ꓠꓬꓲꓸ ꓟꓲ ꓟꓳꓼ ꓡꓳ ꓙꓵꓹ ꓕꓱ ꓟ ꓠꓯꓸꓼ ꓗꓪ ꓣꓳꓽ ꓖꓶ ꓠꓲ ꓟꓶꓽ ꓞ ꓖꓶ ꓞꓹ꓾ ꓟꓶꓽ ꓘꓴꓽ ꓖꓶ ꓢꓲ꓾ ꓠꓬ ꓢꓶꓽ ꓖꓶ ꓒꓲ꓾ ꓬꓲꓼ ꓟꓶ ꓖꓶ ꓬꓲꓼ ꓟꓶ ꓕꓱ ꓡꓱ ꓔ ꓥ ꓟꓲ ꓪꓴ-ꓢ ꓐꓯ ꓘꓶꓽ ꓔꓯ ꓠ ꓠꓹ ꓠꓹ ꓟ ꓐꓱ ꓶ ꓕꓱ ꓡꓱ ꓢꓯꓼ ꓕꓵꓼ ꓢꓲ ꓡ ꓕꓯ ꓕꓱ ꓗꓪ ꓡ ꓟ ꓖꓶ ꓠꓲ ꓮꓸ ꓫꓵꓹ ꓡꓰ ꓟꓽ ꓖꓴˍ ꓟ ꓖꓶ ꓠꓲ 20 30 ꓠꓲꓹ ꓖꓴ ꓔꓬ ꓥ꓿ ꓧꓪꓽ ꓞꓷꓹ ꓤ ꓡꓳ ꓘꓶꓸ ꓧꓪꓽ ꓞꓷꓹ ꓗꓷ ꓢꓲ ꓕꓱ ꓡꓱ ꓖꓴ ꓢꓲ ꓕꓱ ꓡꓱ ꓡꓻ ꓫꓵꓽ ꓥꓳ꓿ ꓡꓳ ꓓꓽ ꓟ ꓠꓬꓹ ꓐꓶꓹ ꓖꓴ ꓥ꓿ ꓕꓱ ꓡꓱ ꓡꓳ ꓕꓳ ꓔ ꓟ ꓗꓪ ꓥ ꓠꓬ ꓣꓳ ꓠꓯꓸ ꓖꓴ ꓡꓰˍ ꓟ ꓗꓪ ꓔ ꓑꓳꓸ ꓬꓲ ꓐꓵꓽ ꓟ ꓟꓽ ꓐꓵꓽ ꓡ ꓠ ꓔꓲ ꓠꓲ ꓟꓽ ꓗꓷ ꓡꓰ ꓠꓹ ꓟ ꓐꓱ ꓮꓽ ꓘꓶꓹ ꓧꓪꓸ ꓛꓲꓽ ꓢꓲ ꓠꓲ ꓣꓳ ꓠꓲꓹ ꓟ ꓠꓯꓸꓼ ꓗꓪ ꓬꓲ ꓜꓲꓼ ꓐꓰ ꓓꓵꓽ ꓙꓽ ꓢꓲ ꓪꓴ-ꓢ ꓐꓯ ꓘꓶꓽ ꓕꓱ ꓟ ꓔꓯ ꓟꓰꓹ ꓠꓬꓲ ꓓꓴ ꓬꓰ ꓡꓯ ꓐꓯ ꓠꓴ ꓟ ꓕꓱ ꓡꓱ ꓢꓯꓼ ꓖꓶ ꓡꓯꓽ ꓘꓳ ꓥ꓿ ꓥ ꓡꓳ꓿ ꓞꓳ ꓡꓯꓸ ꓪꓽ ꓡꓯꓸ ꓐꓴ ꓪꓴ-ꓢ ꓡꓰ ꓣꓳ ꓔꓯ ꓡꓯꓸ ꓡ ꓝꓲ ꓡꓯꓸ ꓔ ꓟ ꓦꓬꓼ ꓠꓬꓲ ꓠꓯꓸꓼ ꓗꓪ ꓪꓴ-ꓢ ꓔꓯ ꓟꓬꓱ ꓓꓳꓽ ꓖꓶ ꓠꓹ ꓟ ꓟꓲ ꓮꓽ ꓘꓶꓸ ꓣꓳ ꓚꓲ ꓥ꓿ ꓞꓳ ꓟꓳꓽ ꓒ ꓗ ꓡ ꓕꓽ ꓢꓷꓸ꓾ ꓞꓳ ꓟ ꓗ ꓡ ꓕꓽ ꓢꓷꓸ꓾ ꓮ ꓬꓲ ꓥ ꓖꓶ ꓠꓲ ꓜꓽ ꓖꓴ ꓜꓽ ꓡꓯꓸ ꓦꓬꓼ ꓠꓬꓲ ꓗꓪ ꓪꓴ-ꓢ ꓟꓬꓱ ꓓꓳꓽ ꓟ ꓔꓯ ꓮꓸ ꓔꓯꓸ ꓤ ꓛꓲ ꓔꓴ ꓟ ꓡꓳ ꓡꓳ ꓕꓲ ꓗꓹ ꓬꓰ ꓢꓴ ꓪ ꓐꓯ ꓠꓴ ꓟ ꓠꓲꓹ ꓘꓪ ꓟꓽ ꓫꓵ ꓓꓴ ꓟꓽ ꓙꓳ ꓠꓹ ꓟ ꓐꓱ ꓟ ꓠꓬ ꓮꓽ ꓘꓶꓸ ꓢꓯꓼ ꓕꓵꓼ ꓡꓯ ꓐꓯ ꓠꓴ ꓟ ꓕꓱ ꓡꓱ ꓪꓴꓸ ꓡꓯꓽ ꓘꓳ ꓥ꓿ ꓠꓬꓲꓸ ꓟꓲ ꓣꓳ ꓟꓳꓼ ꓡꓳ ꓝꓲꓸ ꓗꓪ ꓙꓻ ꓡꓯꓽ ꓘꓳ ꓠꓹ ꓟ ꓠꓬ ꓖꓳ ꓓꓱ ꓔꓲꓹ ꓖꓶ ꓢꓴ ꓣꓳ ꓦ ꓟꓸ ꓟꓲꓽ ꓗꓪ ꓐꓰ ꓙꓻ ꓡꓯꓽ ꓘꓳ ꓓꓴ ꓥ꓿ ꓮꓽ ꓢꓳꓸ ꓠꓯꓼ ꓗꓹ ꓘꓶꓽ ꓓꓴꓽ ꓗꓪ ꓓꓵꓽ ꓡ ꓔꓯ ꓣꓳ ꓔꓯ ꓢꓲꓽ ꓫꓬ ꓕꓳ ꓶ ꓝꓲꓸ ꓕꓲ ꓟ ꓖꓶ ꓩꓴ ꓡ꓿ ꓡꓴꓽ ꓘꓹ ꓕꓳ ꓶ 1 ꓕꓱ 15 ꓝꓲꓸ ꓟ ꓠꓽ ꓠꓲ ꓮꓽ ꓙꓵ ꓢꓴ ꓟꓯꓻ ꓔ ꓫꓬꓼ ꓠꓲꓹ ꓟ ꓵ ꓞꓹ ꓠꓬꓲ ꓢꓲꓽ ꓡꓯ꓿ ꓡꓴꓽ ꓘꓹ 1 ꓕꓱ 15 ꓝꓲꓸ ꓗꓪ ꓣꓳ ꓟꓲꓹ ꓟꓳꓻ ꓡ ꓢꓴ ꓠꓬ ꓵ ꓓꓴ ꓥ ꓪ꓿ ꓕꓲ ꓠꓬꓲ ꓢ ꓮ ꓡꓲꓳ ꓐꓯ ꓠꓬ ꓬꓲ ꓠꓽ ꓢꓲ ꓒꓽ ꓒꓬꓱꓽ ꓕꓯ ꓗꓪ ꓪꓴꓽˍ ꓟ ꓒꓬꓱꓼ ꓡ ꓥꓳ꓿ ꓙꓲꓻ ꓐꓬꓱ ꓙꓲꓻ ꓪꓴꓸ ꓥ ꓟꓲ ꓬꓲ ꓟꓽ ꓓꓳ꓿ ꓬꓲ ꓠꓬ ꓟꓹ ꓟ ꓜꓽ ꓘꓶꓻ ꓗꓪ ꓓꓯꓹ ꓕꓯˍ ꓡꓰ ꓢꓲꓽ ꓫꓬ ꓟ ꓦ ꓐꓲ ꓞꓹ ꓡꓳ꓿ ꓠꓬꓲꓸ ꓟꓲ ꓣꓳ ꓟꓳꓼ ꓡꓳ ꓝꓲꓸ ꓗꓪ ꓙꓻ ꓡꓯꓽ ꓘꓳ ꓠꓲꓹ ꓫꓵˍ ꓟ ꓠꓬ ꓢꓲ ꓖꓳ ꓓꓱ ꓔꓲꓹ ꓖꓶ ꓢꓴ ꓣꓳ ꓦ ꓟꓸ ꓟꓲꓽ ꓥ ꓡꓳ꓿ ꓣꓳ ꓦ ꓕꓱ ꓟ ꓔꓯ ꓡꓳꓸ ꓠꓬꓹ ꓕꓯ ꓡꓴꓽ ꓘꓹ ꓕꓳ ꓶ 7 ꓕꓱ 28 ꓝꓲꓸ ꓗꓪ ꓕꓲ ꓘꓶꓽ ꓵ ꓠꓬꓲ ꓓꓴ ꓬꓰ ꓡꓯ꓿ ꓠꓴ ꓪꓽ ꓔꓯ ꓥꓪ ꓐꓯ ꓖꓶˍ ꓠꓬꓲ ꓜꓽ ꓟꓶ ꓜꓽ ꓡꓰ ꓦꓵꓻ ꓔ ꓢꓴ ꓗꓳ ꓡꓳ ꓗꓪ ꓣꓳ ꓦ ꓕꓯꓽ ꓢꓲ ꓪꓴꓽ ꓢꓴ ꓕꓲ ꓣꓳˍ ꓟꓲ ꓟꓽ ꓙꓳ꓿ ꓖꓳ ꓡꓱ ꓥ ꓟꓲ ꓪꓴ-ꓢ ꓗꓴꓷꓼ ꓠꓯꓸꓼ ꓗꓪ ꓣꓳ ꓓꓰ ꓢꓴ ꓠꓬ ꓬꓲ ꓕꓯꓽ ꓢꓲ ꓪꓴꓽˍ ꓢꓰꓽ ꓡꓳ ꓐꓯ ꓖꓶˍ ꓡꓳ꓿ ꓕꓲ ꓗꓪ ꓖꓳ ꓓꓱ ꓕꓲ ꓖꓶ ꓢꓴ ꓬꓳ-ꓦ ꓬꓲ ꓙ ꓖꓴ ꓔꓯ ꓟꓳꓸ ꓮꓽ ꓡ ꓬꓲ ꓥꓪꓽ ꓘꓶꓽ ꓛꓲ ꓢꓳ ꓓꓴ ꓙꓳ ꓐꓷ꓿ ꓳꓸ ꓠꓬꓲ ꓖꓶ ꓟꓽ ꓞꓲ ꓙꓳ ꓓ ꓥ꓿ ꓖꓳ ꓡꓱ ꓥ ꓟꓲ ꓠꓬꓲꓸ ꓟꓲ ꓕꓱ ꓕꓲ ꓙꓵꓹ ꓗꓪ ꓠꓬ ꓥꓪꓽ ꓘꓶꓽ ꓛꓲ ꓙꓻ ꓡꓯꓽ ꓘꓳ ꓓꓴ ꓥ ꓪ꓿ ꓖꓳ ꓓꓱ ꓕꓲ ꓖꓶ ꓢꓴ ꓬꓳ-ꓦ ꓕꓱ ꓟ ꓠꓬ ꓟꓴꓽ ꓗꓪ ꓝꓲ ꓓꓴ ꓚ ꓑꓷ ꓡꓰ ꓡꓰ ꓡꓴꓽ ꓘꓹ ꓕꓳ ꓶ 1 ꓕꓱ 15 ꓝꓲꓸ ꓗꓪ ꓐꓯ ꓕꓯ ꓠꓽ ꓠꓲ ꓬꓲ ꓠꓬ ꓢꓲ ꓒꓽ ꓒꓬꓱꓽ ꓕꓯ ꓗꓪ ꓪꓴꓽ ꓟ ꓒꓬꓱꓼ ꓡ ꓥꓳ꓿ ꓙꓲ ꓐꓬꓱ ꓖꓶ ꓟꓽ ꓓꓳ꓾ ꓙꓲ ꓪꓴꓸ ꓖꓶ ꓟꓽ ꓓꓳ꓾ ꓮꓸ ꓫꓵ ꓥ ꓟꓲ ꓟꓽ ꓓꓳ꓿ ꓟꓹ ꓟ ꓖꓳ ꓓꓱ ꓗꓪ ꓓꓯꓹ ꓕꓯ ꓡꓰ ꓢꓲꓽ ꓫꓬ ꓟ ꓦ ꓐꓲ ꓞꓹ ꓢꓴ ꓥ ꓐꓰ ꓕꓱ ꓡꓱ ꓢꓷꓸ ꓙ ꓟꓳ ꓙ ꓗꓷꓳ꓿ ꓢꓲ ꓒꓽ ꓒꓬꓱꓽ ꓕꓯ ꓗꓪ ꓪꓴꓽ ꓟ ꓒꓬꓱꓼ ꓡ ꓥꓳ ꓐꓯˍ ꓟ ꓬꓲ ꓟꓸ ꓟꓲꓽ ꓥ ꓡꓳ꓿ ꓢꓲ ꓒꓽ ꓒꓬꓱꓽ ꓕꓯ ꓗꓪ ꓪꓴꓽ ꓟ ꓮ ꓡꓲ ꓒꓬꓱꓼ ꓡ ꓓꓻˍ ꓡ꓿ ꓡꓴꓽ ꓘꓹ 7 ꓕꓱ 22 ꓝꓲꓸ ꓗꓪ ꓠꓬ ꓬꓰ-ꓢꓴ ꓡꓰ ꓥ ꓟꓲ ꓬꓳ-ꓦ ꓔꓯ ꓟꓳꓸ ꓢꓷꓸ ꓙ ꓟꓳ ꓙ ꓢꓲ ꓠꓲ ꓕꓱ ꓡꓱ ꓐꓯ ꓖꓶˍ ꓥ꓿ ꓮ ꓠꓯ ꓤ ꓟꓶ ꓤ ꓡꓰ ꓦꓱ ꓔ ꓢꓴ ꓗꓳ ꓡꓳ ꓗꓪ ꓬꓳ-ꓦ ꓕꓯꓽ ꓢꓴ ꓪꓴꓽ ꓢꓴ ꓟꓽ ꓙꓳ꓿ ꓟꓴꓽ ꓗꓪ ꓟꓲ ꓠꓯ ꓚꓰꓼ ꓢꓴ ꓪꓴ-ꓢ ꓕꓲ ꓟꓹ ꓟ ꓠꓲ ꓬꓳ-ꓦ ꓔꓯ ꓟꓬꓱ ꓓꓳꓽ ꓖꓶˍ ꓟ ꓬꓳ-ꓦ ꓕꓯꓽ ꓢ ꓪꓴꓽ ꓢꓴ ꓟꓽ ꓙꓳ꓿ ꓕꓱ ꓡꓱ ꓐꓯ ꓩꓴ ꓡ ꓪ꓿ ꓠꓬꓲꓸ ꓟꓲ ꓟꓲ ꓠꓯ ꓞꓳ ꓤ ꓮ ꓠꓬꓲ ꓤ ꓡꓰ ꓤ ꓘꓹ ꓮ ꓠꓬꓲ ꓪꓽ ꓡꓰ ꓪꓽ ꓠꓬꓲ ꓗꓳ ꓦ ꓐ ꓛꓲ ꓗꓳ ꓤ ꓗꓪ ꓦ ꓐ ꓕꓯꓽ ꓢꓲ ꓗꓪ ꓙꓰ ꓡꓰ ꓙꓰ ꓗꓴ ꓤ ꓟꓶ ꓤ ꓠꓲ ꓦꓱ ꓔ ꓢꓴ ꓪꓽ ꓓꓰꓽ ꓥꓳ꓿ ꓠꓱꓸ ꓐꓯ ꓤ ꓟꓶ ꓤ ꓠꓲ ꓟꓽ ꓦꓱ ꓔ ꓢꓴ ꓠꓽ ꓮꓸ ꓓꓯꓽ ꓢꓲ ꓦꓲ ꓪꓽ ꓓꓰꓽ ꓥꓳ꓿ ꓠꓱꓸ ꓐꓯ ꓟ ꓙꓵꓻ ꓠꓬ ꓤ ꓟꓶ ꓤ ꓗꓪ ꓙꓳ ꓒꓬꓱꓼ ꓡꓳ ꓫꓬꓼ ꓓꓰꓽ ꓥ ꓪ꓿ ꓖꓳ ꓡꓱ ꓥ ꓟꓲ ꓕꓱ ꓟꓬ ꓟ ꓡ ꓞꓳ ꓕꓱ ꓟꓬ ꓟ ꓮꓽ ꓙꓵ ꓟ ꓗꓪ ꓠꓬ ꓬꓳ-ꓦ ꓕꓯꓽ ꓢꓲ ꓪꓴꓽ ꓢꓴ ꓟꓽ ꓙꓳ꓿ ꓟꓴꓽ ꓗꓪ ꓝꓲ ꓓꓴ ꓠꓲ ꓐꓯ ꓥ ꓟꓲ ꓢ ꓚꓬꓼ ꓡꓰ ꓬꓹ ꓐꓴ ꓔꓯ ꓐꓯ ꓖꓶˍ ꓕꓯ ꓥ ꓬꓲ ꓠꓬ ꓢꓲ ꓒꓽ ꓒꓬꓱꓽ ꓔꓯ ꓗꓪ ꓪꓴꓽˍ ꓟ ꓒꓬꓱꓼ ꓡ ꓥ ꓐꓰ ꓚ ꓑꓷ ꓡꓰ ꓡꓰ ꓥ ꓟꓲ ꓕꓱ ꓡꓱ ꓢꓷꓸ ꓙ ꓟꓶ ꓙ ꓗꓷꓳ꓿ ꓦꓵꓻ ꓡꓰ ꓟꓽ ꓦꓵꓻ ꓡ ꓢꓲ ꓪꓴꓸ ꓕꓯ ꓡꓰ ꓖꓳ ꓓꓱ ꓗꓪ ꓶꓻ ꓡꓰ ꓓꓴ ꓬꓰ ꓕꓽ ꓡꓰ ꓢꓷꓸ ꓙ ꓟꓶ ꓙ ꓔꓬ ꓥ꓿ ꓖꓳ ꓡꓱ ꓥ ꓟ ꓑꓶꓸ ꓓꓴ ꓬꓳ-ꓦ ꓕꓱ ꓟ ꓠꓽ ꓠꓲ ꓢꓲ ꓒꓽ ꓬꓰ-ꓢꓴ ꓬꓲ ꓒꓬꓱꓽ ꓕꓯ ꓗꓪ ꓪꓴꓽˍ ꓟ ꓟꓲ ꓠꓯ ꓞꓳ ꓤ ꓗꓳ ꓡꓳ ꓗꓪˍ ꓟꓲ ꓬꓳ-ꓦ ꓔꓯ ꓖꓼ ꓟꓶˍ ꓟ ꓕꓲ ꓟ ꓡꓰ ꓟꓽ ꓙꓳˍ ꓙꓳ꓿ ꓖꓳ ꓡꓱ ꓥ ꓟꓲ ꓦ ꓕꓲ ꓒꓳꓹ ꓗꓪ ꓐꓯ ꓕꓽ ꓠꓽ ꓠꓲ ꓟꓴꓽ ꓗꓪ ꓗꓴꓷꓼ ꓗꓪ ꓬꓴ-ꓓꓰˍ ꓟ ꓬꓰ ꓬꓳ-ꓦ ꓕꓯꓽ ꓢꓲ ꓪꓴꓽˍ ꓢꓰꓽ ꓥꓳ ꓐꓯ ꓠꓲꓽ ꓐꓯ ꓥꓳ ꓥ꓿ ꓪꓴꓸ ꓟ ꓠꓬꓲ ꓪꓴꓸ ꓟ ꓕꓲ ꓩꓴ ꓕꓱ ꓡꓱ ꓗꓷ ꓡꓰˍ ꓟ ꓤ ꓟꓶ ꓠꓬꓲ ꓠꓯꓸꓼ ꓗꓪ ꓡꓳꓸ ꓠꓬꓲˍ ꓕꓯ ꓮꓸ ꓫꓵ ꓪꓴꓸ ꓠꓬꓲ ꓬꓳ-ꓦ ꓠꓽ ꓠꓲ ꓕꓱ ꓡꓱ ꓪꓴꓽ ꓡ ꓥ꓿ ꓮ ꓡꓲ ꓗꓹ ꓬꓲ ꓢꓲ ꓪꓴꓽˍ ꓟ ꓬꓲ ꓔꓯ ꓢꓪꓸ ꓟꓶ ꓡꓰ ꓥ ꓐꓯˍ ꓟ ꓗꓪ ꓐꓰ ꓙꓻ ꓡꓯꓽ ꓘꓳˍ ꓕꓯ ꓬꓲ ꓪꓴꓸ ꓕꓲ ꓗꓷ ꓬꓲꓼ ꓡ ꓟ ꓙꓲ ꓐꓬꓱ ꓙꓲ ꓪꓴꓸ ꓬꓲ ꓟꓽ ꓓꓳ ꓙꓳ꓿ ꓔꓯꓹ ꓔꓯꓹ ꓮꓽ ꓗ ꓡ ꓟ ꓟꓯꓹ ꓟꓯꓹ ꓮꓽ ꓗ ꓡ ꓟ ꓛꓲ ꓒꓬꓱꓼ ꓟꓬ ꓗꓪ ꓢꓲꓽ ꓢꓲ ꓗ ꓡ ꓟ ꓟꓽ ꓬꓲꓼ ꓟ ꓟꓯꓸ ꓔꓲ ꓑ 12 ꓙꓵꓹ ꓛꓬ ꓜꓳꓽ ꓥ ꓢꓲ ꓮꓽ ꓢꓳꓸ ꓠꓯꓹ ꓮ ꓡ ꓧꓪꓽ ꓜꓽ ꓗꓪ ꓛꓲ ꓥꓪ ꓧꓪꓽ ꓜꓽ ꓗꓪ ꓛꓲ ꓚ ꓠ ꓚ ꓠ ꓚ ꓟꓽ ꓠ ꓗꓷ ꓡꓰ ꓕꓲ ꓫꓵꓽ ꓟ ꓟꓽ ꓬꓰ ꓢꓴ ꓠꓬ ꓢꓲ ꓒꓽ ꓒꓬꓱꓽ ꓔꓯ ꓗꓪ ꓪꓴꓽˍ ꓟ ꓒꓬꓱꓼ ꓡ ꓥ ꓐꓰ ꓢꓲ ꓫꓬ ꓕꓳ ꓶ ꓗꓪ ꓡꓳꓸ ꓟꓴˍ ꓙꓲ ꓐꓬꓱ ꓓꓳ ꓢꓴ ꓥ ꓟꓲ ꓙꓲ ꓪꓴꓸ ꓓꓳ ꓢꓴ ꓥ ꓟꓲ ꓪꓴꓽˍ ꓟ ꓒꓬꓱꓼ ꓡ ꓟꓽ ꓓ꓿ ꓙꓲ ꓐꓬꓱ ꓙꓲ ꓪꓴꓸ ꓐꓯˍ ꓟ ꓠꓽ ꓠꓲ ꓟꓯꓹ ꓟꓯꓹ ꓗ ꓡ ꓟ ꓔꓯ ꓥ ꓥ ꓗ ꓡ ꓟ ꓕꓲ ꓑ ꓥ ꓟꓲ ꓟ ꓡꓰ ꓟꓬ ꓜꓳꓽ ꓬꓰ ꓚ ꓟꓽ ꓠ ꓣꓳ ꓡꓰ ꓖꓯ ꓠꓴ ꓪꓽ ꓜꓴˍ ꓥ ꓟꓲ ꓟ ꓡꓰ ꓗꓷ ꓪ ꓐꓯ ꓥꓳ ꓟ ꓬꓲ ꓡꓰ ꓟꓽ ꓔꓲ ꓢꓲꓽ ꓡꓰˍ ꓟ ꓓꓵꓽ ꓙꓽ ꓟꓽ ꓕꓳ ꓡꓰˍ ꓟ ꓓꓵꓽ ꓙꓽ ꓟꓽ ꓟꓶ ꓡꓰˍ ꓟ ꓕꓱ ꓟ ꓠꓬ ꓬꓲꓼ ꓡ ꓟ ꓪꓴꓸ ꓡ ꓟ ꓟꓯꓹ ꓫꓵꓽ ꓜꓽ ꓓꓳˍ ꓟ ꓑꓶꓸ ꓓꓴ ꓪꓴꓸ ꓡꓰ ꓒꓬꓱꓼ ꓡꓳ꓿ ꓕꓱ ꓡꓱ ꓟꓽ ꓓꓳ ꓬꓳ-ꓦ ꓠꓬ ꓦꓰꓼ ꓟ ꓘꓴꓽ ꓗꓪ ꓓꓯꓹ ꓕꓯ ꓡꓰ ꓙꓲ ꓐꓬꓱ ꓙꓲ ꓪꓴꓸ ꓟꓽ ꓓꓳ ꓢꓴ ꓕꓲ ꓣꓳ ꓒꓬꓱꓼ ꓡ ꓥꓳ ꓐꓰ ꓕꓱ ꓡꓱ ꓐꓯˍ ꓪ꓿ ꓪꓴꓸ ꓕꓯ ꓠꓽ ꓢꓲ ꓒꓽ ꓒꓬꓱꓽ ꓔꓯ ꓗꓪ ꓪꓴꓽˍ ꓟ ꓒꓬꓱꓼ ꓡ ꓥ ꓙꓳ꓿ ꓟ-ꓕꓲ 6 ꓕꓱ 7 ꓝꓲꓸ ꓗꓪ ꓡꓳꓸ ꓠꓬꓲˍ ꓕꓯ ꓕꓱ ꓡꓱ ꓡꓳꓸ ꓟꓴ ꓓ꓿ ꓠꓴ ꓪꓽ ꓪꓽ ꓘꓴˍ ꓕꓯ ꓓꓴ ꓔꓲꓸ ꓓꓴ ꓡꓰ ꓕꓽ ꓐꓯ꓿ ꓠꓴ ꓪꓽ ꓠꓬ ꓐꓯ ꓘꓶꓽ ꓮꓽ ꓟꓬꓹ ꓟꓬꓽˍ ꓟ ꓗꓪ ꓐꓰ ꓪꓴ-ꓢ ꓠꓴ ꓪꓽ ꓔꓯ ꓠ ꓠꓹ ꓖꓶ ꓡ ꓥꓳ꓿ ꓠꓴ ꓪꓽ ꓢꓪꓸ ꓔ ꓡ꓿ ꓬꓲ ꓝꓲꓸ ꓗꓲꓼ ꓗꓲꓼ ꓐꓯ ꓗꓽ ꓗꓽ ꓐꓯ ꓕꓲ ꓐꓯ ꓠꓬ ꓕꓲ ꓥꓳ꓾ ꓠꓬꓲꓽ ꓐꓯ ꓠꓬ ꓠꓬꓲꓽ ꓥꓳ꓿ ꓲ ꓡꓱꓼ ꓟꓶ ꓲ ꓡꓱꓼ꓾ ꓠꓬꓲꓽ ꓡꓯꓼ ꓟꓶ ꓠꓬꓲꓽ ꓡꓯꓼ꓾ ꓫꓳꓽ ꓡꓳꓽ ꓟꓶ ꓫꓳꓽ ꓡꓳꓽ꓾ ꓗꓳ ꓑꓳꓸ ꓐꓯ ꓠꓬꓲ ꓔ ꓑꓳꓸ ꓐꓯ ꓠꓬꓲ ꓳ ꓡꓰ ꓬꓰ ꓗꓹ ꓠꓬꓹ ꓖꓼ ꓟꓬꓹ ꓫꓵꓸ ꓙꓲ ꓖꓴ ꓟꓽ ꓙꓳˍ ꓙꓳ꓿ ꓓꓴ ꓔꓲꓸ ꓓꓴ ꓡꓰ ꓪꓽ ꓕꓽ ꓘꓴ꓿ ꓬꓰ-ꓢꓴ ꓡꓰ ꓟ-ꓕꓲ 6 ꓕꓱ 7 ꓝꓲꓸ ꓠꓯꓸꓼ ꓗꓪ ꓕꓱ ꓡꓱ ꓟꓸ ꓔ ꓐꓷ꓿ ꓬ-ꓗꓴ 1 ꓕꓱ 6 ꓝꓲꓸ ꓠꓯꓸꓼ ꓗꓪ ꓡꓳꓸ ꓠꓬꓹ ꓕꓯ ꓕꓱ ꓡꓱ ꓢꓷꓸ ꓟꓶ ꓓ ꓥ꓿ ꓙꓵꓻ ꓠꓲꓹ ꓟꓽ ꓙꓳ ꓢꓴ ꓓꓵꓽ ꓙꓽ ꓟꓬꓽ ꓢꓴ ꓠꓬ ꓬꓲꓻ ꓡꓴꓽ ꓐꓱ ꓬꓲꓻ ꓡꓯꓼ ꓟꓲꓽ ꓗꓪ ꓐꓴ ꓔꓬ ꓟ ꓢꓲꓹ ꓒꓬꓽ ꓡꓰ ꓐꓰ ꓗꓹ ꓥ ꓙꓳ꓿ ꓖꓳ ꓑꓳꓸ ꓖꓳ ꓑꓳꓸ ꓥꓪꓽ ꓟꓽ ꓠ꓾ ꓔ ꓑꓳꓸ ꓔ ꓑꓳꓸ ꓥꓪꓽ ꓟꓽ ꓠ꓾ ꓔ ꓑꓳꓸ ꓒ ꓡ ꓔ ꓑꓳꓸ ꓚꓱꓹ ꓬꓲꓼ ꓡ꓾ ꓖꓳ ꓑꓳꓸ ꓒ ꓡ ꓖꓳ ꓑꓳꓸ ꓚꓱꓹ ꓬꓲꓼ ꓡ꓿ ꓠꓬꓲꓸ ꓟꓲ ꓦ ꓡꓱ ꓢꓴ ꓗꓳꓸ ꓡꓳ ꓗꓪ ꓕꓱ ꓡꓱ ꓔ ꓥꓳ ꓐꓯ ꓠꓬ ꓢꓲ ꓒꓽ ꓒꓬꓱꓽ ꓕꓯ ꓗꓪ ꓪꓴꓽˍ ꓟ ꓒꓬꓱꓼ ꓡ ꓟꓽ ꓓ꓿ ꓮꓸ ꓫꓵ ꓗꓪ ꓥ ꓟꓲ ꓜꓶꓸ ꓜꓶꓸ ꓬꓰ ꓔꓲꓹ ꓔꓲꓹ ꓬꓰ ꓗꓽ ꓗꓽ ꓬꓰ ꓪꓴꓽˍ ꓟ ꓠꓬ ꓪꓴꓽˍ ꓟ ꓒꓬꓱꓼ ꓡ ꓚꓱꓹ꓿ ꓕꓲ ꓧꓪꓹ ꓕꓲ ꓧꓪꓹ ꓓꓵꓽ ꓙꓽ ꓕꓽ ꓕꓱ ꓡꓱ ꓓꓵꓽ ꓙꓽ ꓓꓴ ꓙꓳ꓿ ꓮ ꓟꓶ ꓣꓳ ꓦꓬꓼ ꓠꓬꓲ ꓗꓪ ꓠꓬ ꓠꓸ ꓑꓳ ꓠꓲꓹ ꓟꓵˍ ꓟ ꓦꓬꓼ ꓠꓬꓲ ꓥ꓿ ꓮ ꓠ ꓖꓳ ꓣꓳ ꓟ ꓠꓲ ꓚꓸ ꓓꓴ ꓟ ꓠꓽ ꓠꓬꓲꓸ ꓕꓲ ꓗꓹ ꓛꓲˍ ꓟꓲ ꓟꓸ ꓟꓲ ꓟ ꓖꓳ ꓟ ꓡꓰ ꓓꓻ ꓥ꓿ ꓪꓴꓸ ꓡꓰ ꓓꓵꓽ ꓙ ꓠꓬꓲꓳ꓿ ꓥ ꓠꓬ ꓐꓯ ꓙ ꓟ ꓖꓳ ꓟ ꓔꓲ ꓙꓳ ꓥ꓿ ꓖꓳ ꓗꓪ ꓢꓲ ꓥ ꓐꓷ ꓥ꓿ ꓗꓳꓸ ꓟ ꓡ ꓗꓳꓸ ꓟ ꓣꓱꓽ ꓡꓰ ꓗꓳꓸ ꓔꓯ ꓛꓬ ꓔ ꓖꓰ ꓕꓲ ꓛꓬ ꓟ ꓕꓲ ꓛꓬ ꓔ ꓖꓰ ꓒꓯꓹ ꓡꓯ ꓒꓯꓹ ꓡꓯ ꓣꓱꓽ ꓡꓰ ꓣꓱꓽ ꓡꓰ ꓔ ꓤ ꓠꓽ ꓠꓲ ꓪꓴ-ꓢ ꓠꓲ ꓔꓱꓹ ꓠꓬ ꓕꓯ ꓠꓬ ꓢꓲ ꓒꓽ ꓒꓬꓱꓽ ꓔꓯ ꓗꓪ ꓪꓴꓽˍ ꓟ ꓒꓬꓱꓼ ꓡ ꓟꓽ ꓓ꓿ ꓬꓲ ꓚꓰ ꓟꓽ ꓔꓲ ꓠꓴ ꓪꓽ ꓠꓬ ꓮ ꓗꓪ ꓦꓰꓼ ꓞꓹ ꓙꓲ-ꓢꓴ ꓬꓲ ꓙ ꓟꓳ ꓘꓶꓽ ꓮ ꓗꓪ ꓦꓰꓼ ꓞꓹ ꓢꓴ ꓟꓽ ꓥ꓿ ꓟꓲꓽ ꓦꓬꓼ ꓡꓰ ꓔꓯ ꓛꓱꓽ ꓙꓱꓽ ꓡꓯ ꓖꓳ ꓔꓯ ꓛꓱꓽ ꓫꓵꓸ ꓚꓳ ꓦꓰꓽ ꓠꓽ ꓠꓲ ꓕꓱ ꓟ ꓜꓳꓽ ꓫꓵꓽ ꓟꓽ ꓥ꓿ ꓦ ꓡꓱ ꓟꓽ ꓐꓳ ꓓ꓿ ꓠꓬꓲꓸ ꓟꓲ ꓣꓳꓽ ꓖꓶ ꓠꓲ ꓜꓽ ꓖꓴ ꓜꓽ ꓡꓯꓸ ꓦꓬꓼ ꓠꓬꓲ ꓗꓪ ꓬꓲ ꓩꓰ ꓤ ꓙꓳ ꓡ ꓡꓴꓸ ꓘꓴꓽ ꓠꓬꓲ ꓧꓳꓽ ꓗꓽ ꓔ ꓕꓽ ꓠꓴ ꓓꓵꓽ ꓙ ꓠꓬꓲ ꓖꓳ ꓣꓳ ꓟ ꓬꓲ ꓗꓶꓸ ꓡ ꓖꓳ ꓣꓳ ꓔꓯ ꓬꓯꓼ ꓡ ꓬꓯꓼ ꓡ ꓘꓰꓸ ꓬꓯꓼ ꓘꓰꓸ ꓐꓽ ꓧꓶꓽ ꓐꓽ ꓧꓶꓽ ꓔ ꓔꓲ ꓣꓳ ꓟ ꓔꓲ ꓗꓶꓸ ꓡ ꓔꓲ ꓣꓳ ꓟ ꓔ ꓕꓽ ꓳꓸ ꓟ ꓡ ꓮ ꓗꓪ ꓡꓰ ꓥꓪ ꓟꓽ ꓠ ꓬꓲ ꓚꓰ ꓟꓽ ꓙꓳ ꓟ ꓑꓶꓸ ꓓꓴ ꓬꓲ ꓖꓳ ꓛꓲ ꓙꓳ ꓒꓬꓱꓼ ꓡꓳ ꓫꓵꓽ ꓥ ꓪ꓿ ꓠꓬꓲꓸ ꓟꓲ ꓣꓳ ꓥ ꓟꓲ ꓕꓱ ꓡꓱ ꓗꓷ ꓡꓰ ꓗꓴ ꓥ꓿ ꓳ ꓐꓯ ꓣꓳ ꓡꓰ ꓬꓰ ꓡꓯ ꓐꓯ ꓑ ꓫꓬꓼ ꓵ ꓕꓳ ꓶ 14 ꓕꓱ 8 ꓝꓲ ꓠꓯꓸꓼ ꓗꓪ ꓡꓳꓸ ꓠꓬ ꓕꓯ ꓬꓲ-ꓢꓷ-ꓡꓰ 12 ꓪꓳꓼ ꓗꓪ ꓐꓰ ꓘꓷ-ꓠ ꓟꓵꓽ ꓗꓪ ꓕ ꓠꓬꓲ ꓢꓴ 12 ꓣꓳ ꓝꓲ ꓩ ꓥ꓿ 12 ꓣꓳ ꓝꓲ ꓩ ꓡ ꓕꓯ ꓮꓽ ꓙꓵ ꓚꓱꓹ ꓬꓲꓼ ꓡꓺꓳ꓿ 40 ꓠꓬꓲ ꓙ ꓖꓴ ꓫꓱꓽ ꓗꓷ ꓠꓬ ꓚꓱꓹ ꓬꓲꓼ ꓡ ꓢꓲ ꓠꓲ ꓡꓽ ꓛꓲ ꓡ ꓪ꓿ 10 ꓣꓳ ꓟ ꓠꓲ ꓐꓯ ꓟ ꓮꓸ ꓫꓵ ꓐꓯ ꓥ꓿ ꓒꓲꓼ ꓣꓳ ꓜꓴ ꓕꓽ ꓗꓹ ꓮꓽ ꓔꓳ ꓥ ꓐꓷ ꓥ꓿ ꓐꓯ ꓟ ꓔꓯ ꓢꓲ ꓟꓸ ꓒꓬꓹ ꓥꓳ ꓙꓳ ꓙꓳ 10 ꓣꓳ ꓟ ꓠꓲ ꓕꓱ ꓩꓴ ꓡ ꓪ꓿ ꓣꓳ ꓔꓯ ꓠꓽ ꓮꓸ ꓫꓵ ꓔꓯ ꓔꓯ ꓟ ꓟꓸ ꓐꓳ ꓡꓳ ꓚꓬ ꓑꓴ ꓔꓯ ꓡꓰ ꓔꓯ ꓓꓴ ꓮꓽ ꓙꓳ ꓥ ꓠꓲꓸ ꓐꓯ ꓔꓯ ꓓꓴ ꓟꓽ ꓙꓳ ꓪ꓿ ꓬꓲ ꓪꓽ ꓠꓽ ꓢꓲꓹ ꓜꓲ ꓥ ꓐꓯ ꓗꓹ ꓖꓰ ꓪꓴꓸ ꓔꓲꓸ ꓪꓴꓸ ꓑ ꓪꓰ ꓡꓰ ꓬꓲ ꓖꓳ ꓪ꓾ ꓢꓯꓼ ꓐꓽ ꓡꓰ ꓖꓳ ꓪ꓾ ꓠꓲꓹ ꓐꓽ ꓡꓰ ꓖꓳ ꓪ꓿ ꓘꓹ ꓡꓱ ꓐꓽ ꓐꓰ ꓣꓳ ꓫꓴꓸ ꓠꓽ ꓡꓰ ꓐꓯ ꓮꓸ ꓫꓵ ꓠꓲꓹ ꓐ ꓣꓳ ꓠꓬ ꓪꓴꓽ ꓪꓴꓽ ꓠꓲꓹ ꓕꓶꓻ ꓕꓶꓻ ꓬꓰ ꓡꓯ꓿ ꓪꓴ-ꓢ ꓣꓳ ꓔꓯ ꓧꓪꓸ ꓡꓰ ꓝꓲˍ ꓥ꓿ ꓠꓲꓹ ꓪꓴꓽ ꓪꓴꓽ ꓕ ꓠꓲꓹ ꓪꓴꓽ ꓢꓴ ꓟ 12 ꓣꓳ ꓗꓳꓸ ꓡꓳ ꓗꓪ ꓠꓬꓲꓽ ꓣꓳ ꓡꓰ ꓙꓳ ꓥ꓿ ꓘꓹ ꓡꓱ ꓐꓽ ꓐꓰ ꓣꓳ ꓫꓴꓸ ꓔꓯ ꓡꓳꓸ ꓠꓬ ꓕꓯ ꓪꓴ-ꓢ ꓖꓶ ꓙ ꓟꓳˍ ꓟ ꓟꓵꓽ ꓗꓪ ꓧꓳꓽ ꓢꓴ ꓟꓳ-ꓫꓲ ꓬꓲ ꓛꓲ ꓧꓳꓽ ꓢꓴ ꓣꓳ ꓫꓴꓸ ꓬꓰ ꓢꓲ ꓟꓲꓽ ꓟꓲ ꓦ ꓐ ꓡꓰ ꓠꓽ ꓡꓰ ꓗꓪ ꓛꓲ ꓪꓴ-ꓢ ꓪꓽ ꓠꓬꓲˍ ꓟ ꓛꓳ ꓡ ꓢꓲ ꓬꓴ-ꓓ ꓬꓲꓽ ꓟ ꓠꓬꓲꓽ ꓕꓱ ꓓꓶ ꓡꓰ ꓗꓪ ꓛꓲ ꓟꓲꓽ ꓓꓽ ꓟ ꓟꓲ ꓓꓳꓽ ꓙꓳ ꓙꓳˍ ꓡꓰ ꓘꓶꓸ ꓠꓽ ꓟꓵꓽ ꓗꓪ ꓧꓳꓽ ꓢꓴ ꓓꓽ ꓟ ꓒꓬꓱꓼ ꓡꓳ꓿ ꓪꓴꓽˍ ꓟ ꓒꓬꓱꓼ ꓡꓳ꓿ ꓖꓳ ꓓꓱ ꓔꓲꓹ ꓖꓶ ꓢꓴ ꓥ ꓟꓲ ꓬꓲꓼ ꓡ ꓟ ꓪꓴꓸ ꓡ ꓟ ꓟꓽ ꓣꓱꓽ ꓟ ꓑꓶꓸ ꓓꓴ ꓮꓸ ꓫꓵ ꓗꓪ ꓥ ꓟꓲ ꓕꓶꓻ ꓕꓶꓻ ꓦ ꓡꓱ ꓐꓳ ꓐꓳ ꓡꓰ ꓜꓶꓻ ꓜꓶꓻ ꓡꓰ ꓔꓲꓹ ꓔꓲꓹ ꓡꓰ ꓬꓰˍ ꓟ ꓑꓶꓸ ꓓꓴ ꓢꓲ ꓒꓽ ꓒꓬꓱꓽ ꓔꓯ ꓗꓪ ꓪꓴꓽˍ ꓟ ꓒꓬꓱꓼ ꓡ ꓥ ꓐꓰ ꓢꓲꓽ ꓫꓬ ꓕꓳ ꓗꓪ ꓐꓯˍ꓿ ꓬꓳ-ꓫꓴˍ ꓐꓰ ꓘꓹ-ꓡꓱ-ꓐ ꓥ ꓟꓲ ꓪꓰ ꓡꓰ ꓟꓶ ꓪꓰ ꓡꓰ ꓟꓽ ꓔ꓾ ꓒꓯꓼ ꓡꓰ ꓟꓶ ꓒꓯꓼ ꓡꓰ ꓟꓽ ꓔ꓾ ꓜꓶꓸ ꓜꓶꓸ ꓔꓲꓹ ꓔꓲꓹ ꓬꓰˍ ꓟ ꓑꓶꓸ ꓓꓴ ꓗꓸ ꓠꓯꓸ ꓬꓲ ꓠꓬ ꓪꓴꓽˍ ꓟ ꓒꓬꓱꓼ ꓡꓳ꓿ ꓘꓶꓸ ꓠꓽ ꓟꓵꓽ ꓗꓪ ꓧꓳꓽ ꓛꓲ ꓢꓴ ꓒꓬꓱꓼ ꓡꓳ꓿ ꓙꓳ ꓬꓲꓼ ꓤ ꓠꓬꓲ ꓤ ꓐꓴ ꓖꓳ ꓡꓱ ꓠꓬꓲ ꓪꓴꓸ ꓡ ꓟ ꓪꓴꓸ ꓒꓶꓽ ꓬꓲꓼ ꓡ ꓟ ꓜꓽ ꓫꓵꓽ ꓟꓽ ꓜꓽ ꓕꓯ ꓠꓬ ꓟꓯꓹ ꓟꓯꓹ ꓟꓶ ꓟꓯꓹ ꓕꓲ ꓫꓵꓹ ꓠꓬ ꓜꓽ ꓫꓵꓽ ꓓꓴ ꓔꓯˍ ꓟꓲ ꓐꓯ ꓔꓬ ꓥꓳ꓿ ꓠꓬꓲꓽ ꓟ ꓕꓲ ꓟ ꓠꓬ ꓠꓲꓹ ꓟ ꓓꓵꓽ ꓙ ꓚꓱꓹ ꓪꓴ-ꓢ ꓠꓯꓸꓼ ꓗꓪ ꓕꓶꓻ ꓕꓶꓻ ꓬꓰ ꓡꓯ ꓐꓯˍ ꓟ ꓬꓲ ꓟꓸ ꓟꓲ ꓥ ꓪ꓿ ꓪꓴ-ꓢ ꓠꓯꓸꓼ ꓗꓪ ꓕꓶꓻ ꓕꓶꓻ ꓡꓰ ꓦꓰꓼ ꓔꓬ ꓥꓳ ꓐꓯ ꓠꓬ ꓢꓲ ꓒꓽ ꓒꓬꓱꓽ ꓕꓯ ꓗꓪ ꓪꓴꓽˍ ꓟ ꓒꓬꓱꓼ ꓡ ꓥ꓿ ꓖꓳ ꓓꓱ ꓕꓲ ꓖꓶ ꓢꓴˍ ꓟꓲ ꓕꓱ ꓡꓱ ꓥ ꓐꓷ ꓐꓰ ꓬꓲ ꓪꓴꓸ ꓕꓲ ꓘꓶꓽ ꓕꓱ ꓗꓪ ꓥ꓿ ꓠꓬꓲꓽ ꓘꓶꓽ ꓕꓲ ꓘꓶꓽ ꓗꓪ ꓡꓴꓽ ꓘꓹ 1 ꓕꓱ 15 ꓝꓲ ꓠꓯꓸꓼ ꓗꓪ ꓕꓱ ꓡꓱ ꓐꓳ ꓔ ꓡꓳ꓿ ꓬꓲ ꓟꓹ ꓟ ꓜꓽ ꓘꓶꓻ ꓗꓪ ꓔꓬ ꓕꓯ ꓡꓰ ꓢꓲꓽ ꓫꓬ ꓟ ꓦ ꓐꓲ ꓞꓹ ꓡꓳ꓿ ꓪꓴ-ꓢ ꓬꓲ ꓦ ꓠꓬ ꓖꓳ ꓓꓱ ꓔꓲꓹ ꓖꓶ ꓢꓴ ꓬꓳ-ꓦ ꓦꓵꓻ ꓡꓰ ꓟꓽ ꓦꓵꓻ ꓡ ꓕꓯ ꓡꓰ ꓢꓲꓽ ꓫꓬ ꓟ ꓒ ꓐꓲ ꓓꓯꓹ ꓥ ꓐꓰ ꓟꓯꓼ꓿ ꓢꓲꓽ ꓫꓬ ꓟ ꓓꓯꓹ ꓟ ꓑꓶꓸ ꓓꓴ ꓢꓲ ꓒꓽ ꓒꓬꓱꓽ ꓕꓯ ꓗꓪ ꓪꓴꓽˍ ꓟ ꓒꓬꓱꓼ ꓡ ꓟ ꓠꓬ ꓪꓴ-ꓢ ꓬꓲ ꓦ ꓓꓯꓹ ꓟ ꓑꓶꓸ ꓓꓴ ꓪꓴꓽˍ ꓟ ꓒꓬꓱꓼ ꓡ ꓫꓬꓹ ꓐꓷ ꓐꓰ ꓕꓱ ꓡꓱ ꓚꓵꓸ ꓔ ꓠ ꓔꓳꓸ ꓫꓵꓽ ꓥ ꓪ꓿ ꓬꓲꓼ ꓤ ꓠꓬꓲ ꓤ ꓐꓴ ꓬꓲ-ꓩꓴ-ꓢꓳ 4 ꓕꓱ 30 ꓝꓲꓸ ꓗꓪ ꓡꓳꓸ ꓠꓬ ꓕꓯ ꓠꓴ ꓪꓽ ꓠꓯꓸꓼ ꓗꓪ ꓔꓬ ꓟ ꓪꓴ-ꓢ ꓬꓲ ꓢꓲꓽ ꓫꓬ ꓟ ꓦ ꓔꓯ ꓠꓲꓹ ꓟ ꓕꓽ ꓫꓸ ꓡꓰ ꓝꓲ ꓫꓴꓹ ꓣꓴˍ ꓟ ꓦꓬꓼ ꓠꓬꓲ ꓗꓪ ꓛꓲ ꓠꓴ ꓪꓽ ꓐꓱ ꓶ ꓔꓳꓹ ꓠꓷꓼ ꓔ꓿ ꓔꓳꓹ ꓠꓷꓼ ꓐꓯˍ ꓟ ꓠꓬ ꓙꓳꓽ ꓠꓬꓲ ꓔ ꓓꓰꓽ ꓜꓰꓽ ꓕꓳꓽ ꓔ ꓐꓯˍ ꓟ ꓥ ꓪ꓿ ꓠꓬꓲꓸ ꓟꓲ ꓒ ꓢꓲꓽ ꓐꓳꓽ ꓫꓬꓹ ꓢꓴ ꓮꓸ ꓫꓵ ꓫꓬꓹ ꓢꓴ ꓐꓶꓽ ꓟꓵꓽ ꓮ ꓗꓪ ꓙꓰ ꓢꓴ ꓥ ꓟꓲ ꓢꓲꓽ ꓒ ꓢꓲꓽ ꓟ ꓙꓵꓽ ꓪ ꓙꓳ ꓢꓴ ꓠꓲ ꓡꓳ ꓡꓳ ꓥ ꓡ ꓥ ꓢ ꓗꓴ ꓥ ꓡ ꓥ ꓗꓸ ꓡꓰ ꓥ ꓡ ꓥ ꓗꓪ ꓢꓲꓽ ꓡꓰ ꓬꓲ ꓙꓳ ꓟ ꓠꓬꓲꓸ ꓪꓴꓻ ꓡ ꓕꓽ ꓠꓽ ꓠꓲ ꓮ ꓡꓲ ꓟ ꓠꓲ ꓛꓳꓽ ꓖꓶ ꓠꓲ ꓥ ꓐꓷ ꓬꓲ ꓕꓱ ꓡꓱ ꓐꓯ ꓡ ꓥꓳ꓿ ꓘꓳ ꓣꓴ ꓡ ꓥꓳ꓿ ꓠꓬꓲꓸ ꓟꓲ ꓟꓴꓽ ꓗꓪ ꓗꓴꓷꓼ ꓗꓪ ꓘꓳ ꓣꓴ ꓡ ꓠꓹ ꓟ ꓔꓳꓹ ꓠꓷꓼ ꓓꓴ ꓙꓳ ꓟ ꓠꓽ ꓠꓲ ꓢꓲꓽ ꓫꓬ ꓟ ꓦ ꓥ ꓡꓳ ꓐꓰ ꓬꓲ-ꓩꓴ-ꓢꓳ 4 ꓕꓱ 30 ꓝꓲꓸ ꓗꓪ ꓕꓱ ꓡꓱ ꓐꓳ ꓔ ꓡꓳ꓿ 1 ꓘꓳ-ꓡꓲ-ꓕꓴ ꓕꓳ ꓶ 3 ꓕꓱ 16 ꓝꓲꓸ 17 ꓝꓲꓸ ꓗꓪ ꓡꓳꓸ ꓠꓬ ꓕꓯ ꓠꓴ ꓪꓽ ꓖꓳ ꓓꓱ ꓠꓬ ꓪꓴ-ꓢ ꓦꓲ ꓥ ꓢꓲ ꓪꓴ-ꓢ ꓦ ꓟꓲ ꓠꓴ ꓪꓽ ꓠꓯꓸꓼ ꓗꓪ ꓔꓬ ꓟ ꓠꓴ ꓪꓽ ꓟꓽ ꓢꓷꓸ ꓡ꓿ ꓮꓽ ꓟ ꓡꓰ ꓪꓴ-ꓢ ꓦꓲ ꓔꓯ ꓐꓬ ꓡꓰ ꓝꓲˍ ꓠꓬ ꓪꓴ-ꓢ ꓡꓰ ꓬꓲ ꓔꓯˍ ꓟꓲ ꓐꓬ ꓡꓰ ꓝꓲˍ ꓥꓳ꓿ ꓦꓲ ꓕꓱ ꓟ ꓠꓬ ꓠꓴ ꓪꓽ ꓥꓳ ꓙꓳ꓿ 1 ꓘꓳ-ꓡꓲ-ꓕꓴ ꓕꓳ ꓶ 6 ꓕꓱ 18 ꓝꓲꓸ ꓗꓪ ꓡꓳꓸ ꓠꓬ ꓕꓯ ꓞꓳ ꓤ ꓡꓰ ꓬꓰˍ ꓟ ꓮꓸ ꓫꓵ ꓝꓴꓲ ꓡꓰ ꓠꓲ ꓖꓳ ꓓꓱ ꓠꓱꓸ ꓫꓱꓸ ꓟꓸ ꓗꓪ ꓥ꓿ ꓖꓳ ꓡꓱ ꓥ ꓟꓲ ꓟꓽ ꓢꓲꓽ ꓟꓽ ꓫꓬ ꓟ ꓝꓴꓲ ꓬꓰ ꓢꓴ ꓠꓬ ꓚꓲꓸ ꓛꓬ ꓖꓳ ꓓꓱ ꓕꓯ ꓛꓲˍ ꓟ ꓥ ꓪ꓿ ꓚꓲꓸ ꓛꓬ ꓖꓳ ꓓꓱ ꓠꓬ ꓪꓴ-ꓢ ꓬꓲ ꓔꓬ ꓠꓹ ꓟ ꓦꓲ ꓥ꓿ ꓠꓬꓲꓸ ꓟꓲ ꓪꓴ-ꓢ ꓟꓽ ꓠꓲꓹ ꓒꓴˍ ꓡꓳ ꓫꓵꓽ ꓬꓰˍ ꓠꓬ ꓪ ꓜꓲ ꓡꓲꓽˍ ꓟ ꓐꓯ ꓟꓴ ꓟꓶˍ ꓥ꓿ ꓦꓲ-ꓐꓬꓱ 13 ꓕꓱ 4 ꓝꓲꓸ ꓗꓪ ꓦꓬꓼ ꓛꓳꓽ ꓧꓪ ꓢꓴ ꓔꓯ ꓠꓽ ꓪꓴ-ꓢ ꓡꓰ ꓐꓯ ꓟꓴ ꓘꓶꓽˍ ꓡ ꓥ ꓐꓰ ꓐꓳ ꓔ ꓡꓳ꓿ ꓕꓱ ꓗꓪ ꓐꓯ ꓠꓲꓹ ꓫꓸ ꓟ ꓠꓬ ꓬꓳ-ꓦ 16 ꓕꓱ 8 ꓝꓲꓸ ꓗꓪ ꓬꓲ ꓛꓲ ꓡ ꓠꓬ ꓬꓲ ꓡꓰ ꓝꓴꓲˍ ꓐꓰ ꓙꓵꓻ ꓫꓬꓹ ꓟ ꓐꓰ ꓐꓯ ꓟꓴ ꓘꓶꓽˍ ꓟ ꓔꓯ ꓖꓳ ꓟꓳꓸ ꓖꓶ ꓢꓲ ꓟꓲ ꓠꓯ ꓡ ꓞꓳ ꓔꓯ ꓟꓸ ꓧꓪꓸ ꓛꓲꓽ ꓡ ꓝꓲˍ ꓥꓳ꓿ ꓢꓲꓽ ꓫꓬ ꓟ ꓦ ꓬꓲ ꓛꓲ ꓡ ꓕꓯ ꓮ ꓟꓬ ꓫꓵꓽ ꓬꓰ ꓡ ꓟ ꓕꓱ ꓗꓪ ꓐꓳ ꓔ ꓪ꓿ ꓝꓴꓲ ꓔꓯ ꓖꓳ ꓟꓴ ꓖꓶ ꓕꓲ ꓫꓵꓽ ꓟ ꓠꓲ ꓪꓴ-ꓢ ꓠꓲ ꓮ ꓔꓲ ꓡꓰ ꓗꓹ ꓟꓽ ꓛꓵꓽ ꓓꓴ ꓟ ꓥꓳ ꓟ ꓥ꓿ ꓝꓴꓲ ꓐꓯ ꓟ ꓕꓲ ꓫꓵꓽ ꓔꓯ ꓠꓲ ꓕꓲ ꓠꓶꓸ ꓡꓰ ꓪꓴ-ꓢ ꓗꓹ ꓟꓽ ꓛꓵꓽ꓿ ꓬꓲ ꓮ ꓓꓲꓽ ꓠꓲꓹ ꓠꓴ ꓟ ꓬꓲ ꓳ' ꓟꓶꓽ ꓗꓪ ꓟ ꓜꓽ ꓔꓲ ꓬꓰ-ꓢꓴ ꓙꓲ-ꓢꓴ ꓡꓰ ꓠꓲ ꓣꓳ ꓛꓬ ꓒꓵꓽ ꓟꓯꓻ ꓙ ꓗꓷ ꓢꓲ ꓡꓯꓼ ꓐꓳ ꓔꓶꓸ ꓓꓴ ꓪ ꓥꓳ ꓞꓹ ꓕꓯ 12 ꓙꓵꓹ ꓗꓪ ꓛꓳ ꓟꓶꓽ ꓘꓶꓽ ꓢ ꓙꓵꓹ ꓗꓪ ꓛꓲ ꓟ ꓪꓴ-ꓢ ꓡꓰ ꓠ ꓗꓳ ꓐꓳ ꓔꓯ ꓢꓲ ꓒꓳꓹ ꓙꓰ ꓢꓲ ꓠꓲ ꓟꓽ ꓟꓳꓻ ꓡ ꓪ꓿ ꓢꓲ ꓒꓽ ꓬꓰ-ꓢꓴ ꓡꓰ ꓮ ꓔꓯ ꓓꓵꓽ ꓙ ꓟꓬꓽ ꓡꓰ ꓪ꓿ ꓥꓪ ꓪꓴ-ꓢꓺꓳ꓾ ꓥꓪ ꓪꓴ-ꓢꓺꓳ꓾ ꓠꓴ ꓮꓸ ꓫꓵ ꓪꓴꓸ ꓠꓬꓲ ꓥꓪ ꓔꓯ ꓒꓲ ꓗꓷ ꓡ ꓐꓰ ꓐꓯ ꓠ ꓗꓷ ꓡꓰ ꓪ꓿ ꓮꓸ ꓫꓵ ꓪꓴꓸ ꓠꓬꓲ ꓥ ꓡ꓿ ꓬꓰ-ꓢꓴ ꓕꓯꓽ ꓢꓲ ꓗꓪ ꓟꓲ ꓠꓯ ꓞꓳ ꓤ ꓛꓬꓻ ꓒꓵꓽ ꓟ ꓬꓲ ꓠꓲ ꓟꓯꓻ ꓟ ꓑꓶꓸ ꓓꓴ ꓪꓴ-ꓢ ꓥ ꓟꓲ ꓔꓱꓹ ꓠꓬꓲ ꓠꓲꓹ ꓟꓽ ꓫꓵ꓿ ꓬꓲ ꓤ ꓠꓬ ꓠꓲꓹ ꓠꓵ ꓡꓰ ꓝꓴꓲ ꓐ ꓔꓯ ꓟꓳꓻ ꓕꓯ ꓔꓱꓹ ꓠꓬꓲ ꓠꓲꓹ ꓟꓽ ꓫꓵ ꓓꓴ ꓟ ꓥ ꓪ꓿ ꓕꓲ ꓧꓪꓹ ꓕꓲ ꓧꓪꓹ ꓓꓵꓽ ꓙ ꓕꓽ ꓟꓶ ꓞꓶꓽ ꓠꓱ ꓬꓹ ꓠꓽ ꓘꓵꓽ ꓕꓲ ꓐꓹ ꓕꓲ ꓒꓲꓹ ꓒꓲꓹ ꓢꓲ ꓕꓲ ꓗꓪ ꓕꓲ ꓡꓲ ꓔꓯ ꓟꓳꓸ ꓡ ꓕꓽ ꓠꓴ ꓢꓯꓼ ꓟ ꓦ ꓠꓲꓹ ꓫꓸ ꓡ꓿ ꓠꓴ ꓓꓵꓽ ꓙ ꓠꓬ ꓮ ꓡꓲ ꓥ ꓟꓲ ꓢꓯꓼ ꓦ ꓟꓽ ꓐ ꓡ꓿ ꓕꓲ ꓘꓳ ꓟ ꓠꓽ ꓠꓲ ꓪꓴꓸ ꓟ ꓠꓽ ꓠꓲ ꓢ ꓠꓬꓲ ꓛꓲ ꓦ ꓐꓯ ꓟꓽ ꓛꓲ ꓡꓰ ꓠꓲꓹ ꓒꓳꓽ ꓡ ꓢꓲ ꓥ ꓓꓵꓽ ꓙ ꓡ ꓔ ꓑꓳꓸ ꓠꓽ ꓥ꓿ ꓪꓴ-ꓢ ꓠꓬ ꓖꓳ ꓟ ꓢꓲ ꓟꓽ ꓢꓲ ꓣꓳ ꓝꓴꓲ ꓐꓯ ꓟ ꓔꓯ ꓠꓬ ꓕꓲ ꓡꓲ ꓔꓳ ꓠꓬ ꓪꓴ-ꓢ ꓠꓽ ꓞꓳ ꓤ ꓔꓯ ꓠꓲꓹ ꓜꓳ ꓫꓵꓽ ꓟꓽ ꓥ꓿ ꓛꓬꓼ ꓟꓵ ꓛꓳ ꓖꓶ ꓞꓳ ꓤ ꓔꓯ ꓛꓳ ꓠꓲꓹ ꓫꓵꓽ ꓫꓵꓽ ꓟꓽ ꓥ ꓡꓯ꓿ ꓝꓴꓲ ꓟꓽ ꓔꓯ ꓛꓳ ꓠꓲꓹ ꓫꓵꓽ ꓫꓵꓽ ꓬꓲ ꓔꓯ ꓠꓲꓹ ꓟ ꓫꓸ ꓡꓰ ꓝꓲˍ ꓟ ꓬꓲ ꓟꓽ ꓗꓹ ꓛꓲ ꓡꓰˍ ꓟ ꓬꓲ ꓠꓲꓹ ꓒꓴ ꓓꓴ ꓟꓽ ꓥ ꓟ ꓮꓽ ꓙꓵ ꓠꓬ ꓝꓴꓲ ꓝꓴꓲ ꓟꓽ ꓔꓯ ꓕꓱ ꓡꓱ ꓔ꓿ ꓝꓴꓲ ꓔꓯ ꓖꓴ ꓟꓳꓸ ꓖꓶ ꓡ ꓥ ꓙꓳ꓿ ꓢꓲꓽ ꓫꓬ ꓟ ꓬꓲ ꓛꓲ ꓡ ꓕꓯ ꓝꓴꓲ ꓔꓯ ꓖꓴ ꓟꓳꓸ ꓖꓶ ꓡ꓿ ꓙꓲˍ ꓟ ꓬꓰ ꓠꓹ ꓟ ꓟꓸ ꓖꓶ ꓡ꓿ ꓙꓲ ꓫꓬ ꓟ ꓗꓪ ꓜꓻ ꓓꓰꓽ ꓡꓰ ꓝꓲ ꓠꓹ ꓟ ꓣꓳ ꓔꓯ ꓠꓲꓹ ꓗꓴ ꓟꓬ ꓗꓴ ꓖꓶ ꓡ꓿ ꓮ ꓟꓶ ꓟꓲ ꓠꓯ ꓗꓪ ꓕꓱ ꓡꓱ ꓗꓹ ꓥ ꓟꓲ ꓟꓽ ꓛꓲ ꓟ ꓠꓬꓲꓸ ꓗꓪ ꓛꓲ ꓕꓯ ꓠꓬ ꓪꓴ-ꓢ ꓬꓲ ꓗꓪ ꓛꓲ ꓕꓯ ꓠꓬ ꓗꓹ ꓛꓲˍ ꓟ ꓐꓯ ꓖꓴ ꓟꓽ ꓓ ꓐꓯ ꓠꓴ ꓟ ꓣꓳ ꓔꓯ ꓠꓲꓹ ꓟ ꓘꓳ ꓖꓶ ꓢꓴ ꓢꓲꓽ ꓫꓬ ꓟ ꓥ ꓪ꓿ ꓖꓳ ꓠꓬꓲ ꓢꓲꓽ ꓫꓬ ꓟ ꓦ ꓐꓲ ꓞꓹ ꓐꓯˍ ꓟ ꓠꓬ ꓢꓲꓽ ꓫꓬ ꓟ ꓦ ꓡꓰ ꓣꓳ ꓔꓯ ꓬꓲꓼ ꓠꓬꓲꓸ ꓡꓵꓹ ꓔꓴ ꓖꓶ ꓡ ꓟ ꓬꓲ ꓚꓱꓹ ꓔꓯ ꓛꓳˍ ꓟ ꓔꓯ ꓐꓯ ꓔꓬ ꓫꓵꓽ ꓥ꓿ ꓖꓳ ꓓꓱ ꓔꓲꓹ ꓖꓶ ꓢꓴ ꓬꓳ-ꓦ ꓠꓬ ꓦꓵꓻ ꓡ ꓕꓯ ꓡꓰ ꓬꓲ ꓖꓳ ꓓꓱ ꓗꓪ ꓢꓲꓽ ꓫꓬ ꓟ ꓦ ꓐꓲ ꓞꓹ ꓥ ꓐꓯˍ ꓠꓬꓲꓸ ꓟꓲ ꓢꓲꓽ ꓫꓬ ꓟ ꓡꓰ ꓧꓳꓽˍ ꓟ ꓠꓯꓸꓼ ꓗꓪ ꓠꓴˍ ꓐꓰ ꓥꓪ ꓕꓱ ꓡꓱ ꓞꓳ ꓙꓳ ꓔꓬ ꓠꓬ ꓚꓵ ꓚꓵ ꓢꓲ ꓒꓽ ꓒꓬꓱꓽ ꓕꓯ ꓗꓪ ꓪꓴꓽˍ ꓟ ꓒꓬꓱꓼ ꓡ ꓥ꓿ ꓮ ꓡꓲꓳ ꓐꓯ ꓠꓬ ꓢꓲꓽ ꓫꓬ ꓟ ꓡꓰ ꓧꓳꓽ ꓐꓯˍ ꓟ ꓠꓬ ꓢꓲꓽ ꓫꓬ ꓟ ꓐꓰ ꓪꓴ-ꓢ ꓐꓯ ꓘꓶ ꓠꓬ ꓧꓹ ꓟꓽ ꓠ꓿ ꓪꓴ-ꓢ ꓕꓳ ꓶ ꓗꓪ ꓙꓳˍ ꓟ ꓔꓯ ꓠꓴ ꓥ ꓟꓲ ꓬꓲ ꓜꓲꓽ ꓚꓲꓸ ꓔ ꓢꓲ ꓠꓲ ꓠꓲꓹ ꓡꓶꓸ ꓢꓶꓽ ꓡꓶꓸ ꓢꓲ ꓒꓵꓽ ꓛꓳ ꓔꓬ ꓥꓳ ꓐꓯ ꓠꓬ ꓢꓲꓽ ꓫꓬ ꓟ ꓦ ꓐꓲ ꓞꓹ ꓟ ꓥꓳ꓿ ꓪꓴ-ꓢ ꓕꓳ ꓶ ꓗꓪ ꓟꓽ ꓪꓳꓼˍ ꓟ ꓠꓴ ꓬꓰ ꓔꓬ ꓥꓳ ꓐꓯ ꓠꓬ ꓪꓴ-ꓢ ꓦ ꓔꓯ ꓟꓽ ꓘꓳ ꓣꓴˍ ꓟ ꓒꓬꓱꓼ ꓡ꓿ ꓪꓴ-ꓢ ꓦ ꓠꓴ ꓠꓯꓸꓼ ꓗꓪ ꓔꓬ ꓡꓳ ꓐꓯ ꓠꓬ ꓪꓴ-ꓢ ꓐꓯ ꓘꓶꓽ ꓗꓪ ꓠꓴ ꓑ ꓙꓽˍ ꓟ ꓠꓴ ꓠꓲꓹ ꓟ ꓡꓶꓸ ꓢꓲ ꓛꓳ ꓔꓬ ꓟ ꓕꓱ ꓟ ꓠꓬ ꓢꓲꓽ ꓫꓬ ꓟ ꓐꓲ ꓞꓹ ꓟ ꓥꓳ꓿ ꓢꓯꓼ ꓟꓬ ꓐꓯ ꓘꓶꓽ ꓠꓬ ꓪꓴ-ꓢ ꓐꓯ ꓘꓶꓽ ꓥꓳ꓿ ꓢꓲꓽ ꓫꓬ ꓟ ꓙꓳˍ ꓠꓬ ꓢꓯꓼ ꓟꓬ ꓝꓸ ꓟꓶ ꓢꓴ ꓥ ꓟ ꓗꓸ ꓚꓵ ꓕꓲ ꓟ ꓥ ꓪ ꓐꓯ ꓠꓴ ꓟ ꓪꓴꓸ ꓠꓬꓲ ꓗꓳ ꓓꓱ ꓔꓲꓹ ꓖꓶ ꓢꓴ ꓬꓳ-ꓦ ꓢꓲ ꓒꓽ ꓒꓬꓱꓽ ꓕꓯ ꓗꓪ ꓪꓴꓽˍ ꓟ ꓒꓬꓱꓼ ꓡ ꓟ ꓠꓬ ꓠꓬꓲꓽ ꓘꓶꓽ ꓕꓲ ꓘꓶꓽ ꓠꓬ ꓪꓴ-ꓢ ꓦ ꓡꓰ ꓧꓳꓽˍ ꓟ ꓠꓯꓸꓼ ꓗꓪ ꓬꓲ ꓜꓲꓼ ꓐꓰ ꓛꓳ ꓫꓱꓽˍ ꓐꓷ꓿ ꓖꓳ ꓡꓱ ꓥ ꓟ ꓑꓶꓸ ꓓꓴ ꓪꓴꓽˍ ꓟ ꓒꓬꓱꓼ ꓡ ꓟ ꓕꓱ ꓟ ꓥꓳ꓿ ꓠꓬꓲꓸ ꓟꓲ ꓣꓳ ꓘꓴ ꓜꓲ ꓞꓳ ꓖꓶˍ ꓟꓲ ꓢꓲꓽ ꓫꓬ ꓟ ꓡꓰ ꓧꓳꓽˍ ꓟ ꓪꓴ-ꓢ ꓐꓯ ꓘꓶꓽ ꓡꓰ ꓧꓳꓽˍ ꓟ ꓠꓯꓸꓼ ꓗꓪ ꓠꓲꓹ ꓡꓶꓸ ꓢꓲꓽ ꓡꓶꓸ ꓒꓵꓽ ꓛꓳ ꓔꓬ ꓠꓬ ꓪꓴꓽˍ ꓟ ꓒꓬꓱꓼ ꓡ ꓥꓳ ꓐꓰ ꓠꓬꓲꓸ ꓘꓶꓽ ꓕꓲ ꓗꓪ ꓥ꓿ ꓢ ꓘꓶꓽ ꓕꓲ ꓘꓶꓽ꓾ ꓢ ꓘꓶꓽ ꓕꓲ ꓘꓶꓽ ꓗꓪ ꓠꓬ ꓬꓳ-ꓦ ꓕꓳ ꓶ 1 ꓕꓱ 27 ꓝꓲꓸ ꓗꓪ ꓣꓳ ꓵ ꓡꓯ꓿ ꓬꓲ ꓠꓬ ꓥꓪ ꓗꓸ ꓠꓯꓸ ꓢꓲ ꓡ ꓢꓴ ꓥ ꓢꓲ ꓥꓪ ꓠꓬ ꓬꓲ ꓛꓲ ꓠꓲ ꓦꓲ ꓚ ꓒꓶ ꓖꓶ ꓠꓹ ꓟ ꓟꓲ ꓟꓽ ꓒꓵ ꓐꓯ ꓖꓶˍ ꓡꓳ꓿ ꓕꓱ ꓟ ꓠꓬ ꓗꓳ ꓓꓱ ꓔꓲꓹ ꓖꓶ ꓢꓴ ꓬꓳ-ꓦ ꓡꓰ ꓢꓲ ꓒꓽ ꓬꓰ-ꓢꓴ ꓔꓯ ꓟꓳꓸ ꓢꓷꓸ ꓙ ꓟꓳ ꓙ ꓟ ꓟꓸ ꓟꓲ ꓗꓪ ꓐꓳ ꓔ ꓟ ꓥ ꓡꓳ꓿ ꓬꓰ-ꓢꓴ ꓠꓬ ꓬꓳ-ꓦ ꓡꓯꓼ ꓒꓯꓹ ꓗꓪ ꓗꓳ ꓓꓱ ꓔꓲꓹ ꓠꓹ ꓟ ꓥ ꓠꓬ ꓬꓴ-ꓓ ꓬꓲ ꓙꓬ ꓡꓳ ꓗꓪ ꓡ ꓕꓯ ꓬꓳ-ꓦ ꓡꓰ ꓐꓯ ꓖꓶꓳ꓿ ꓥꓪ ꓗꓸ ꓠꓯꓸ ꓢꓲ ꓡ ꓢꓴ ꓐꓯˍ ꓟ ꓕꓲ ꓣꓳ ꓟ ꓥꓳ꓿ ꓬꓲ ꓠꓬ ꓪꓴꓽ ꓡ ꓠ ꓗꓹ ꓡꓳ꓾ ꓥꓪ ꓠꓽ ꓣꓳ ꓡꓰ ꓠ ꓗꓹ ꓡꓳ ꓐꓰ ꓟꓸ ꓔ ꓡꓳ꓿ ꓥꓪ ꓠꓽ ꓬꓲ ꓛꓲ ꓠꓲ ꓞꓳꓹ ꓓꓴ ꓛꓲ ꓠꓲ ꓚꓲ ꓚ ꓟ ꓒꓶꓻ ꓖꓶ ꓡꓯ ꓐꓯ ꓡꓰ ꓠꓲ ꓒꓶꓻ ꓟꓽ ꓒꓵꓽ ꓫꓵꓽ ꓥ꓿ ꓙ ꓣꓳꓽˍ ꓟ ꓠꓲꓹ ꓟ ꓐꓲ ꓞꓹ ꓥ꓿ ꓬꓳ-ꓦ ꓠꓯꓸꓼ ꓗꓪ ꓠꓬ ꓚꓽ ꓚꓽ ꓐꓯ ꓥꓳ ꓐꓯ ꓠꓬ ꓮ ꓡꓲ ꓐꓯ ꓠ ꓔ ꓮ ꓠꓽ ꓢꓲ ꓒꓽ ꓠꓲꓹ ꓖꓶ ꓠꓲ ꓤ ꓟꓶ ꓤ ꓡꓰ ꓦꓱꓹ ꓔꓳꓸ ꓫꓵꓽ ꓥ ꓕꓯ ꓢ ꓪꓴꓽ ꓢꓴ ꓟꓽ ꓙꓳ ꓐꓯˍ ꓡ꓿ ꓟꓴꓽ ꓗꓪ ꓝꓲ ꓓꓴ ꓚ ꓑꓶ ꓡꓰ ꓠꓲ ꓐꓯ ꓖꓶ ꓠꓲ ꓥ ꓡꓰ ꓦꓱꓹ ꓡꓰ ꓟꓽ ꓦꓱꓹ ꓡ ꓕꓽ ꓡꓰ ꓢꓲ ꓒꓽ ꓒꓬꓱꓽ ꓕꓯ ꓗꓪ ꓪꓴꓽˍ ꓟ ꓒꓬꓱꓼ ꓡ ꓡ꓿ ꓫꓵꓽ ꓕꓲ ꓧꓪ ꓟ ꓕꓲ ꓙꓶꓽ ꓟ ꓓꓰ ꓠꓽ ꓔꓯ ꓡꓯ ꓢꓲ ꓒꓽ ꓠꓴ ꓛꓲ ꓠꓲꓹ ꓟ ꓥ ꓠꓲ ꓒꓶꓻ ꓖꓶ ꓠꓲ ꓐꓯ ꓕꓲ ꓖꓼ ꓥꓳ ꓡꓯ꓿ ꓖꓳ ꓡꓱ ꓥ ꓟꓲ ꓬꓲ ꓙ ꓣꓳꓽˍ ꓟ ꓠꓲꓹ ꓟ ꓙꓳˍ ꓟ ꓠꓬ ꓠꓴ ꓠꓲ ꓥꓪ ꓔꓯ ꓛꓲ ꓠꓲꓹ ꓟ ꓒꓶꓻ ꓙ ꓡꓯ ꓐꓯ ꓡꓰ ꓠꓲ ꓛꓲ ꓠꓲꓹ ꓟ ꓡꓰ ꓒꓶꓻ ꓟꓽ ꓒꓵꓽ ꓐꓯꓳ꓿ ꓮꓸ ꓓꓲꓽ ꓵˍ ꓟ ꓙ ꓣꓳꓽˍ ꓟ ꓠꓲꓹ ꓟ ꓠꓬ ꓬꓳ-ꓦ ꓠꓯꓸꓼ ꓗꓪ ꓠꓬ ꓐꓲ ꓓꓻ ꓖꓴ ꓫꓵꓽ ꓥ ꓐꓷ꓿ ꓥꓪ ꓠꓽ ꓠꓲ ꓕꓱ ꓡꓱ ꓣꓳˍ ꓥ꓾ ꓬꓲ ꓠꓽ ꓠꓲ ꓕꓲ ꓠꓬꓲ ꓗꓸ ꓠꓯꓸ ꓕꓲ ꓠꓬꓲ ꓪꓴꓽ ꓡ ꓥ꓿ ꓬꓲ ꓛꓲ ꓠꓲꓹ ꓦꓲ ꓚ ꓞꓳ ꓓꓴ ꓤ ꓟ ꓡꓰ ꓠꓲ ꓒꓶꓻ ꓖꓶ ꓟꓽ ꓒꓵꓽ꓿ ꓮ ꓠꓽ ꓬꓳ-ꓦ ꓡꓰ ꓐꓰ ꓙ ꓣꓳꓽ ꓐ ꓡꓳ ꓫꓵꓽ ꓠꓬꓲꓸ ꓟꓲꓽ ꓣꓳ ꓘꓴ ꓜꓲ ꓞꓳ ꓔꓯ ꓥ ꓟꓲ ꓢꓲ ꓒꓽ ꓬꓰ-ꓢꓴ ꓡꓰ ꓟꓸ ꓔ ꓪ꓿ ꓬꓳ-ꓦ ꓕꓳ ꓶ 13 ꓕꓱ ꓠꓯꓸꓼ ꓗꓪ ꓟꓸ ꓩꓴ ꓡ ꓕꓯ 14 15 ꓝꓲꓸ ꓗꓪ ꓐꓯ ꓥ ꓕꓯ ꓬꓰ-ꓢꓴ ꓠꓬ ꓬꓲ ꓛꓳꓽ ꓒꓯꓹ ꓔꓯ ꓛꓲ ꓐꓯ ꓞꓲꓽ ꓖꓶ꓿ ꓚꓽ ꓚꓽ ꓐꓯ ꓕꓽ ꓠꓽ ꓠꓲ ꓬꓰ-ꓢꓴ ꓔꓯ ꓢꓲ ꓛꓳꓽ ꓒꓯꓹ ꓕꓲ ꓜꓴ ꓟ ꓞꓳꓽ ꓠ ꓔ ꓥ꓿ ꓬꓲ ꓪꓽ ꓟꓸ ꓒ ꓥ ꓢꓲ ꓒ ꓥ ꓟꓽ ꓮ ꓟ ꓓꓯꓽ ꓢꓲ ꓗꓪ ꓣꓳ ꓔꓯ ꓚꓰꓼ ꓢꓴ ꓒꓵꓽ ꓢꓴ ꓟ ꓡꓰ ꓬꓲ ꓔꓲ ꓥ ꓢꓲ ꓥ꓿ ꓕꓱ ꓟ ꓔꓯ ꓟꓽ ꓫꓬꓻ ꓟ ꓛꓲ ꓒꓯꓹ ꓦꓬꓼ ꓠꓬꓲ ꓖꓳ ꓟ ꓗꓪ ꓠꓬ ꓛꓲ ꓠꓲ ꓡꓲ ꓮꓽ ꓘꓶꓸ ꓟꓽ ꓓꓱꓼ꓿ ꓠꓬꓲꓸ ꓟꓲ ꓠꓴ ꓛꓲ ꓠꓲ ꓓꓱꓼ ꓦꓳ ꓫꓵꓽ ꓔꓯ ꓥ ꓛꓲ ꓒꓯꓹ ꓪ ꓞꓲ ꓖꓴ ꓠꓬ ꓐꓯ ꓓꓽ ꓮꓽ ꓘꓶꓸ ꓞꓲ ꓠꓲꓹ ꓟꓽ ꓫꓵ ꓡ ꓟ ꓮ ꓡꓲ ꓐꓯ ꓠꓬ ꓛꓲ ꓠꓲ ꓐꓵꓽ ꓙ ꓞꓲ ꓠꓵ ꓠꓲ ꓪ ꓮ ꓗꓪ ꓠꓴ ꓛꓲ ꓠꓲ ꓗꓷ ꓙ ꓥ ꓕꓲ ꓐꓱ ꓐꓱ ꓔꓯ ꓮꓽ ꓘꓶꓸ ꓞꓲ ꓠꓵ ꓕꓲ ꓔ ꓕꓽ ꓞꓲ ꓡꓰ ꓐꓯ ꓞꓲ ꓠꓵ ꓢꓴ ꓡ ꓥ ꓥ ꓦꓲ ꓢꓲ ꓟ ꓔꓯ ꓡꓰ ꓮꓽ ꓘꓶꓸ ꓟꓽ ꓞꓲ ꓠꓬꓲ ꓞꓲ ꓠꓲꓹ ꓟꓽ ꓫꓵ ꓕꓱ ꓟ ꓙꓽ ꓣꓳ ꓟ ꓟꓲ ꓟ ꓟꓴꓽ ꓗꓪ ꓟꓲ ꓠꓯ ꓚꓰꓼ ꓢꓴ ꓪꓴ-ꓢ ꓕꓲ ꓟ ꓟ ꓬꓲ ꓛꓳꓽ ꓒꓯꓹ ꓞꓲ ꓠꓬꓲ ꓣꓳ ꓟ ꓔꓯ ꓞꓲ ꓪꓴ ꓡ ꓕꓽ ꓠꓽ ꓪꓴꓸ ꓟ ꓓꓯꓽ ꓢ ꓵ ꓫꓬꓹ ꓫꓵꓽ ꓧꓪ ꓬꓲ ꓢ ꓐꓯ ꓐꓱ ꓬꓰ ꓠꓯ ꓵ ꓟꓽ ꓠ ꓣꓳ ꓡꓯ ꓗꓷ ꓛꓲ ꓒꓯꓹ ꓟ ꓓꓯꓽ ꓢ ꓟꓽ ꓙꓳ ꓡꓯ ꓗꓷ ꓙꓳ ꓗ ꓮ ꓡꓲ ꓙꓳ ꓟꓽ ꓠ ꓣꓳ ꓬꓰ-ꓢꓴ ꓠꓲ ꓪꓴꓸ ꓡꓰ ꓞꓲ ꓓꓳ ꓤ ꓢꓲ ꓟꓸ ꓟꓲ ꓟꓸ ꓩꓴ ꓡ ꓪ꓿ ꓠꓴ ꓪꓽ ꓕꓱ ꓡꓱ ꓬꓰ ꓥ꓿ ꓟꓲ ꓠꓯ ꓢꓯꓸ ꓔꓯ ꓕꓯ ꓕꓱ ꓡꓱ ꓬꓰ ꓙ ꓣꓳꓽˍ ꓟ ꓠꓲꓹ ꓟ ꓙꓳ ꓢꓴ ꓵˍ ꓟ ꓠꓲꓹ ꓟ ꓙꓳˍ ꓟ ꓡ ꓞꓳ ꓬꓰ ꓟ ꓮ ꓟꓶ ꓥꓪ ꓠꓽ ꓠꓲ ꓮ ꓔꓯ ꓕꓽ ꓔꓲ ꓢꓳ ꓔ ꓠꓲ ꓮ ꓠꓬꓲ ꓘꓵꓽ ꓡ ꓦꓴ ꓤ ꓟ ꓖꓶ ꓠꓲ ꓥꓪ ꓚꓳ ꓛꓲ ꓔꓲ ꓦꓴ ꓔ ꓥ ꓫꓬꓹ ꓪ ꓠꓲ ꓐꓯ ꓥꓳ ꓡꓯ꓿ ꓳ ꓡꓲ ꓕꓽ ꓐꓯ ꓮꓽ ꓘꓶꓸ ꓦꓴ ꓠꓽ ꓮꓽ ꓘꓶꓸ ꓙ ꓣꓳ꓾ ꓮꓽ ꓘꓶꓸ ꓢꓷꓸ ꓡ ꓠꓽ ꓮꓽ ꓘꓶꓸ ꓙ ꓣꓳ ꓕꓯ ꓞꓳ ꓤ ꓡꓰ ꓗꓹ ꓛꓲ ꓪꓴ-ꓢ ꓡꓰ ꓠꓲ ꓠꓴ ꓔꓯ ꓛꓲ ꓔꓴ ꓡ꓿ ꓬ-ꓗꓴ ꓡꓲ ꓕꓱ ꓛꓳ ꓝꓲ ꓗꓪ ꓪꓴ-ꓢ ꓠꓽ ꓠꓲꓹ ꓘꓹ ꓢꓴ ꓔꓯ ꓔꓳꓹ ꓢꓲ ꓠꓲ ꓙ ꓣꓳ ꓢꓴ ꓔꓯ ꓠꓬ ꓛꓲ ꓔꓴ ꓩ ꓥꓳ꓿ ꓪꓴ-ꓢ ꓠꓲ ꓛꓲ ꓪꓴ ꓡ ꓕꓽ ꓠꓴ ꓪꓽ ꓙꓳ ꓮ ꓡꓲ ꓕꓲ ꓟ ꓖꓴ ꓞꓰꓻ ꓐ ꓡ ꓡ꓿ ꓮ ꓪꓴꓸ ꓕꓲ ꓟ ꓠꓬ ꓔ ꓔ ꓢꓲ ꓕꓲ ꓟ ꓔꓯ ꓛꓵꓽ ꓠꓬ ꓜꓲꓻ ꓡꓯ ꓟ ꓢꓯꓼ ꓠꓲ ꓟꓽ ꓓ ꓪꓰ ꓬꓲ ꓛꓲ ꓒꓯꓹ ꓮ ꓡꓲ ꓟ ꓚꓵꓹ ꓐꓯ ꓚꓵꓹ ꓟ ꓠꓻ ꓡꓯ꓿ ꓪꓴ-ꓢ ꓟꓴꓽ ꓗꓪ ꓟꓲ ꓠꓯ ꓚꓰꓼ ꓢꓴ ꓠꓲ ꓕꓱ ꓡꓱ ꓠꓽ ꓕꓱ ꓡꓱ ꓛꓵꓽ ꓪꓴ ꓡ ꓕꓽ ꓚꓵꓹ ꓟ ꓠꓻ ꓬꓲ ꓧꓪꓸ ꓟ ꓓꓰꓽ ꓥꓳ꓿ ꓮꓸ ꓫꓵ ꓪꓴꓸ ꓠꓬꓲ ꓥ ꓡ꓿ ꓮꓽ ꓠꓱ ꓗꓪ ꓟ ꓡ ꓞꓳ ꓔꓯ ꓣꓳ ꓡꓳꓸ ꓠꓬꓲ ꓬꓳ-ꓢꓷ ꓐꓴ ꓬꓲ-ꓙꓲ ꓟꓵꓽ ꓗꓪ ꓛꓲ ꓕꓯ ꓚꓵꓹ ꓟ ꓠꓻ ꓪ ꓔꓲ ꓠꓯꓸ ꓗꓪ ꓓꓽ ꓠꓬꓲ ꓒꓬꓱꓼ ꓡ ꓕꓯ ꓜꓻ ꓙꓵꓽ ꓢꓲꓽ ꓒ ꓓꓽ ꓟ ꓒꓬꓱꓼ ꓡ ꓕꓯ ꓕꓲ ꓦꓲ-ꓐꓬꓱ ꓡ ꓞꓳ ꓕꓲ ꓫꓵꓽ ꓬꓲ ꓒꓯꓹ ꓟꓯꓹ ꓟꓽ ꓕꓲ ꓫꓵꓽ ꓕꓲ ꓫꓵꓽ ꓐꓶꓽ ꓒ ꓡ ꓞꓳ ꓟ ꓣꓳ ꓟꓵ ꓙꓵꓽ ꓠꓲ ꓡꓯꓼ ꓦ ꓮꓽ ꓟꓸ ꓡꓰ ꓐꓯ ꓟꓽ ꓐ ꓡ꓿ ꓪꓴ-ꓢ ꓠꓲ ꓛꓵꓽ ꓓꓯ ꓪꓴ ꓥꓳ ꓤ ꓠꓬ ꓪ ꓔꓲ ꓠꓯꓸ ꓗꓪ ꓓꓽ ꓠꓬꓲ ꓜꓻ ꓙꓵꓽ ꓢꓲꓽ ꓒ ꓓꓽ ꓟ ꓒꓬꓱꓼ ꓡꓳ꓿ ꓠꓬꓲꓸ ꓟꓲ ꓠꓴ ꓐꓰ ꓥꓪ ꓔꓯ ꓥ ꓟꓲ ꓙ ꓣꓳ ꓟ ꓠꓲꓹ ꓟ ꓙꓳ ꓕꓯ ꓪꓴ-ꓢ ꓠꓲ ꓛꓵꓽ ꓪꓴ ꓡ ꓢꓲ ꓠꓲ ꓢꓲ ꓒ ꓒꓬꓱꓽ ꓕꓯ ꓗꓪ ꓪꓴꓽ ꓟ ꓒꓬꓱꓼ ꓡ ꓥ꓿ ꓗꓳ ꓓꓱ ꓔꓲꓹ ꓖꓶ ꓢꓴ ꓥ ꓟꓲ ꓕꓱ ꓡꓱ ꓙ ꓣꓳ ꓟ ꓠꓲꓹ ꓟ ꓬꓲ ꓠꓯꓸ ꓗꓪ ꓐꓲ ꓞꓹ ꓟ ꓑꓶꓸ ꓓꓴ ꓪꓴꓽ ꓟ ꓒꓬꓱꓼ ꓡꓳ꓿ ꓞꓲ ꓒ ꓒꓬꓱꓽ ꓕꓯ ꓗꓪ ꓪꓴꓽˍ ꓟ ꓒꓬꓱꓼ ꓡ ꓥ꓿ ꓠꓬꓲꓸ ꓟꓲ ꓣꓳ ꓐꓳ ꓟꓲ ꓠꓯ ꓗꓪ ꓢꓯꓸ ꓔꓯ ꓕꓯ ꓣꓳ ꓮꓽ ꓘꓶꓸ ꓧꓪꓸ ꓛꓲ ꓢꓲ ꓠꓬꓲ ꓙ ꓣꓳˍ ꓟ ꓠꓲꓹ ꓟ ꓕꓱ ꓟ ꓠꓬ ꓮꓽ ꓘꓶꓸ ꓣꓱꓽ ꓬꓯꓼ ꓥ꓿ ꓮ ꓡꓲꓳ ꓐꓯ ꓠꓬ ꓣꓳꓽ ꓠꓬ ꓓꓻˍ ꓟꓲ ꓠꓱꓸ ꓦꓱꓽ ꓧꓶꓽ ꓕꓲ ꓥ꓾ ꓮ ꓟꓬ ꓢꓷꓸˍ ꓟꓲ ꓮꓽ ꓔꓳˍ ꓡꓰ ꓢꓷꓸ ꓥ꓿ ꓠꓬꓲꓸ ꓟꓲ ꓢꓷꓸ ꓢꓴ ꓗꓴꓸ ꓢꓴ ꓓꓻ ꓢꓴ ꓮ ꓠꓬ ꓙꓳ ꓡꓰ ꓙꓳ꓿ ꓪꓴ-ꓢ ꓡꓰ ꓟꓲꓽ ꓦꓲ ꓢꓯꓼ ꓟ ꓦ ꓔꓬ ꓪꓽ ꓠꓬꓲ ꓢꓲ ꓕꓴꓽ ꓤ ꓕꓴꓽ ꓦ ꓔꓬ ꓠꓬꓲ ꓢꓲ ꓣꓳ ꓢꓯꓸ ꓔꓬ ꓥ꓿ ꓪꓴ-ꓢ ꓠꓲ ꓠꓴ ꓫꓵꓻ ꓐꓯ ꓕꓲ ꓠꓬꓲ ꓟ ꓡ ꓮ ꓠꓬꓲ ꓠꓬ ꓐꓲ ꓡꓱꓸ ꓡꓱꓸ ꓮ ꓠꓬꓲ ꓜꓲꓽˍ ꓟꓲ ꓜꓲꓽ ꓟꓽ ꓘꓴꓷꓼ꓿ ꓥꓪ ꓟ ꓔꓯ ꓥ ꓠꓴꓽ ꓪꓵ ꓔꓯ ꓖꓼ ꓘꓶꓽ ꓫꓱꓸ ꓤ꓿ ꓥ ꓠꓴꓽ ꓪꓵ ꓫꓵꓻ ꓓꓴ ꓬꓰ ꓕꓽ ꓥ ꓠꓴꓽ ꓪꓵ ꓠꓽ ꓕꓱ ꓡꓱ ꓔꓴ ꓠꓬꓽ ꓢꓲ ꓕꓱ ꓡꓱ ꓫꓵꓻ ꓫꓵꓽ ꓥꓳ ꓫꓬ ꓠꓲ ꓬꓲ ꓫꓸ ꓪ ꓖꓳ ꓡꓱ ꓕꓱ ꓥꓳ ꓡ ꓟ ꓡꓰ ꓔꓲ ꓕꓱ ꓥꓳ꓿ ꓥ ꓢ ꓙꓳ ꓕꓲ ꓕꓳ ꓠꓯ ꓟꓶꓽ ꓡ ꓓꓴ ꓣꓳ ꓟ ꓢꓲ ꓐꓯ ꓠꓬ ꓬꓲ ꓠꓽ ꓮ ꓡꓲ ꓕꓱ ꓫꓵꓽ ꓥ ꓟꓲ ꓢꓲ ꓮ ꓕꓽ ꓪꓴꓸ ꓡꓰ ꓢꓯꓼ ꓟꓬ ꓞꓷꓹ ꓬꓯꓼ ꓢꓲ ꓐꓱ ꓬꓰ ꓐꓷ꓿ ꓕꓲ ꓔꓳ ꓬꓰ ꓠꓯ ꓪꓴꓸ ꓡꓰ ꓥꓳ ꓡꓯ ꓠꓴ ꓫꓵꓻ ꓫꓵꓻ ꓠꓲꓹ ꓟꓽ ꓫꓵ ꓠꓯ ꓖꓳ ꓡꓱ ꓥ ꓟꓲ ꓮ ꓡꓲ ꓟ ꓬꓰ ꓐ ꓡ꓾ ꓠꓴ ꓚꓬꓴ ꓐ ꓡ꓾ ꓥꓪ ꓚꓬꓴ ꓐ ꓡ꓾ ꓚꓬꓴ ꓟꓽ ꓐ ꓡ ꓡꓯ꓿ ꓪꓴ-ꓢ ꓡꓯꓼ ꓒꓯꓹ ꓗꓪ ꓓꓻ ꓖꓳ ꓡꓱ ꓠꓬꓲ ꓣꓳ ꓠꓽ ꓮꓸ ꓫꓵ ꓘꓶꓽ ꓘꓹ ꓓꓴ ꓙꓳ ꓡ꓿ ꓦꓲ ꓥ ꓕꓲ ꓠꓬ ꓐꓲ ꓡ ꓠꓲ ꓫꓸ ꓟꓴ ꓫꓬꓹ ꓖꓪ ꓠꓲ ꓮꓽ ꓟ ꓐꓯ ꓐ ꓡ ꓡ꓿ ꓥꓪ ꓕꓲ ꓠꓬ ꓢꓷꓸ ꓡ ꓠꓲ ꓥꓪ ꓕꓲ ꓠꓬ ꓚ ꓗꓴꓸ ꓠꓲ ꓕꓲ ꓠꓬ ꓐꓯ ꓓꓴ ꓗꓴ ꓠꓲ ꓥ ꓠꓲ ꓕꓲ ꓡꓰ ꓩꓴ ꓥꓳ ꓡꓯ꓿ ꓮꓽ ꓟ ꓐꓯ ꓩꓴ ꓡ ꓐꓯ ꓟꓽ ꓐ ꓡ꓿ ꓪꓴ-ꓢ ꓟꓲꓽ ꓙꓬ ꓗꓪ ꓠꓬ ꓵ ꓟ ꓙ ꓣꓳ ꓟ ꓙ ꓣꓳ ꓢꓴ ꓔꓯ ꓠꓬ ꓟ ꓡꓰ ꓪꓽ ꓠꓲꓹ ꓫꓵ ꓙ ꓣꓳ ꓐꓯˍ ꓟ ꓐꓰ ꓵˍ ꓟ ꓐꓯˍ ꓟ ꓐꓰ ꓠꓴꓽˍ ꓟ ꓐꓯˍ ꓟ ꓐꓰ ꓠꓲꓹ ꓟ ꓫꓵˍ ꓟ ꓠꓬ ꓕꓲ ꓟ ꓕꓲ ꓥꓳ ꓬꓲ ꓚꓰ ꓕꓲ ꓚꓰˍ ꓥꓳ꓿ ꓠꓲꓹ ꓟ ꓠꓴꓽ ꓢꓴ ꓔꓯ ꓮꓽ ꓟ ꓬꓲ ꓗꓹ ꓛꓲ꓾ ꓟꓽ ꓘꓶꓽ ꓘꓹ ꓢꓴ ꓟꓲ ꓓꓳꓽ ꓟꓽ ꓧꓪ ꓢꓴ ꓔꓯ ꓮꓽ ꓟ ꓬꓲ ꓗꓹ ꓛꓲ ꓕꓱ ꓡꓱ ꓔ ꓥꓳ꓿ ꓪꓴ-ꓢ ꓟꓲ ꓗꓹ ꓛꓲˍ ꓥꓳ꓿ ꓖꓳ ꓕꓯ ꓠꓬ ꓢꓲ ꓒꓽ ꓒꓬꓱꓽ ꓕꓯ ꓗꓪ ꓪꓴꓽˍ ꓟ ꓒꓬꓱꓼ ꓡ ꓥꓳ꓿ ꓠꓬꓲꓸ ꓟꓲ ꓠꓴˍ ꓐꓰ ꓥꓪ ꓥ ꓟꓲ ꓬꓳ-ꓦ ꓡꓰ ꓐꓰ ꓕꓱ ꓡꓱ ꓙ ꓣꓳˍ ꓠꓬ ꓣꓳ ꓔꓯˍ ꓟꓲ ꓪꓴꓽˍ ꓟ ꓒꓬꓱꓼ ꓡ ꓝꓲˍ ꓥ ꓐꓰ ꓢ ꓘꓶꓽ ꓕꓲ ꓗꓪ ꓥ꓿ ꓡꓲ ꓘꓶꓻ ꓕꓲ ꓘꓶ ꓡꓲ ꓘꓶꓻ ꓕꓲ ꓘꓶ ꓠꓯꓸꓼ ꓗꓪ ꓔꓱꓹ ꓠꓬꓹ ꓕꓯ ꓕꓱ ꓡꓱ ꓡꓳꓹ ꓟꓴ ꓓ ꓥ꓿ ꓠꓬꓲ ꓒꓬꓱꓽ ꓟ ꓠꓬ ꓠꓱꓸ ꓐꓯꓼ ꓢꓴ ꓔꓯ ꓟꓽ ꓫꓱꓸ ꓔ ꓐꓷ ꓐꓰ ꓐꓯ ꓠꓲꓹ ꓫꓵˍ ꓥ꓿ ꓠꓬꓲ ꓒꓬꓱꓽ ꓟꓽ ꓫꓱꓸ ꓕꓱ ꓟ ꓠꓬ ꓟ-ꓕꓲ 3 ꓕꓱ 1 ꓝꓲꓸ 5 ꓝꓲꓸ꓾ ꓖꓳ ꓕꓲ ꓝꓲꓸ ꓗꓪ ꓖꓳ ꓓꓱ ꓔꓲꓹ ꓒ ꓬꓳ-ꓦ ꓓꓳ ꓡ ꓢꓲ ꓬꓴ-ꓔ ꓡꓲ ꓛꓲ ꓟꓵꓽ ꓚꓱꓹ ꓗꓪ ꓟꓸ ꓟꓲ ꓚ ꓢꓲ ꓠꓬꓲ ꓟꓴꓽ ꓗꓪ ꓗꓴꓷꓼ ꓠꓶꓽ ꓡꓺꓳ꓿ ꓠꓴ ꓪꓽ ꓠꓲꓹ ꓟ ꓡꓶꓸ ꓐꓯˍ ꓡꓳ꓿ ꓕꓳ ꓟ ꓠꓬ ꓟꓷꓽ ꓠꓷꓹ ꓝꓸ ꓢꓴ ꓬꓲ-ꓢ-ꓬ ꓡꓰ ꓡꓲ ꓛꓲ ꓟꓵꓽ ꓚꓱꓹ ꓗꓪ ꓡ ꓞꓳ ꓕꓲ ꓣꓳ ꓘꓴꓻ ꓔꓬ ꓟ ꓢꓯꓼ ꓠꓬ ꓢꓲ ꓒꓽ ꓙ ꓖꓴ ꓠꓴ ꓪꓽ ꓙꓽ ꓖꓶ ꓬꓲ ꓚꓱꓹ ꓔꓱꓹ ꓔꓱꓹꓼ ꓐꓰ ꓫꓬꓹ ꓐꓯˍ ꓟ ꓖꓳ ꓕꓲ ꓣꓳ ꓥ ꓡꓳ꓿ ꓬꓳ-ꓦ ꓠꓬ ꓡꓳꓼ ꓕꓳ ꓟꓵ ꓐꓵ ꓞꓶꓽ ꓖꓪꓽ ꓢꓲ ꓬꓲ ꓙꓴꓽ ꓝꓲꓹ ꓗꓪ ꓧꓪꓽ ꓙꓲ ꓙꓽ ꓧꓷꓹ ꓧꓷꓹ ꓔ ꓡꓳ꓿ ꓬꓲ ꓜꓽ ꓓꓴ ꓠꓬ ꓚ ꓑꓴˍ ꓐꓰ ꓡꓲ ꓛꓲ ꓐꓬꓽ ꓬꓰ ꓥ ꓡꓳ꓿ ꓖꓳ ꓕꓲ ꓝꓲꓸ ꓗꓪ ꓙꓱ-ꓣꓴ-ꓢ-ꓡꓱˍ ꓐꓰ ꓬꓴ-ꓓ ꓟꓵꓽ ꓕꓲ ꓟꓵꓽ ꓡꓱꓸꓼ ꓐꓰ ꓬꓴ-ꓓ ꓬꓲꓽ ꓟ ꓗꓳ ꓐꓽ ꓕ ꓐꓽ ꓗꓪ ꓔꓬ ꓢꓴ ꓠꓬ ꓬꓳ-ꓦ ꓔꓬ ꓗꓪ ꓙꓰ ꓢꓲ ꓥꓳ꓿ ꓕꓲ ꓗꓪ ꓐꓯ ꓠꓲꓹ ꓫꓵˍ ꓟ ꓠꓬ ꓠꓬꓲ ꓒꓬꓱꓽ ꓟꓽ ꓫꓱꓸ꓿ ꓗꓳꓸ ꓓꓵꓽ ꓔꓲꓹ ꓖꓶ ꓢꓴ ꓬꓳ-ꓦ ꓕꓱ ꓟ ꓬꓲ ꓠꓬꓲ ꓒꓬꓱꓽ ꓟꓽ ꓫꓱꓸ ꓟ ꓠꓬ ꓮꓸ ꓫꓵ ꓪꓴꓸ ꓠꓬꓲ ꓟꓽ ꓫꓱꓸ ꓥ꓿ ꓢꓴ ꓔꓯ ꓟꓽ ꓫꓱꓸ ꓔ ꓟ ꓠꓬ ꓮꓸ ꓫꓵ ꓥ꓿ ꓡꓳꓽ ꓕꓳ ꓡꓳꓽ ꓕꓳ ꓐꓴ ꓞꓶꓽ ꓖꓪꓽ ꓥ ꓙꓳ꓿ ꓧꓪꓽ ꓙꓲ ꓙꓽ ꓧꓷꓹ ꓧꓷꓹ ꓢꓲ ꓠꓲ ꓡꓳꓽ ꓕꓳ ꓐꓴ ꓞꓶꓽ ꓖꓪꓽ ꓥ ꓙꓳ꓿ ꓮꓳ ꓟ ꓓꓯꓽ ꓢꓲ ꓗꓪ ꓬꓲ ꓔꓬ ꓖꓴ ꓟ ꓦꓲ ꓟ ꓟꓽ ꓦꓲ ꓘꓴꓽ ꓟꓽ ꓔꓬ ꓙꓳ꓿ ꓡꓲ ꓛꓲ ꓟꓵꓽ ꓗꓪ ꓔꓬ ꓥ ꓙꓳ꓿ ꓡꓲ ꓛꓲ ꓟꓵꓽ ꓗꓪ ꓐꓰ ꓠꓯꓼ ꓠꓯꓼ ꓓꓳ ꓡ ꓟꓶꓽ ꓖꓴꓽ ꓡꓰ ꓘꓴ ꓬꓴ-ꓓ ꓬꓲꓼ ꓟ ꓘꓶꓽ ꓗꓪ ꓓꓵꓽ ꓙ ꓒꓳꓹ ꓬꓲꓼ ꓡ ꓓꓵꓽ ꓙ ꓒꓳꓹ ꓬꓲꓼ ꓡ ꓠꓲꓹ ꓫꓵ ꓢꓴ ꓠꓬ ꓗꓳ ꓓꓵꓽ ꓔꓲꓹ ꓡꓯ ꓐꓯ ꓓꓴ ꓟ ꓐꓯ꓿ ꓦꓯꓸ ꓟꓶ ꓘꓹ ꓡ ꓬꓲ ꓐꓬ ꓜ ꓚꓬ ꓑꓴ ꓜꓽ ꓚꓬ ꓑꓴ ꓟ ꓖꓶ ꓡꓳꓽ ꓟꓽ ꓙꓳ ꓠꓬ ꓠꓲ ꓚꓬꓹ ꓟꓲꓽ ꓫꓱꓸ ꓫꓱ ꓔꓲ ꓠꓲ ꓬꓲ ꓜꓲꓽ ꓜꓽ ꓫꓵꓽ ꓘꓳ꓿ ꓮ ꓡꓲ ꓜꓽ ꓗꓹ ꓠꓬ ꓜꓽ ꓓꓴ ꓟ ꓡꓰ ꓠꓲ ꓠꓱꓸ ꓐꓯꓼ ꓞꓳ ꓜꓽ ꓔꓯ ꓟꓽ ꓫꓱ꓾ ꓓꓳꓻ ꓓꓴ ꓡꓰ ꓟꓽ ꓫꓱ꓾ ꓖꓪꓽ ꓓꓴ ꓡꓰ ꓟꓽ ꓫꓱ꓾ ꓔꓬ ꓖꓴ ꓡꓰ ꓟꓽ ꓫꓱ꓾ ꓬꓳ-ꓦ ꓠꓯꓸꓼ ꓗꓪ ꓠꓬ ꓬꓲ ꓓꓯꓽ ꓢꓲ ꓗꓪ ꓡꓳꓸ ꓟꓳꓻ ꓟ ꓠꓬꓲ ꓒꓬꓱꓽ ꓕꓱ ꓟ ꓟꓽ ꓫꓱꓸ ꓐꓷ ꓥ꓿ ꓬꓲꓼ ꓤ ꓠꓬꓲ ꓤ ꓐꓴ ꓠꓱꓸ ꓐꓯꓼ ꓢꓴ ꓮꓽ ꓟ ꓡꓰ ꓬꓳ-ꓦ ꓡꓰ ꓐꓰ ꓔꓳꓸ ꓫꓵꓽ ꓠꓽ ꓟꓽ ꓑ ꓙꓽ ꓠꓬꓲ ꓟꓽ ꓙꓳ ꓠꓬꓲ ꓐꓰ ꓢꓷ ꓪꓽ ꓓꓻ ꓡꓳ꓿ ꓠꓬꓲꓸ ꓟꓲꓽ ꓬꓲ ꓔꓬ ꓖꓴ ꓠꓬ ꓡꓲ ꓛꓲ ꓗꓪ ꓥ꓿ ꓕꓱ ꓟ ꓠꓬ ꓬꓲ ꓟꓽ ꓓꓳ ꓡ ꓕꓯ ꓡꓰ ꓟꓷꓽ ꓠꓷꓹ ꓝꓸ ꓢꓴ ꓬꓲ-ꓢ-ꓬ ꓡꓰ ꓝꓸ ꓔ ꓟ ꓐꓯ ꓘꓶꓽ ꓔꓯ ꓐꓲ ꓡ ꓠꓹ ꓟ ꓬꓲ ꓪꓴꓸ ꓫꓵꓽ ꓥ ꓙꓳ꓿ ꓠꓬꓲꓸ ꓟꓲꓽ ꓠꓬꓲꓽ ꓒꓲ-ꓕꓱ ꓕꓳ ꓶ 3 ꓕꓱ 12 ꓝꓲꓸ ꓗꓪ ꓡꓳꓸ ꓠꓬ ꓕꓯ ꓕꓱ ꓡꓱ ꓥ꓿ ꓟꓴꓽ ꓗꓪ ꓟꓲ ꓠꓯ ꓬꓲ ꓑꓲꓹ ꓙꓳˍ ꓟ ꓮꓽ ꓙꓵ ꓠꓬ ꓥꓶˍ ꓟ ꓮꓸ ꓔꓳꓸ ꓗꓪ ꓛꓴ ꓙꓲ ꓡꓰˍ ꓥꓳ꓿ ꓗꓴ ꓜꓽ ꓟꓲ ꓞꓰꓻ ꓡꓰˍ ꓥꓳ꓿ ꓟꓲꓽ ꓟꓲ ꓦ ꓐ ꓮꓽ ꓙꓵ ꓖꓽ ꓬꓲ ꓧꓶꓽ ꓗꓴ ꓕꓴꓽ ꓗꓷ ꓡꓰˍ ꓥꓳ ꓙꓳ꓿ ꓠꓬꓲꓽ ꓒꓲ-ꓕꓱ ꓕꓳ ꓶ 3 ꓕꓱ 13 ꓝꓲꓸ ꓗꓪ ꓐꓯ ꓕꓯ ꓠꓬ ꓬꓳ-ꓠ ꓡ ꓠꓹ ꓟ ꓟꓴꓽ ꓗꓪ ꓫꓵꓼ ꓟꓲ ꓠꓯ ꓫꓵꓽ ꓔꓯ ꓥꓳ ꓡꓳꓸ ꓔꓬ ꓫꓵꓽ ꓥ꓿ ꓕꓱ ꓟ ꓠꓬ ꓮ ꓕꓯꓽ ꓟꓲ ꓐꓬ ꓡꓰ ꓟꓽ ꓓ ꓟ ꓥ꓿ ꓟꓲ ꓠꓯ ꓕꓱ ꓟ ꓠꓽ ꓕꓲ ꓑꓹ ꓤ ꓓꓰꓽ ꓔꓬ ꓓꓴ ꓮꓽ ꓓꓲꓽ ꓥ꓿ ꓪꓰ ꓤ ꓟꓴ ꓡ ꓢꓴ ꓮꓽ ꓓꓲꓽ ꓔꓬ ꓓꓴ ꓥ꓿ ꓐꓯ ꓠꓴ ꓟ ꓠꓬꓲ ꓟꓲ ꓣꓳ ꓜꓳ ꓒ ꓢꓲ ꓐꓴ ꓗꓪ ꓚꓳꓸ ꓠꓲ ꓡꓳꓽ ꓟꓲꓽ ꓟꓵꓽ ꓚꓳꓸ ꓠꓲ ꓕꓯꓹ ꓟꓵꓽ ꓗꓪ ꓙꓰˍ ꓡ꓾ ꓧꓶꓽ ꓟꓵꓽ ꓗꓪ ꓙꓰˍ ꓡ꓾ ꓕꓱ ꓡꓱ ꓙꓰˍ ꓟ ꓡꓰ ꓐꓰ ꓠꓴ ꓪꓰ ꓙ ꓟ ꓠꓬ ꓙꓳˍ ꓢꓰꓽ ꓡ꓿ ꓚꓽ ꓚꓽ ꓐꓯ ꓕꓽ ꓥꓪ ꓠꓴꓽ ꓪꓰ ꓙ ꓠꓽ ꓮꓽ ꓘꓶꓹ ꓠꓽ ꓟꓽ ꓙꓳˍ ꓪ꓿ ꓮ ꓟꓶ ꓠꓽ ꓠꓲ ꓮ ꓡꓲ ꓐꓯ ꓖꓶ ꓠꓲ ꓚꓳ ꓗꓪ ꓮ ꓟꓶ ꓠꓽ ꓠꓲ ꓶꓻ ꓖꓴ ꓶꓻ ꓫ ꓓꓻ ꓫꓵꓽ ꓥ꓿ ꓥ ꓠꓴꓽ ꓕꓲ ꓜꓴꓻ ꓟ ꓠꓽ ꓠꓲ 60 ꓘꓳ ꓡꓳꓹ ꓕꓯ ꓠꓲ ꓶꓻ ꓖꓴ ꓶꓻ ꓫ ꓓꓻ꓿ ꓮ ꓡꓲꓳ ꓐꓯ ꓠꓬ ꓦ ꓟꓲ ꓬꓲꓻ ꓤ ꓢꓴ ꓠꓬ ꓮꓽ ꓟ ꓡꓰ ꓢꓷꓸ ꓥ꓿ ꓮꓽ ꓖꓳ ꓟ ꓟꓲ ꓦꓲ ꓡ ꓥ ꓢꓴ ꓦ ꓟꓲ ꓕꓲ ꓗꓴ ꓟ ꓟꓽ ꓟꓳꓼ ꓓꓳꓸ ꓢꓲꓽ ꓐꓷ ꓡꓯ꓿ ꓕꓲ ꓗꓴ ꓟ ꓔꓯ ꓟꓳꓼ ꓦꓲ ꓢꓯꓼ ꓠꓲ ꓐꓯ ꓓꓴ ꓟ ꓪꓴꓸ ꓡꓰ ꓬꓰ ꓓꓳ ꓡꓰ ꓠꓹ ꓟ ꓟꓲ ꓟꓲ ꓡꓳꓹ ꓫꓬ ꓠꓲ ꓠꓲꓽ ꓞ ꓬꓰ ꓓꓳ ꓠꓹ ꓟ ꓪꓴꓸ ꓡꓰ ꓬꓲ ꓐꓶꓹ ꓤ ꓥ꓿ ꓮꓸ ꓫꓵ ꓗꓷ ꓟꓲ ꓣꓷꓠꓸ ꓓꓰ ꓠꓲꓽ ꓞ ꓠꓲꓽ ꓞ ꓠꓲꓽ ꓞ ꓙꓽ ꓖꓶˍ ꓕꓲ ꓫꓵꓽ ꓟ ꓬꓲ ꓝꓲ ꓛꓱꓸ ꓫꓵꓽ ꓥꓳ꓿ ꓥꓪ ꓠꓴꓽ 60 ꓘꓳ ꓡꓳꓹ ꓢꓴ ꓕꓲ ꓜꓴꓻ ꓟ ꓠꓽ ꓠꓲ ꓮ ꓟꓶ ꓢꓲ 20 ꓘꓳ ꓤ 30 ꓘꓳ ꓡꓳꓹ ꓢꓴ ꓕꓲ ꓜꓴꓻ ꓟ ꓠꓲ ꓮ ꓟꓶ ꓢꓲ ꓠꓴ ꓠꓬ ꓠꓯꓼ ꓠꓯꓼ ꓗꓴ ꓙꓲ ꓗꓪ ꓠꓴ ꓦ ꓟꓲ ꓬꓰ ꓐꓯ ꓢꓲ ꓠꓲ ꓟꓳꓸ ꓙ ꓔ ꓕꓲ ꓟ ꓟ ꓬꓲ ꓟꓸ ꓟꓬꓽ ꓕꓲ ꓔꓲ ꓥ ꓢꓲ ꓥ꓿ ꓬꓲ ꓚꓬ ꓐꓯ ꓕꓽ ꓕꓱ ꓡꓱ ꓔ꓿ ꓖꓳ ꓟ ꓡꓰ ꓐꓰ ꓕꓱ ꓡꓱ ꓟꓲ ꓠꓯ ꓕꓱ ꓟ ꓠꓯꓸꓼ ꓗꓪ ꓠꓽ ꓪꓰ ꓙ ꓡꓰ ꓥꓳ꓿ ꓮ ꓡꓲ ꓡꓰ ꓠꓲ ꓮꓽ ꓐꓽ ꓦꓲ ꓗꓪ ꓡꓰ ꓡꓯꓼ ꓠ ꓔ꓾ ꓚꓲ ꓛꓬ ꓦꓲ ꓗꓪ ꓡꓰ ꓡꓯꓼ ꓠ ꓔ ꓥ ꓐꓯˍ ꓟ ꓬꓲ ꓟꓸ ꓟꓲꓽ ꓥ ꓪ ꓫꓵ꓿ ꓬꓳ-ꓦ ꓡꓲ ꓛꓲ ꓗꓪ ꓔꓬ ꓓꓴ ꓟ ꓠꓬ ꓪꓰ ꓙ ꓡꓰ ꓥ꓿ ꓕꓶˍ ꓟ ꓡꓳ ꓒꓱ ꓟꓽ ꓙꓳ꓿ ꓜꓰꓽˍ ꓟ ꓮ ꓕꓯꓽ ꓟꓶ ꓕꓯ ꓔꓬ ꓖꓴˍ ꓟ ꓥ꓿ ꓥ ꓠꓽ ꓟꓴꓽ ꓗꓪ ꓞꓳ ꓤ ꓥ꓿ ꓢꓲ ꓒꓽ ꓐꓱ ꓶ ꓙ ꓪꓴꓸ ꓕꓴ ꓢꓴ ꓥ꓿ ꓢꓲ ꓒꓽ ꓒꓬꓱꓽ ꓔꓯ ꓗꓪ ꓪꓴꓽˍ ꓟ ꓒꓬꓱꓼ ꓡ ꓟ ꓑꓶꓸ ꓓꓴ ꓥꓪ ꓠꓬ ꓢꓲ ꓒꓽ ꓒꓬꓱꓽ ꓔꓯ ꓗꓪ ꓥꓪ ꓦꓲ ꓠꓬ ꓢꓲ ꓒꓽ ꓠꓯꓸꓼ ꓗꓪ ꓙꓳˍ ꓥ꓿ ꓕꓱ ꓗꓪ ꓟꓲ ꓠꓯ ꓗꓪ ꓠꓽ ꓥꓪ ꓦꓲ ꓟꓽ ꓙꓳ ꓐꓯˍ ꓟ ꓬꓳ-ꓦ ꓬꓲ ꓟꓸ ꓟꓲꓽ ꓟ ꓕꓱ ꓡꓱ ꓔꓳꓸ ꓫꓬꓼ ꓐꓷ꓿ ꓳ ꓟ ꓠꓬ ꓡꓲ ꓛꓲ ꓗꓪ ꓔꓬ ꓟ ꓬꓲ ꓔꓯ ꓓꓴ ꓟ ꓕꓲ ꓗꓪ ꓥ꓿ ꓖꓳ ꓟ ꓡꓰ ꓟꓽ ꓞꓲ ꓜꓽ ꓓꓴ ꓟ ꓢꓳ ꓔꓯ ꓟꓽ ꓫꓱ ꓚꓬ ꓑꓴ ꓤ ꓗꓹ ꓖꓰ ꓐꓬ ꓬꓲ ꓓꓳ ꓗꓹ ꓖꓰ ꓕꓱ ꓡꓱ ꓡ ꓪ꓿ ꓖꓪ ꓓꓴˍ ꓟꓲ ꓢꓳ ꓔꓯ ꓟꓽ ꓫꓱ ꓕꓱ ꓡꓱ ꓔ ꓕꓯ ꓠꓬ ꓠꓬꓲꓸ ꓟꓲ ꓣꓳ ꓦ ꓡꓱ ꓢꓴ ꓐꓴ ꓖꓪ ꓓꓴ ꓠꓬ ꓮꓸ ꓫꓵ ꓥ꓿ ꓦ ꓡꓱ ꓢꓴ ꓐꓴ ꓖꓪ ꓓꓴ ꓠꓬ ꓢꓲ ꓒꓽ ꓬꓰ-ꓢꓴ ꓬꓲ ꓫꓱꓹ ꓖꓪ ꓪ ꓫꓵ ꓥ꓿ ꓢꓲ ꓒꓽ ꓬꓰ-ꓢꓴ ꓬꓲ ꓠꓲꓹ ꓟ ꓠꓯꓸꓼ ꓗꓪ ꓓꓯꓹ ꓟ ꓠꓲꓹ ꓟ ꓣꓳ ꓠꓯꓸꓼ ꓗꓪ ꓓꓯꓹ ꓢꓴ ꓥ꓿ ꓕꓯꓽ ꓢꓲ ꓗꓪ ꓡꓳꓸ ꓠꓬꓹ ꓕꓽ ꓥ ꓟꓲ ꓠꓬꓲ ꓒꓬꓱꓽ ꓗꓪ ꓥ ꓟꓲ ꓠꓬꓲꓸ ꓟꓲ ꓣꓳ ꓜꓴꓻ ꓟ ꓠꓬ ꓟꓽ ꓦ ꓡꓱ ꓢꓴ ꓟꓵꓽ ꓗꓪ ꓛꓲ ꓕꓽ ꓬꓲ ꓠꓴ ꓪꓽ ꓠꓽ ꓮꓸ ꓓꓯ ꓡ ꓞꓳ ꓡꓰ ꓐꓰ ꓗꓹ ꓡꓯ꓾ ꓮꓸ ꓓꓯ ꓡ ꓞꓳ ꓥ ꓫꓱꓸ ꓡꓯ ꓡꓳꓹ ꓫꓵ ꓠꓲ ꓕꓱ ꓡꓱ ꓐꓯ ꓡ꓿ ꓥꓳ ꓮꓸ ꓓꓯ ꓡ ꓞꓳ ꓥꓳ꓿ ꓳ ꓟ ꓠꓬ ꓬꓲ ꓪꓽ ꓠꓬ ꓐꓯ ꓟꓽ ꓘꓴ ꓟ ꓑꓶꓸ ꓓꓴ ꓪꓴ-ꓢ ꓪꓴ-ꓢ ꓡꓰ ꓢꓲ ꓚꓰꓸ ꓔ ꓟ ꓪꓴ-ꓢ ꓬꓲ ꓞꓳ ꓤ ꓕꓲ ꓫꓵꓽ ꓟ ꓥ ꓐꓷ ꓡꓯ꓿ ꓥꓪ ꓠꓴꓽ ꓠꓽ ꓠꓲ ꓠꓲꓽ ꓡ ꓞꓳ꓾ ꓠꓴ ꓪꓽ ꓠꓽ ꓠꓲ ꓪꓴ-ꓢ ꓡ ꓞꓳ ꓐꓯˍ ꓟ ꓬꓲ ꓪꓽ ꓠꓬ ꓫꓸ ꓢꓸ ꓡꓰ ꓟꓳꓻ ꓫꓬꓼ ꓐ ꓡ꓿ ꓮꓸ ꓫꓵ ꓪꓴꓸ ꓠꓬꓲ ꓥ ꓡ꓿ ꓖꓳ ꓓꓱ ꓔꓲꓹ ꓖꓶ ꓢꓴ ꓬꓳ-ꓦ ꓥ ꓟꓲ ꓖꓳ ꓓꓱ ꓔꓲꓹ ꓖꓶ ꓢꓴ ꓑ ꓓꓳ ꓡ ꓠꓬ ꓡꓳꓽ ꓕꓳ ꓐꓯ ꓞꓶꓽ ꓖꓪꓽ ꓠꓲ ꓐꓽ ꓡꓳ ꓐꓯ ꓠꓲ ꓔꓶꓸ ꓡ ꓕꓽ ꓠꓬ ꓮꓳ ꓕꓱ ꓟ ꓠꓬ ꓬꓴ-ꓓ ꓬꓲꓽ ꓟ ꓗꓪ ꓡꓲ ꓛꓲ ꓟꓵꓽ ꓪ ꓔꓬ ꓢꓴ ꓕꓲ ꓣꓳ ꓟ ꓥꓳ ꓐꓯˍ ꓟ ꓮꓽ ꓟ ꓡꓰ ꓢꓷ꓿ ꓠꓬꓲꓸ ꓟꓲ ꓣꓳ ꓔꓯ ꓥ ꓟꓲ ꓒꓬꓱꓽ ꓫꓸ ꓕꓱˍ ꓟ ꓢꓯꓼ ꓔꓯ ꓠ ꓠꓹ ꓟꓶ ꓡꓰ ꓠꓬꓲ ꓒꓬꓱꓽ ꓔꓯ ꓬꓰ ꓓꓳ ꓡ ꓟ ꓟꓬꓱꓽ ꓔꓯ ꓡꓳꓸ ꓟꓳꓻ ꓡꓰ ꓕꓯ ꓮ ꓕꓱ ꓣꓳ ꓟ ꓠꓽ ꓠꓲ ꓗꓪ ꓠꓲꓸ ꓐꓯ ꓕꓲ ꓟꓵꓽ ꓗꓪ ꓚꓳꓸ ꓡꓺꓳ ꓫꓬꓼ ꓐꓷ ꓐꓯˍ ꓟ ꓕꓱ ꓡꓱ ꓢꓷꓸ ꓪ ꓓꓻ꓿ ꓟꓴꓽ ꓗꓪ ꓞꓳ ꓤ ꓥ ꓐꓷ ꓡꓯ꓿ ꓕꓱ ꓟ ꓟꓴꓽ ꓗꓪ ꓡꓽ ꓬꓰ ꓠ ꓔꓳꓸ ꓫꓵꓽ ꓞꓳ ꓤ ꓕꓲ ꓣꓳ ꓥ ꓐꓷ ꓡꓯ꓿ ꓟꓲ ꓠꓯ ꓞꓳ ꓤ ꓟꓽ ꓥ ꓐꓷ ꓐꓯˍ ꓟ ꓕꓱ ꓡꓱ ꓚꓬꓹ ꓟꓶ ꓓꓻ ꓥ꓿ ꓠꓬꓲꓸ ꓟꓲ ꓣꓳ ꓗꓳꓸ ꓡꓳ ꓗꓪ ꓥ ꓟꓲ ꓕꓱ ꓡꓱ ꓥꓳ꓿ ꓣꓳ ꓡꓲ ꓢꓴ ꓗꓳꓸ ꓡꓳ ꓥ ꓟꓲ ꓬꓲ ꓫꓵꓽ ꓕꓲ ꓣꓳ ꓑ ꓓꓵꓽ ꓡ ꓕꓯ ꓠꓬ ꓧꓶꓽ ꓟꓵꓽ ꓡ ꓞꓳ ꓥ ꓡ꓿ ꓕꓱ ꓟ ꓡꓳꓽ ꓟꓲꓽ ꓟꓬ ꓙꓳ ꓡꓳ ꓫꓵꓽ ꓡꓲ ꓔ ꓥ꓿ ꓬꓲ ꓫꓸ ꓕꓱ ꓢꓯꓼ ꓔꓯ ꓢꓷꓸ ꓪ ꓓꓻ ꓬꓲ꓿ ꓕꓱ ꓟ ꓗꓽ ꓟꓶ ꓓꓰ ꓢꓴ ꓥ ꓡ꓾ ꓟꓶ ꓙꓲ ꓠꓽ ꓢꓴ ꓥ ꓡ꓾ ꓫꓸ ꓕꓱ ꓢꓯꓼ ꓔꓯ ꓢꓷꓸ ꓪ ꓓꓻ꓿ ꓧꓶꓽ ꓟꓬ ꓙꓳ ꓡ ꓟ ꓡꓲ ꓢꓴ ꓔꓯ ꓮ ꓡꓲ ꓚꓬꓹ ꓟꓶ ꓓ꓾ ꓢ ꓢ ꓢꓷꓸ ꓟꓶ ꓓ꓿ ꓫꓸ ꓪ ꓡꓰ ꓠꓲꓹ ꓘꓴꓻ ꓓꓰ ꓘꓰꓼ ꓓꓰ ꓜꓶꓻ ꓜꓶ ꓪꓺ ꓤ ꓪ ꓠꓻ ꓑꓳꓽ ꓡꓰ ꓗꓹ ꓬꓲ ꓗꓪ ꓛꓲ ꓫꓸ ꓕꓱ ꓗꓹ ꓠꓬ ꓳ ꓕꓱ ꓟ ꓧꓶꓽ ꓟꓬ ꓙꓳ ꓡꓺꓳ ꓫꓬꓼ ꓐꓷ ꓡꓯ ꓐꓯ ꓮꓽ ꓢꓳꓸ ꓡꓰ ꓢꓷꓸ ꓠꓽ ꓠꓬꓲ ꓒꓬꓱꓽ ꓗꓪ ꓚꓵ ꓢꓷꓸ ꓟꓶ ꓓ꓿ ꓠꓬꓲꓸ ꓟꓲ ꓠꓴ ꓐꓰ ꓥꓪ ꓔꓯ ꓥ ꓟꓲ ꓠꓬꓲ ꓒꓬꓱꓽ ꓬꓰ ꓓꓳ ꓡ ꓟ ꓓꓵꓽ ꓙˍ ꓟ ꓠꓴ ꓛꓳ ꓫꓱꓽ ꓓꓳ ꓡ ꓟ ꓗꓪ ꓚꓳ꓿ ꓳ ꓕꓱ ꓟ ꓠꓽ ꓟꓲ ꓠꓯ ꓪꓰ ꓤ ꓕꓲ ꓑꓹ ꓤ ꓗꓹ ꓡꓳ ꓫꓬꓼ ꓐꓷ ꓬꓲ ꓠꓽ ꓙꓲ-ꓢꓴ ꓬꓲ ꓟꓯꓸ ꓡꓰ ꓟ ꓥ ꓐꓷ꓾ ꓟꓴꓽ ꓗꓪ ꓞꓳ ꓤ ꓥ ꓐꓷ꓾ ꓪꓴ-ꓢ ꓞꓳ ꓤ ꓥ ꓐꓷ ꓐꓯˍ ꓟ ꓔꓯ ꓢꓷꓸ ꓡꓰ ꓠꓹ ꓟ ꓐꓱ ꓠꓬꓲ ꓒꓬꓱꓽ ꓟ ꓢꓴ ꓔꓯ ꓕꓽ ꓫꓱꓸ ꓡꓰ ꓝꓲ꓿ ꓳ ꓡꓱ ꓠꓬ ꓬꓳ-ꓦ ꓠꓬ ꓕꓱ ꓡꓱ ꓟꓽ ꓫꓱꓸ ꓟ ꓑꓶꓸ ꓓꓴ ꓢꓲ ꓒꓽ ꓒꓬꓱꓽ ꓕꓯ ꓗꓪ ꓪꓴꓽˍ ꓟ ꓒꓬꓱꓼ ꓡ ꓥ꓿ ꓠꓬꓲꓸ ꓟꓲ ꓠꓴ ꓐꓰ ꓥꓪ ꓥ ꓟꓲ ꓟꓽ ꓦ ꓡꓱ ꓢꓴ ꓐꓰ ꓟꓽ ꓫꓱꓸ ꓡꓰ ꓕꓯ ꓢꓲ ꓒꓽ ꓒꓬꓱꓽ ꓕꓯ ꓗꓪ ꓪꓴꓽˍ ꓟ ꓒꓬꓱꓼ ꓡꓳ꓿ ꓮ ꓡꓲ ꓟꓽ ꓫꓱꓸ ꓢꓴ ꓠꓲ ꓣꓳ ꓣꓳ ꓟꓽ ꓦ ꓡꓱ ꓢꓴ ꓠꓬꓲ ꓒꓬꓱꓽ ꓫꓱꓸ ꓟ ꓠꓬ ꓬꓲ ꓪꓽ ꓟꓽ ꓫꓬ ꓥꓳꓽ ꓡꓶ ꓖꓪ ꓗꓹ ꓔ꓿ ꓪꓴꓽ ꓟꓴꓽ ꓓꓯ ꓠꓬ ꓣꓳ ꓖꓶ ꓟꓽ ꓫꓬ ꓥꓳꓽ ꓦ ꓦ ꓡꓶ ꓖꓪ ꓗꓹ ꓔ ꓗꓹ ꓬꓰ꓿ ꓬꓲ ꓪꓽ ꓠꓬ ꓙꓲꓻ ꓒꓶꓽ ꓓꓳꓹ ꓠꓬꓲ ꓔ ꓕꓯ ꓣꓳ ꓖꓶ ꓠꓲ ꓕꓲ ꓘꓶꓽ ꓘꓶꓽ ꓡꓶꓽ ꓗꓹ ꓖꓰ꓿ ꓬꓲ ꓪꓽ ꓠꓬ ꓕꓲ ꓫꓵꓽ ꓫꓵꓽ ꓗꓪ ꓥ ꓝꓴꓲ ꓙ ꓖꓪ ꓮꓸ ꓫꓵ ꓫꓵꓽ ꓕꓱ ꓡꓰ ꓔ ꓕꓽ ꓣꓳ ꓥ ꓪꓴꓸ ꓡꓰ ꓛꓳꓺ ꓕꓽ ꓠꓬꓲ ꓒꓲꓽ ꓟ ꓡꓰ ꓔ ꓕꓲ ꓓꓶꓽˍ ꓥꓳ ꓡꓯꓼ ꓗꓷ ꓫꓵꓽ ꓠꓴ ꓮꓸ ꓫꓵ ꓖꓪ ꓥ ꓖꓳ ꓖꓳ ꓫꓵꓽ ꓖꓪ ꓠꓬ ꓥꓳ ꓡꓯꓼ ꓗꓷ ꓮꓸ ꓫꓵ ꓟꓽ ꓫꓱꓸ ꓓꓴ ꓙꓳˍ ꓡ꓿ ꓳ ꓡꓱ ꓐꓯ ꓠꓲ ꓟꓴꓽ ꓗꓪ ꓞꓳ ꓤ ꓠꓲ ꓟꓽ ꓗꓷ ꓡ꓿ ꓟꓴꓽ ꓗꓪ ꓕꓯꓽ ꓢꓲ ꓗꓪ ꓪꓴꓽˍ ꓟ ꓟꓲ ꓟꓽ ꓒꓬꓱꓼ ꓡ ꓓ꓿ ꓖꓳ ꓡꓱ ꓥ ꓟꓲ ꓬꓲ ꓪꓽ ꓟꓽ ꓔꓯ ꓟꓽ ꓫꓱꓸ ꓟ ꓠꓬ ꓮ ꓡꓲ ꓗꓪ ꓛꓲ ꓡꓲ ꓛꓲ ꓕꓲ ꓧꓪꓹ ꓕꓲ ꓧꓪꓹ ꓠꓴ ꓪꓽ ꓞꓲ ꓣꓳ ꓢꓴ ꓐꓴ ꓠꓬ ꓮ ꓟꓶ ꓕꓱ ꓡꓱ ꓔꓬ ꓖꓶ ꓠꓲ ꓟꓽ ꓓꓵꓽ ꓙꓽ ꓔ ꓓꓽ ꓔꓳ ꓔꓳ ꓧꓪꓽ ꓒꓴ ꓟꓵꓽ ꓙ ꓡꓰ ꓛꓲ ꓡ ꓗꓴ꓾ ꓧꓪꓽ ꓠꓯ ꓟꓵꓽ ꓡꓰ ꓛꓲ ꓡ ꓗꓴ꓿ ꓥ ꓠꓽ ꓘꓶꓸ ꓓꓵꓽ ꓙꓽ ꓣꓳ ꓬꓲ-ꓢꓷ-ꓡꓰ ꓟꓬ ꓣꓷ ꓕꓲ ꓪ ꓤ ꓮ ꓡꓲ ꓢꓲ ꓖꓰ ꓟꓶ ꓡ ꓖꓰ ꓠ ꓖꓰ ꓪ ꓡ ꓚꓰ ꓥ ꓢꓲ ꓮꓽ ꓔꓳ ꓓꓵꓽ ꓙꓽ ꓗ ꓡꓳ ꓖꓰ ꓖꓰ ꓪ ꓡ ꓒꓵꓽ ꓟꓽ ꓙꓳ꓿ ꓮ ꓡꓲ ꓥ ꓟꓲ ꓪꓴꓸ ꓡꓰ ꓓꓵꓽ ꓙꓽ ꓗ ꓡꓳ ꓠꓴ ꓪꓽ ꓞꓲ ꓣꓳ ꓢꓴ ꓠꓽ ꓟꓽ ꓓꓵꓽ ꓙꓽ ꓔ ꓖꓶ ꓛꓲ ꓡ ꓗꓴ꓿ ꓮꓽ ꓔꓳ ꓔꓳ ꓥ ꓥ ꓟꓶ ꓥ ꓜꓽ ꓟꓶ ꓜꓽ ꓟꓯꓹ ꓟꓯꓹ ꓟꓶ ꓟꓯꓼ ꓔꓯꓼ ꓔꓯꓼ ꓟꓶ ꓔꓯꓼ ꓔ ꓢꓴ ꓙꓳ꓿ ꓮꓽ ꓔꓳ ꓔꓳ ꓗꓪ ꓩ ꓡ ꓕꓲ ꓟ ꓠꓲ ꓠꓵ ꓚꓳ ꓡ ꓢꓲ ꓠꓲ ꓗꓪ ꓧꓳꓽ ꓗꓹ ꓡ ꓟ ꓙꓳ꓿ ꓒ ꓖꓶ ꓢꓲ ꓛꓲ ꓟꓽ ꓥ ꓟ ꓗꓪ ꓪꓴꓸ ꓛꓲ ꓚꓳ ꓡꓳ ꓬꓰ ꓠꓯ ꓠꓴ ꓮ ꓡꓲ ꓗꓪ ꓑꓲ ꓡꓰ ꓑꓲ ꓮꓸ ꓫꓵ ꓡ ꓞꓳ ꓔꓬ ꓗꓪ ꓛꓲ ꓡꓰ ꓛꓲ ꓠꓴ ꓠꓬꓲ ꓒꓬꓱꓽ ꓟ ꓕꓽ ꓑꓶꓸ ꓡꓰ ꓝꓲ꓿ ꓥꓪ ꓠꓬ ꓟꓴꓽ ꓗꓪ ꓞꓳ ꓤ ꓥ꓾ ꓥꓪ ꓠꓬ ꓬꓰ-ꓢꓴ ꓔꓯ ꓟ ꓥ ꓐꓯˍ ꓟ ꓠꓬ ꓑꓶꓸ ꓡꓰ ꓝꓲ ꓟꓽ ꓓ꓿ ꓮꓽ ꓠꓱ ꓗꓪ ꓟ ꓬꓲ-ꓡꓲ-ꓫꓸ ꓦꓬꓼ ꓠꓬꓲ ꓗꓪ ꓤ ꓟꓶ ꓤ ꓕꓲ ꓟ ꓚꓳ ꓑꓸ ꓧꓳꓽ ꓔꓯꓹ ꓬꓲ ꓪ ꓠꓬ ꓫꓵꓻ ꓡꓰ ꓬꓰ ꓟꓵꓽ ꓗꓪ꓾ ꓫꓵꓻ ꓡꓰ ꓬꓰ ꓟꓵꓽ ꓗꓪ ꓧꓳꓽ ꓔ ꓡꓰ ꓐꓯˍ꓾ ꓥꓪ ꓠꓴꓽ ꓬꓲꓻ ꓧꓪ ꓧꓪ ꓪꓴ-ꓢ ꓥꓪ ꓠꓴꓽ ꓦ ꓡꓱ ꓔꓬ ꓟ ꓪꓴ-ꓢ ꓕꓲ ꓡꓰ ꓥ꓾ ꓕꓲ ꓠꓶꓽ ꓥ꓾ ꓠꓻ ꓐ ꓕꓲ ꓥ꓿ ꓬꓲ ꓕꓱ ꓡꓱ ꓐꓰ ꓕꓲ ꓤ ꓟꓶ ꓤ ꓖꓳ ꓟ ꓮ ꓕꓽ ꓗꓸ ꓠꓯꓸ ꓕꓽ ꓪꓴꓸ ꓗꓪ ꓥ ꓠꓲ ꓬꓰ ꓟꓶ ꓕꓲ ꓦꓲ ꓟ ꓡꓰ ꓠꓲ ꓔ ꓟ ꓩꓴ ꓡꓰ ꓓꓻ ꓬꓲ ꓕꓽ ꓮꓽ ꓙꓵ ꓫꓵꓻ ꓡꓰ ꓬꓰ ꓟꓵ ꓗꓪ ꓬꓲꓻ ꓧꓪ ꓧꓪ ꓔꓯ ꓙꓳ ꓒꓵꓽ ꓢꓴ ꓦ ꓡꓱ ꓢꓴ ꓓꓳ ꓡ ꓟ ꓕꓱ ꓟ ꓪꓴꓸ ꓠꓬꓲ ꓤ ꓟꓶ ꓤ ꓖꓳ ꓕꓲ ꓣꓳ ꓟ ꓥꓳ ꓡꓯ꓿ ꓬꓲ ꓠꓬꓲ ꓒꓬꓱꓽ ꓟ ꓟꓽ ꓑꓲꓸ ꓡꓰ ꓡꓯ ꓗꓷ ꓮ ꓗꓪ ꓔꓬ ꓖꓶ ꓪꓴ-ꓢ ꓥꓪ ꓠꓴꓽ ꓠꓽ ꓪꓴ-ꓢ ꓟꓲꓽ ꓥ ꓪꓴ-ꓢ ꓤ ꓠꓱ ꓥ ꓐꓯ ꓕꓽ ꓪꓴꓸ ꓡꓰ ꓒꓬꓱꓼ ꓡꓳ ꓡꓯ ꓗꓷ ꓠꓬꓲꓸ ꓟꓲ ꓠꓴ ꓪꓽ ꓐꓰ ꓥꓪ ꓥ ꓟꓲ ꓞꓲ ꓣꓳ ꓢꓴ ꓐꓴ ꓮ ꓡꓲ ꓗꓪ ꓛꓲ ꓥ ꓟꓲ ꓠꓬꓲ ꓒꓬꓱꓽ ꓕꓱ ꓟ ꓕꓽ ꓑꓶꓸ ꓡꓰ ꓝꓲ꓿ ꓪꓴ-ꓢ ꓤ ꓠꓱ ꓠꓬ ꓪꓴ-ꓢ ꓤ ꓠꓱ ꓦꓰꓼ ꓖꓴ ꓗꓪ ꓢꓲꓽ ꓫꓬ ꓕꓳ ꓶ ꓗꓪ ꓙꓳˍ ꓟ ꓡꓳ ꓚ ꓚ ꓜꓶꓸ ꓜꓶꓸ ꓦꓰꓼ꓿ ꓠꓴ ꓪꓽ ꓙꓳ ꓪꓴ-ꓢ ꓤ ꓠꓱ ꓢꓲꓽ ꓫꓬ ꓕꓳ ꓶ ꓗꓪ ꓙꓳˍ ꓟ ꓦꓰꓼ ꓢꓴ ꓔꓯ ꓠꓽ ꓟꓽ ꓫꓴ ꓡꓰ ꓥ꓿ ꓟꓴꓽ ꓖꓪ ꓕꓳ ꓶ 92 ꓕꓱ 12 ꓝꓲꓸ ꓗꓪ ꓡꓳꓸ ꓠꓬꓲ ꓠꓴ ꓪꓽ ꓔꓯ ꓠꓬ ꓢꓲꓹ ꓐꓬꓼ ꓜꓲꓻˍ ꓐꓰ ꓔ ꓫꓴ ꓜꓲꓻˍ ꓡꓰ ꓐꓰ ꓪꓴꓽ ꓡ ꓝꓲˍ ꓥꓳ ꓙ ꓟꓳ ꓔꓳꓸ ꓡꓰ ꓥ꓿ ꓪꓴ-ꓢ ꓤ ꓠꓱ ꓔꓯ ꓖꓳ ꓡꓱ ꓔꓳꓸ ꓬꓲ ꓤ ꓟꓶ ꓤ ꓐꓯ ꓥ ꓟꓲ꓾ ꓞꓳ ꓑ ꓤ ꓐꓯ ꓥ ꓟꓲ꓾ ꓮꓸ ꓫꓵ ꓟꓵꓽ ꓗꓪ ꓛꓲ ꓥ ꓟꓲ꓾ ꓒꓴ ꓗꓪ ꓡꓳ ꓧꓪ ꓮ ꓡꓲ ꓗꓪ ꓑꓲꓸ ꓥ ꓟꓲ꓾ ꓪꓴ-ꓢ ꓚꓱꓽ ꓟ ꓔꓯ ꓜꓶꓸ ꓜꓶꓸ ꓦꓰꓼ ꓔ꓿ ꓕꓲ ꓠꓬꓲ ꓠꓬ ꓪꓴ-ꓢ ꓡꓰ ꓠꓴ ꓔꓯ ꓥ ꓟꓲꓽ ꓟ ꓕꓲ ꓗꓪ ꓠꓬꓹ ꓢꓶꓽ ꓐꓷ꓾ ꓥ ꓤ ꓟ ꓕꓲ ꓗꓪ ꓠꓬꓹ ꓢꓶꓽ ꓐꓷ ꓡꓯ ꓐꓯ ꓠꓴ ꓪꓴ-ꓢ ꓡꓰ ꓕꓱ ꓡꓱ ꓔꓱꓹ ꓠꓬꓲ ꓡ ꓥꓳ꓿ ꓔꓱꓹ ꓠꓬꓲ ꓡ ꓕꓯ ꓪꓴ-ꓢ ꓔꓱꓹ ꓠꓬꓲ ꓡ ꓕꓯ ꓠꓲ ꓗ ꓒꓳꓹ ꓓꓯ ꓡ ꓓꓴ ꓚꓱꓹ꓾ ꓪꓴ-ꓢ ꓟꓽ ꓔꓱꓹ ꓠꓬꓲ ꓒꓯꓹ ꓕꓲ ꓟ ꓬꓲ ꓖꓶ ꓟꓽ ꓥ ꓐꓯ ꓔ ꓚꓳ ꓐꓳ ꓫꓴ ꓡꓰ ꓚꓱꓹ ꓞꓳ ꓡꓰ ꓚꓱꓹ ꓒꓬꓱꓼ ꓡ ꓥ꓿ ꓖꓳ ꓡꓱ ꓠꓬꓲ ꓮꓸ ꓫꓵ ꓗꓪ ꓛꓲ ꓥ ꓟꓲ ꓠꓬꓲ ꓒꓬꓱꓽ ꓕꓱ ꓟ ꓢꓴ ꓔꓯ ꓕꓽ ꓫꓱꓹ ꓡꓰ ꓝꓲ 2 ꓘꓳ-ꓡꓱ-ꓕꓴ ꓕꓳ ꓶ 6 ꓕꓱ 14 ꓝꓲꓸ ꓗꓪ ꓐꓰ 17 ꓝꓲꓸ ꓗꓪ ꓛꓲ ꓡꓳꓸ ꓠꓬꓹ ꓕꓯ ꓕꓱ ꓡꓱ ꓡꓳꓸ ꓟꓳ ꓓ꓿ ꓠꓴ ꓪꓽ ꓠꓬ ꓟꓽ ꓦ ꓡꓱ ꓢꓴˍ ꓐꓰ ꓕꓽ ꓝꓱꓺ ꓡꓯꓽ ꓘꓳ ꓙꓳ꓿ ꓕꓽ ꓝꓱꓺ ꓡꓯꓽ ꓘꓳ ꓐꓯˍ ꓟ ꓠꓬ ꓬꓲ ꓪꓽ ꓬꓰˍ ꓟ ꓡꓰ ꓐꓰ ꓡꓽ ꓡꓲ ꓕꓲ ꓪꓺꓼ ꓕꓽ ꓟꓯ ꓐꓯˍ꓿ ꓬꓲ ꓪꓽ ꓮꓸ ꓫꓵ ꓜꓽˍ ꓠꓬ ꓖꓳ ꓫꓵ ꓜꓽ꓾ ꓬꓲ ꓪꓽ ꓮ ꓡꓲ ꓐꓯ ꓠꓬ ꓖꓳ ꓡꓱ ꓐꓯ꓾ ꓟꓽ ꓦ ꓡꓱ ꓢꓴˍ ꓐꓰ ꓕꓲ ꓓꓶꓽˍ ꓗ ꓡꓰ ꓥꓳ ꓐꓯ ꓠꓬ ꓠꓯ ꓞꓲꓹ ꓟ ꓡ ꓞꓳ ꓒꓬꓱꓼ ꓡꓳ꓿ ꓖꓳ ꓠꓬꓲ ꓮ ꓡꓲ ꓫꓵꓽ ꓦꓬꓼ ꓠꓬꓲ ꓟꓲꓽ ꓕꓯꓽ ꓢꓲ ꓗꓪ ꓮꓸ ꓫꓵ ꓔꓳꓹ ꓜꓳꓽ ꓡꓰ ꓠꓲ ꓔꓲꓹ ꓔꓲꓹ ꓠꓲꓹ ꓟ ꓠꓯꓸꓼ ꓗꓪ ꓜꓶꓻ ꓜꓶꓻ ꓬꓰ ꓢꓲ ꓠꓬꓲ ꓣꓳ ꓠꓬꓲ ꓒꓬꓱꓽ ꓕꓱ ꓟ ꓔꓯ ꓠꓬ ꓠꓱꓸ ꓦꓱꓽ ꓕ ꓠꓷꓼ ꓬꓰ ꓝꓲ꓾ ꓟꓽ ꓫꓬꓹ ꓟ ꓕ ꓠꓷꓼ ꓡꓰ ꓝꓲ꓾ ꓠꓴ ꓪꓽ ꓠꓬ ꓟꓲ ꓠꓯ ꓡ ꓞꓳ ꓐꓱ ꓶ ꓠꓬꓲ ꓟꓳꓻ ꓓꓴˍ ꓐꓰ ꓞꓼ ꓐꓳ ꓬꓰ ꓐꓰ ꓟ-ꓕꓲ 5 ꓕꓱ 13 14 ꓝꓲꓸ ꓗꓪ ꓐꓳ ꓔ ꓥ꓿ ꓖꓳ ꓡꓱ ꓠꓬꓲ ꓒꓬꓱꓽ ꓕꓱ ꓟ ꓢꓳꓹ ꓔꓯ ꓟꓽ ꓫꓱꓸ ꓟ ꓑꓶꓸ ꓓꓴ ꓢꓲ ꓒꓽ ꓒꓬꓱꓽ ꓕꓯ ꓗꓪ ꓪꓴꓽˍ ꓟ ꓒꓬꓱꓼ ꓡ ꓟ ꓠꓬ ꓬꓳ-ꓦ ꓠꓬ ꓕꓱ ꓟ ꓪꓴꓸ ꓠꓬꓲ ꓥ꓿ ꓠꓬꓲꓸ ꓟꓲ ꓠꓴˍ ꓟꓲ ꓮ ꓗꓪ ꓛꓲˍ ꓥ ꓟꓲ ꓪꓴ-ꓢ ꓔꓯ ꓠ ꓐꓽ ꓕꓲ ꓣꓳ ꓔ ꓕꓯ ꓢꓲ ꓒꓽ ꓒꓬꓱꓽ ꓕꓯ ꓗꓪ ꓪꓴꓽˍ ꓟ ꓒꓬꓱꓼ ꓡ ꓥ ꓐꓯ ꓓꓴ ꓟ ꓡꓲ ꓘꓶꓽ ꓕꓱ ꓟ ꓥ꓿ ꓥꓪ ꓘꓶꓻ ꓕꓲ ꓘꓶ ꓥꓪ ꓘꓶꓻ ꓕꓲ ꓘꓶ ꓠꓯꓸꓼ ꓗꓪ ꓠꓬ ꓕꓱ ꓗꓪ ꓡꓴꓽ ꓘꓹ ꓕꓳ ꓶ 3 ꓕꓱ 7 ꓝꓲꓸ ꓗꓪ ꓐꓰ 9 ꓝꓲꓸ ꓗꓪ ꓛꓲ ꓵ ꓡꓯ꓿ ꓬꓳ-ꓦ ꓡꓰ ꓖꓳ ꓓꓱ ꓔꓲꓹ ꓟꓶ ꓡꓰ ꓠꓹ ꓟ ꓬꓲ ꓔꓯ ꓡ ꓢꓴ ꓞꓳ ꓜꓴꓻ ꓔꓯ ꓕꓱ ꓡꓱ ꓐꓯ ꓖꓶˍ ꓡꓳ꓿ ꓓꓳꓽ ꓩꓴ ꓬꓲ ꓤ ꓐꓴꓳ꓾ ꓡ ꓠꓹ ꓟ ꓦꓶꓻ ꓠꓲꓹ ꓗꓪ ꓐꓰ ꓛꓰꓹ ꓡꓰ ꓙꓰ ꓠꓹ ꓟ ꓮꓽ ꓟ ꓡꓰ ꓠꓴ ꓪꓽ ꓔꓯ ꓬꓲꓼ ꓠꓬꓲꓸ ꓖꓶ ꓡ ꓡ꓿ ꓓꓵꓽ ꓙ ꓒꓳꓹ ꓬꓲꓼ ꓡ ꓟ ꓔꓯ ꓪꓽˍ ꓟ ꓟꓲꓽ ꓬꓰ ꓓꓳ ꓡꓯ꓿ ꓠꓴ ꓪꓽ ꓠꓬ ꓣꓳꓽ ꓒꓵꓽ ꓒ ꓠꓽ ꓮ-ꓐ-ꓡ-ꓦ ꓥ ꓡꓳ ꓕꓽ ꓐꓯ꓿ ꓮ ꓡꓲꓳ ꓐꓯ ꓠꓬ ꓠꓴ ꓪꓽ ꓔꓯ ꓥꓪ ꓐꓯ ꓖꓶˍ ꓠꓬꓲ ꓪꓴ-ꓢ ꓠꓬ ꓮꓸ ꓛꓲ ꓕꓱ ꓟꓬ ꓟ ꓔꓯ ꓮ-ꓐ-ꓡ-ꓦ ꓞꓲꓼ ꓤ ꓡꓯꓹ ꓤ ꓒꓬꓱꓼ ꓡ ꓝꓲ ꓐ ꓡ ꓡꓳ꓿ ꓮꓸ ꓞꓳ ꓠꓬ ꓮ ꓟꓶˍ ꓡꓰ ꓢꓲꓹ ꓜꓲ ꓬꓲ ꓚꓰ ꓗꓪ ꓟꓳꓸ ꓞꓹ ꓡꓳ꓿ ꓙꓲˍ ꓟ ꓢꓶꓹ ꓢꓶ ꓟꓽ ꓓꓱꓼˍ ꓟ ꓢꓲꓹ ꓜꓲ ꓮꓽ ꓙꓵ ꓘꓷꓹ ꓩꓴ ꓗꓷ ꓢꓲ ꓮꓸ ꓔꓳꓸ ꓗꓪ ꓡꓳ ꓧꓳꓽ ꓗꓷˍ ꓥꓳ ꓐꓯˍ ꓡꓳ꓿ ꓕꓲ ꓗꓪ ꓐꓯ ꓠꓲꓹ ꓫꓵˍ ꓟ ꓥꓪꓽ ꓘꓶꓽ ꓕꓲ ꓘꓶꓽ ꓬꓳ-ꓦ ꓔꓯ ꓟꓳꓸ ꓐꓯ ꓠꓲꓹ ꓫꓵˍ ꓟ ꓠꓬ ꓢꓲ ꓒꓽ ꓐꓱ ꓶ ꓠꓲꓹ ꓪꓴꓽˍ ꓥ ꓐꓯ꓿ ꓢꓲ ꓒꓽ ꓐꓱ ꓶ ꓜꓽ ꓘꓹ ꓘꓹ ꓡꓰ ꓑꓶꓸ ꓑꓶꓸˍ ꓡꓰ ꓢꓯꓼ ꓕꓵꓼ ꓢꓴ ꓟ ꓠꓬ ꓖꓳ ꓓꓱ ꓔꓲꓹ ꓗꓷ ꓢꓴ ꓬꓳ-ꓦ ꓥ ꓐꓷ꓿ ꓥ ꓟ ꓔꓯ ꓟꓳꓸ ꓡꓳꓸ ꓢꓲ ꓓꓽ ꓥ꓿ ꓞꓳ ꓜꓴꓻ ꓬꓲ ꓔꓬ ꓗꓪ ꓖꓳ ꓓꓱ ꓔꓲꓹ ꓡ ꓔ ꓮꓸ ꓫꓵ ꓐꓯˍ ꓙꓲˍ ꓟ ꓫꓸ ꓕꓱˍ ꓡ꓿ ꓓꓳꓽ ꓩꓴ ꓬꓲ ꓤ ꓐꓴ ꓮꓸ ꓫꓵ ꓥꓳ ꓥ꓿ ꓠꓴ ꓔꓯ ꓮ ꓡꓲ ꓟ ꓠꓲ ꓟꓸ ꓖꓶ ꓡ ꓢꓲ ꓕꓲ ꓗꓪ ꓡꓽ ꓚꓪ ꓥ꓿ ꓮ ꓐꓶ ꓮ ꓡꓯꓹ ꓟꓽ ꓡꓳ ꓠꓲ ꓠꓲ ꓞꓻ ꓡꓰ ꓠꓽ ꓟꓽ ꓐꓯ ꓢꓲ ꓠꓲ ꓟꓸ ꓡꓯꓼ ꓟꓰ ꓢꓲ ꓓꓳꓽ ꓩꓴ ꓬꓲ ꓤ ꓐꓴ ꓐꓯˍ꓿ ꓬꓲ ꓪꓽ ꓬꓰ ꓓꓳ ꓡ ꓟ ꓟꓲꓽ ꓔꓯ ꓬꓲ ꓫꓱꓹ ꓔꓯ ꓡꓳꓸ ꓢꓲ ꓠꓲ ꓐꓯ ꓥ꓿ ꓥꓪ ꓠꓴꓽ ꓠꓽ ꓐ-ꓡ ꓞꓲ ꓤ ꓡꓯꓹ ꓤ ꓡꓯ ꓟꓲ ꓓꓳꓽ ꓙꓳ ꓢꓴ ꓦꓲ ꓐꓬꓱ ꓡ ꓞꓳ ꓡꓯ ꓐꓯ ꓓꓴ ꓟ ꓕꓱ ꓡꓱ ꓬꓲ ꓠꓲꓽ ꓟ ꓠꓯꓸꓼ ꓗꓪ ꓕꓱ ꓡꓱ ꓙꓳˍ꓿ ꓖꓳ ꓡꓱ ꓥ ꓟꓲ ꓮ-ꓐ-ꓡ-ꓦ ꓙꓵꓻ ꓠꓲꓹ ꓙꓳˍ ꓟ ꓬꓲ ꓪꓽ ꓟꓽ ꓙꓳˍ꓿ ꓕꓱ ꓡꓱ ꓗꓹ ꓟ ꓑꓶꓸ ꓓꓴ ꓓꓳꓽ ꓩꓴ ꓬꓲ ꓤ ꓥ꓿ ꓓꓳꓽ ꓩꓴ ꓬꓲ ꓤ ꓠꓬ ꓢ-ꓓꓯ ꓤ ꓥ ꓐꓯˍ ꓟ ꓬꓲ ꓟꓸ ꓟꓲ ꓥꓳ꓿ ꓕꓱ ꓗꓪ ꓙꓳ ꓑꓳꓸ ꓗꓪ ꓤ ꓟꓶ ꓠꓬꓲ ꓗꓪ ꓥ 10 ꓝꓲꓸ ꓗꓪ ꓐꓰ ꓙꓳ ꓑꓳꓸ ꓵ ꓡ ꓕꓽ ꓟꓲ ꓝꓲꓸ ꓫ ꓢꓴˍ ꓟꓲ ꓡ꓾ ꓟꓯꓼ ꓒ ꓪꓴˍ ꓟꓲ ꓡ꓾ ꓬꓲ ꓫꓵꓹ ꓙꓰ ꓖꓳ ꓓꓱ ꓔꓲꓹ ꓠꓹ ꓟ ꓕꓱ ꓡꓱ ꓡ ꓕꓯ ꓮ ꓠꓽ ꓕꓱ ꓟ ꓟꓯꓼ ꓒ ꓟ ꓬꓲ ꓡ ꓛꓳꓹ ꓗꓸ ꓗꓪ ꓐꓰ ꓠꓲ ꓗꓪ ꓮ ꓑ ꓣꓳ ꓔꓯ ꓕꓲ ꓙꓵꓽ ꓩꓴ ꓡ ꓥ ꓢꓲ ꓬꓲ ꓟꓽ ꓐꓯ꓿ ꓮ ꓕꓱ ꓟ ꓐꓽ ꓥꓶ ꓟ ꓬꓲ ꓮ ꓕꓽ ꓛꓱꓽ ꓟ ꓡꓰ ꓙꓲꓻ ꓙꓲꓻ ꓢꓰꓽ ꓡ ꓟ ꓮꓽ ꓔꓳ ꓖꓼ ꓶꓹ ꓙꓲꓽ ꓶꓹ ꓕꓲ ꓶꓹ ꓶꓻ ꓡ ꓥ ꓢꓲ ꓬꓲ ꓟꓽ ꓓꓵꓽ ꓙ꓿ ꓟꓯꓼ ꓒ ꓑꓴ ꓔꓯ ꓥ ꓟꓲ ꓑꓶꓸ ꓑꓶꓸ ꓡꓰ ꓐꓯˍ꓿ ꓦꓰ ꓠꓴ ꓪꓽ ꓕꓲ ꓜꓴꓻ ꓟ ꓟꓯꓼ ꓒ ꓕꓲ ꓜꓴꓻ ꓟ ꓙꓲꓻ ꓙꓲꓻ ꓙ ꓟꓴ ꓥ꓿ ꓠꓴ ꓔꓳ ꓞꓳ ꓟꓶ ꓤ ꓕꓯ ꓔꓯ ꓟꓶ ꓔꓯ ꓔ ꓣꓳ ꓔꓯ ꓮꓽ ꓔꓳ ꓕꓽ ꓩꓴ ꓕꓽ ꓚꓳ ꓙꓳ ꓬꓲ ꓠꓹ ꓬꓲ ꓦ ꓒꓳꓹ ꓬꓲ ꓠꓹ ꓬꓲ ꓦ ꓓꓳ ꓠ ꓠꓴ ꓕꓽ ꓬꓰ꓿ ꓔꓱꓹ ꓔꓱꓹ ꓬꓰ ꓠꓴ ꓪꓽ ꓟꓶˍ ꓟ ꓪꓽ ꓒꓵꓽ ꓔꓯ ꓠꓲꓹ ꓗꓪ ꓫꓵ ꓒꓯꓹ ꓠꓬꓲ ꓖꓳꓽ ꓠꓬꓲ ꓦꓯꓸ ꓠꓬꓲ ꓫꓸ ꓟꓳ ꓫꓸ ꓚꓬ ꓕꓽ ꓬꓰ ꓐꓯ ꓓꓴ ꓟ ꓜꓰꓽ ꓟ ꓩ ꓥ ꓟꓯꓼ ꓒ ꓔꓯ ꓥ ꓟꓲ ꓪꓴꓸ ꓕꓽ ꓒꓴ ꓖꓽ ꓒ ꓟ ꓒ ꓢꓰꓹ ꓖꓳ ꓒ ꓟ ꓬꓲ ꓫꓳꓹ ꓖꓳ ꓒ ꓟ ꓔꓯ ꓪꓴꓸ ꓜꓴꓽ ꓟ ꓛꓲ ꓡ ꓪ ꓥ ꓠꓴ ꓮ ꓡꓲ ꓬꓰ ꓐꓯ꓿ ꓠꓴ ꓪꓽ ꓠꓬ ꓢꓲ ꓒ ꓐꓴ ꓠꓲ ꓪ ꓔꓲ ꓐꓴ ꓠꓲ ꓕꓲ ꓒꓯꓼ ꓖꓳ ꓐꓯ ꓠꓬ ꓕꓲ ꓒꓯꓼ ꓖꓳ ꓕꓲ ꓒꓯꓼ ꓐꓶꓽ ꓟ ꓕꓽ ꓪꓳ ꓙꓲ ꓙꓲ ꓠꓲꓹ ꓟ ꓕꓱ ꓔꓱꓹ ꓬꓲ ꓐꓯ ꓠꓴ ꓟ ꓪꓽ ꓬꓲ ꓪꓽ ꓔꓯ ꓟꓲ ꓕꓱ ꓡꓱ ꓟꓸ ꓩꓴ ꓡ ꓡꓱ ꓗꓹ ꓟ ꓑꓶꓸ ꓓꓴ ꓗꓳꓸ ꓓꓵ ꓔꓲꓹ ꓖꓶ ꓢꓴ ꓬꓳ-ꓦ ꓠꓽ ꓢꓲ ꓒ ꓐꓱ ꓶ ꓢꓷꓸ ꓙ ꓟꓳ ꓙ ꓟ ꓗꓪ ꓑꓶꓸ ꓑꓶꓸ ꓡꓰ ꓠꓲꓹ ꓪꓴꓽ ꓪꓴꓽ ꓡꓰ ꓮꓽ ꓠꓽ ꓦꓬꓼ ꓠꓬꓲ ꓖꓳ ꓟ ꓗꓪ ꓮꓸ ꓓꓲꓽ ꓙꓳ ꓠ ꓗꓹ ꓟ ꓠꓬ ꓩꓴ-ꓡꓲ ꓥ꓿ ꓩꓴ-ꓡꓲ ꓐꓯˍ ꓟ ꓔꓱꓹ ꓟ ꓠꓽ ꓠꓲꓽ ꓓꓯꓽ ꓢ ꓠꓲꓽ ꓕꓲ ꓟ ꓔꓲ ꓥ ꓢꓲ ꓥ꓿ ꓬꓲ ꓤ ꓬꓲ ꓠꓱ ꓡꓰ ꓢꓰꓼ ꓬꓰ ꓣꓳ ꓮ ꓡꓲ ꓥ꓿ ꓮ ꓐꓶ ꓥ ꓙꓽ ꓪ ꓕꓲ ꓟ ꓥ ꓬꓲ ꓮ ꓔꓯ ꓢꓷꓸ ꓡ ꓪ ꓬꓲ ꓔ ꓕꓲ ꓟ ꓬꓲ ꓖꓽ ꓟ ꓥ꓿ ꓮ ꓑ ꓥ ꓥ ꓔꓯ ꓪ ꓔꓲ ꓙꓵꓽ ꓠꓬꓲ ꓕꓲ ꓟ ꓗꓪ ꓬꓲ ꓠꓲ ꓦꓴ ꓡ ꓟꓽ ꓢꓲ ꓟꓽ ꓦꓴ ꓡ ꓕꓽ ꓢꓪꓸ ꓡꓰ ꓓꓶ ꓩꓴ ꓕꓱ ꓡꓱ ꓬꓲ ꓫꓵꓽ ꓟ ꓩꓴ-ꓡꓲ ꓐꓯˍ ꓟ ꓠꓬ ꓥꓶ ꓔꓶ ꓡꓰˍ ꓟ ꓩꓴ-ꓡꓲ ꓕꓲ ꓟ ꓪꓴꓸ ꓗꓪ ꓙꓳ꓿ ꓩꓴ-ꓡꓲ ꓠꓽ ꓠꓲ ꓖꓪ ꓬꓲ ꓦꓲ ꓢꓲ ꓠꓬꓲ ꓤ ꓦꓲ ꓢꓲ ꓟ ꓒꓲ-ꓡꓲ ꓦꓲ ꓢꓲ ꓟ ꓩꓴ-ꓡꓳ-ꓓꓲ ꓔꓯ ꓮꓸ ꓓꓲ ꓘꓳ ꓠꓱ꓾ ꓩꓴ-ꓡꓳ-ꓓꓲ ꓥ ꓟꓲ ꓩꓴ-ꓡꓲ ꓔꓯ ꓮꓸ ꓓꓲ ꓘꓳ ꓠꓱ꓿ ꓪꓴꓸ ꓡꓲ ꓔ ꓗꓽ ꓖꓶ ꓣꓳ ꓡꓯ ꓘꓳ ꓬꓲ ꓤ ꓟꓶ ꓡꓰ ꓤ ꓟꓶ ꓡꓰ ꓖꓽ ꓖꓽ ꓒꓵꓽ ꓓꓪ ꓢꓲ ꓠꓲ ꓖꓪ ꓖꓪ ꓬꓲ ꓠꓬꓲ ꓤ ꓦꓲ ꓢꓲ ꓟ ꓟ ꓬꓲ ꓠꓬꓲ ꓤ ꓟ ꓠꓲ ꓒꓲ-ꓡꓲ ꓬꓲ ꓬꓲ ꓟ ꓠꓽ ꓠꓲ ꓩꓴ-ꓡꓲ ꓟꓲ ꓔ ꓥꓳ ꓡꓯ ꓥ꓿ ꓩꓴ-ꓡꓲ ꓟ ꓔꓯ ꓠꓽ ꓠꓲ ꓬꓲ ꓠꓬꓲ ꓤ ꓦꓲ ꓢꓲ ꓟ ꓠꓵ ꓫꓵ ꓗꓽ ꓖꓶ ꓪ꓿ ꓩꓴ-ꓡꓲ ꓥ ꓟꓲ ꓠꓵ ꓙꓳ ꓕꓱ ꓡꓱ ꓗꓷ ꓕꓯ ꓬꓳ-ꓦ ꓡꓰ ꓐꓯ ꓖꓴ ꓮꓸ ꓫꓵ ꓥꓳ ꓥ ꓠꓴ ꓖꓼ ꓡꓰ ꓟ ꓥ ꓕꓱ ꓡꓱ ꓬꓰ ꓙꓲ ꓟꓽ ꓙꓳ ꓡꓯ꓿ ꓠꓴ ꓬꓲ ꓢꓲ ꓟ ꓖꓶ ꓙꓳ ꓢꓯ ꓡꓯ꓾ ꓠꓴ ꓠꓬꓲ ꓤ ꓔꓯ ꓠꓴ ꓮꓸ ꓫꓵ ꓔꓲ ꓬꓰ ꓥ ꓕꓱ ꓟ ꓬꓰ ꓟꓽ ꓙꓲ ꓐꓯ ꓟ ꓑꓶꓸ ꓑꓶꓸ ꓡꓰ ꓪꓳꓹ ꓪꓳꓹ ꓡꓰ ꓕꓱ ꓡꓱ ꓩꓴ ꓩꓴ ꓡ ꓪ꓿ ꓕꓯ ꓔꓲ ꓚꓵ ꓩꓴ-ꓡꓲ ꓕꓱ ꓟ ꓠꓽ ꓠꓲ ꓕꓱ ꓟ ꓘꓶꓻ ꓡꓶꓽ ꓢꓴ ꓞꓳ ꓪꓴꓽ ꓒ ꓕꓱ ꓟ ꓐꓯ ꓓꓴ ꓟ ꓘꓶꓸ ꓠꓲꓹ ꓟ ꓜꓲꓽ ꓟꓽ ꓓ ꓢꓲ ꓠꓲ ꓢꓰꓼ ꓩꓴ ꓐꓰ ꓔꓲꓸ ꓗꓸ ꓟꓽ ꓘꓳꓼ꓿ ꓮ ꓡꓲꓳ ꓐꓯ ꓠꓬ ꓖꓳ ꓗꓪ ꓖꓶ ꓠꓲ ꓥ ꓑ ꓫꓬꓼ ꓐꓴ ꓠꓬ ꓖꓳ ꓓꓱ ꓔꓲꓹ ꓖꓶ ꓢꓴ ꓣꓳ ꓦ ꓠꓽ ꓠꓲ ꓟꓷꓽ ꓠꓷꓹ ꓝꓸ ꓢꓴ ꓥ ꓐꓰ ꓙꓵꓻ ꓔꓬ ꓟ ꓑꓶꓸ ꓢꓰꓼ ꓢꓰꓼ ꓟꓽ ꓠ ꓜꓲꓽ ꓜꓲꓽ ꓟꓽ ꓓ ꓢꓲ ꓠꓲ ꓪꓴꓸ ꓡꓰ ꓜꓲꓽ ꓠꓬꓹ ꓕꓲ ꓑꓹ ꓟ ꓗꓪ ꓠꓽ ꓠꓲ ꓪꓴꓸ ꓕꓲ ꓕꓳ ꓟ ꓗꓪ ꓪꓴꓸ ꓕꓲ ꓦꓬꓼ ꓠꓬꓲ ꓟ ꓗꓪ ꓗꓪ ꓚꓲ ꓛꓲ ꓟ ꓦꓬꓼ ꓠꓬꓲ ꓕꓲ ꓟ ꓬꓲ ꓡ ꓪ꓿ ꓩꓴ-ꓡꓲ ꓪ ꓔꓲ ꓦꓵ ꓦꓬꓼ ꓠꓬꓲ ꓛꓲ ꓡ ꓕꓯ ꓤ ꓟꓶ ꓡꓯꓸ ꓐ ꓙꓵ ꓠꓬ ꓮ ꓡꓲ ꓟ ꓟꓴꓽ ꓖꓪ ꓡꓲ ꓛꓲ ꓗꓴꓸ ꓠꓬ ꓖꓳ ꓡꓱ ꓛꓲ ꓢꓲ ꓠꓲ ꓗꓹ ꓛꓲ ꓠꓬꓲ ꓑꓮꓲ ꓓꓽ ꓟ ꓬꓰ ꓔꓬ ꓥ ꓙꓳ꓿ ꓩꓴ-ꓡꓲ ꓪ ꓔꓲ ꓦꓵ ꓦꓬꓼ ꓠꓬꓲ ꓗꓪ ꓪꓴꓸ ꓕꓽ ꓢꓳ ꓑ ꓒꓲ-ꓡꓲ ꓬꓲ ꓤ ꓟꓶ ꓟ ꓤ ꓟꓶ ꓡꓯꓸ ꓤ ꓟ ꓗꓪ ꓛꓲ ꓮꓽ ꓘꓶꓸ ꓛꓲ ꓗꓴꓸ ꓐꓷ꓿ ꓮꓽ ꓘꓶꓸ ꓛꓲ ꓗꓴꓸ ꓕꓯ ꓩꓴ-ꓡꓲ ꓠꓯ ꓮꓸ ꓫꓵ ꓡꓰ ꓟꓽ ꓓꓵꓽ ꓙꓽ ꓙꓽ ꓢꓯꓼ ꓢꓯꓼ ꓐꓰ ꓠꓲ ꓥ ꓗꓴꓷꓼ ꓕꓲ ꓐꓶꓽ ꓖꓶ ꓠꓴ ꓔꓯ ꓖꓶˍ ꓥꓳ꓿ ꓠꓴ ꓮꓸ ꓫꓵ ꓠꓴ ꓡꓰ ꓓꓰꓽ ꓡꓯ ꓐꓯ ꓠꓴ ꓜꓶꓸ ꓜꓶꓸ ꓕꓱ ꓡꓱ ꓩꓴ ꓗꓷ ꓡ ꓪ꓿ ꓪꓴꓸ ꓡꓱ ꓩꓴ ꓩꓴ ꓡ ꓕꓽ ꓤ ꓟꓶ ꓡꓯꓸ ꓟ ꓠꓽ ꓠꓲ ꓮ ꓡꓲ ꓪ꓿ ꓮ ꓡꓲ ꓗꓴꓷꓼ ꓕꓲ ꓐꓶꓽ ꓖꓶ ꓡ ꓐꓰ ꓗꓷ ꓮ ꓡꓲ ꓙꓵꓽ ꓢ ꓐꓯ ꓠꓴ ꓟ ꓙꓽ ꓫꓸ ꓫꓵ ꓮ ꓟ ꓪꓽ ꓮ ꓡꓲ ꓬꓰ ꓡꓰ ꓐꓯ ꓠꓬꓲꓸ ꓟꓲ ꓠꓽ ꓠꓲ ꓪ ꓔꓲ ꓩꓴ-ꓡꓲ ꓠꓲ ꓠꓽ ꓬꓲ ꓗꓴꓷꓼ ꓕꓲ ꓐꓶꓽ ꓖꓶ ꓖꓶ ꓙꓳ꓿ ꓠꓴ ꓮꓸ ꓫꓵ ꓠꓴ ꓖꓶ ꓓꓰꓽ ꓡꓯ ꓙꓳ꓿ ꓮ ꓡꓲ ꓬꓰ ꓕꓽ ꓙꓳ ꓐꓯ ꓕꓯ ꓬꓲ ꓟꓽ ꓟ ꓖꓳ ꓟꓽ ꓥ ꓡꓰ ꓖꓪ ꓖꓳ ꓓꓱ ꓔꓲꓹ ꓖꓶ ꓢꓴ ꓬꓳ-ꓦ ꓔꓯ ꓙꓲ ꓙꓲ ꓠꓲꓹ ꓜꓳ ꓠꓬꓹ ꓥꓳ ꓝꓮꓲ ꓬꓲ ꓪꓽ ꓠꓬꓲ ꓟ ꓟꓽ ꓝꓴꓲ ꓠꓹ ꓟ ꓬꓰ-ꓢꓴ ꓪ ꓕꓱ ꓟ ꓥ ꓕꓱ ꓟ ꓬꓲ ꓖ ꓡꓰ ꓟꓽ ꓥ ꓐꓯ ꓓꓴ ꓟ ꓔꓯ ꓮꓽ ꓘꓶꓸ ꓠꓲꓹ ꓟ ꓗꓷ ꓠꓬꓹ ꓟ ꓗꓪ ꓮꓽ ꓡ ꓡꓰ ꓪ ꓟꓽ ꓓ ꓪ ꓕꓱ ꓟ ꓠꓲ ꓪꓴ-ꓢ ꓠꓲꓹ ꓡꓶꓽ ꓥꓳ ꓐꓯ ꓟꓽ ꓢꓲ ꓥ ꓠꓲꓹ ꓡꓶꓽ ꓥꓳ ꓐꓯ ꓟꓽ ꓢꓲ ꓫꓬꓹ ꓖꓪ ꓠꓲ ꓠꓬꓲꓸ ꓟꓲ ꓠꓽ ꓠꓲ ꓥ ꓤ ꓟꓶ ꓕꓱ ꓟ ꓠꓽ ꓠꓲ ꓞꓳ ꓒꓽ ꓪꓴꓸ ꓓꓵ ꓓꓰꓽ ꓐꓯ ꓓꓴ ꓟ ꓕꓱ ꓡꓱ ꓐꓯ ꓩꓴ ꓡ ꓪ꓿ ꓪꓴꓸ ꓕꓽ ꓗꓳ ꓓꓱ ꓔꓲꓹ ꓖꓶ ꓢꓴ ꓬꓳ-ꓦ ꓪꓴꓸ ꓓꓵ ꓠꓵˍ ꓡꓳ ꓐꓰ ꓐꓯ ꓩꓴ ꓡ ꓕꓯ ꓟꓽ ꓢꓰꓼ ꓡꓰ ꓟꓽ ꓓ꓿ ꓪꓴꓸ ꓟ ꓠꓬ ꓩꓴ-ꓡꓴ-ꓓꓲ ꓚꓴꓽ ꓬꓰ ꓗꓪ ꓚꓳ ꓕꓱ ꓡꓱ ꓡ ꓩꓴ ꓡ ꓕꓯ ꓗꓳ ꓓꓱ ꓔꓲꓹ ꓖꓶ ꓢꓴ ꓬꓳ-ꓦ ꓠꓬ ꓩꓴ-ꓡꓲ ꓠꓲꓹ ꓢꓰꓼ ꓩꓴ ꓡ ꓗꓷ ꓡꓰ ꓓꓴ ꓟ ꓕꓱ ꓟ ꓪꓴꓸ ꓠꓬꓲ ꓥ꓿ ꓕꓱ ꓡꓱ ꓫꓵꓽ ꓢꓲ ꓒꓽ ꓒꓬꓱꓽ ꓕꓯ ꓗꓪ ꓑꓶꓸ ꓑꓶꓸˍ ꓡꓰ ꓠꓲꓹ ꓪꓴꓽ ꓪꓴꓽˍ ꓡꓰ ꓕꓶꓸ ꓕꓶꓸˍ ꓡꓰ ꓗꓹ ꓟ ꓑꓶꓸ ꓓꓴ ꓢ ꓖꓪ ꓢꓲ ꓒꓽ ꓟꓲꓽ ꓙꓬ ꓗꓪ ꓠꓬ ꓪꓴꓽˍ ꓟ ꓒꓬꓱꓼ ꓡ ꓟ ꓕꓱ ꓟ ꓪꓴꓸ ꓠꓬꓲ ꓥꓳ꓿ ꓬꓲꓼ ꓤ ꓠꓬꓲ ꓤ ꓐꓴ ꓠꓬꓲꓸ ꓟꓲ ꓣꓳꓽ ꓥ ꓟꓲ ꓢꓲ ꓒꓽ ꓑꓶꓸ ꓓꓴ ꓠꓲꓹ ꓪꓴꓽ ꓪꓴꓽ ꓕꓶꓻ ꓕꓶꓻ ꓬꓰ ꓪꓴꓸ ꓟ ꓠꓬ ꓣꓳꓽ ꓐꓱ ꓢ ꓖꓪ ꓢꓲ ꓒꓽ ꓟꓲꓽ ꓙꓬ ꓗꓪ ꓮꓽ ꓠꓽ ꓠꓴ ꓠꓽ ꓥ ꓐꓱ ꓥ ꓑꓶꓸ ꓓꓴ ꓠꓽ ꓠꓲ ꓠꓴ ꓠꓯꓼ ꓮꓽ ꓘꓶꓹ ꓔꓲ ꓠꓲꓹ ꓪꓴꓽˍ ꓐꓷ ꓕꓲ ꓧꓪꓹ ꓕꓲ ꓧꓪꓹ ꓓꓵꓽ ꓙꓽ ꓕꓽ ꓢꓲ ꓒꓽ ꓟꓲꓽ ꓙꓬ ꓗꓪ ꓠꓲꓹ ꓪꓴꓽ ꓟꓽ ꓐ ꓡ ꓟ ꓟꓬ ꓙꓳ꓿ ꓮꓸ ꓫꓵ ꓠꓬꓲ ꓟꓯꓼ ꓤ ꓐꓴ ꓬꓲ ꓡ ꓛꓳ ꓔꓲ ꓗꓸ ꓡꓯ ꓤ ꓗꓲ ꓗꓸ ꓡꓯ ꓜꓱꓽ ꓡ ꓪ ꓙꓳ ꓙꓳ ꓐꓯ ꓓꓶꓽ ꓡ ꓓꓶꓽ ꓡ ꓑꓲꓽ ꓡ ꓑꓲꓽ ꓡ ꓔ ꓪ ꓜꓲꓼ ꓡꓰ ꓜꓲꓼ ꓡꓰ ꓗ ꓡ ꓪ ꓥ ꓡꓰ ꓟꓽ ꓥ ꓗꓶꓸ ꓠꓲꓹ ꓫꓵ ꓡ ꓪ꓾ ꓥꓳ ꓡꓰ ꓟꓽ ꓐꓯ ꓠꓲꓹ ꓫꓵ ꓡ ꓪ꓿ ꓕꓲ ꓔ ꓥꓳ ꓡꓯ ꓥ꓿ ꓮ ꓡꓲ ꓮ ꓡꓲ ꓮ ꓡꓲ ꓫꓵꓽ ꓠꓬ ꓢꓲ ꓒꓽ ꓠꓲ ꓖꓶ ꓠꓴ ꓥ ꓔꓯ ꓠꓲꓹ ꓠꓴ ꓪꓴꓸ ꓬꓹ ꓫꓵꓽ ꓠꓴ ꓥ ꓟꓲ ꓑꓶꓸ ꓓꓴ ꓠꓴ ꓮꓽ ꓘꓶꓽ ꓫꓸ ꓔꓳꓸ ꓫꓵꓽ ꓢꓲ ꓔꓲ ꓪ ꓐꓴ ꓢ ꓖꓴ ꓢꓲ ꓒꓽ ꓠꓲ ꓕꓱ ꓡꓱ ꓐꓯ ꓡ ꓔꓯ ꓬꓲ ꓧꓶ ꓪ ꓞꓰꓻ ꓡ ꓥ ꓪꓴꓽ ꓟ ꓒꓬꓱꓼ ꓡ ꓟ ꓓꓻ ꓪ ꓡꓯ꓿ ꓖꓳ ꓡꓱ ꓠꓬꓲ ꓢꓲ ꓒꓽ ꓒꓬꓱꓽ ꓔꓯ ꓗꓪ ꓠꓬꓲ ꓤ ꓟꓶ ꓤ ꓥ ꓟꓲ ꓞꓳ ꓑ ꓤ ꓥ ꓟꓲ ꓬꓰ-ꓢꓴ ꓬꓲ ꓫꓵꓽ ꓗꓪ ꓐꓰ ꓪꓴꓽ ꓔ ꓢꓴ ꓮꓽ ꓙꓵ ꓥꓳ꓿ ꓮꓸ ꓓꓲꓽ ꓒꓵꓽ ꓟ ꓡ ꓞꓳ ꓥꓳ꓿ ꓮꓸ ꓫꓵ ꓗꓪ ꓥ ꓟꓲ ꓠꓴ ꓦꓰꓼ ꓙꓱ ꓗꓪ ꓠꓬ ꓔꓲ ꓔꓲ ꓦꓰꓼ ꓜꓶ ꓜꓶ ꓦꓰꓼ ꓪꓴꓸ ꓕꓽ ꓠꓽ ꓠꓲ ꓖꓳ ꓓꓱ ꓔꓲꓹ ꓖꓶ ꓢꓴ ꓬꓳ-ꓦ ꓥ ꓟꓲ ꓕꓱ ꓡꓱ ꓦꓬꓼ ꓟ ꓑꓶꓸ ꓓꓴ ꓢꓲ ꓒꓽ ꓒꓬꓱꓽ ꓔꓯ ꓗꓪ ꓪꓴꓽ ꓟ ꓒꓬꓱꓼ ꓡ ꓟ ꓕꓱ ꓟ ꓥ꓿ ꓠꓬꓲꓸ ꓟꓲ ꓣꓳ ꓥ ꓟꓲ ꓕꓲ ꓟ ꓕꓲ ꓖ ꓗꓪ ꓢꓯꓸ ꓔꓬ ꓔ ꓑꓳꓸ ꓧꓪ ꓤ ꓧꓪ ꓓꓳ ꓠ ꓬꓲꓼ ꓤ ꓬꓲꓼ ꓓꓳ ꓠ ꓗꓷ ꓡ ꓕꓯ ꓔꓲ ꓔꓲ ꓦꓲ ꓮꓸ ꓫꓵ ꓗꓪ ꓥ ꓟꓲ ꓐꓯ ꓦꓯ ꓐꓯ ꓦꓯ ꓔ ꓔ ꓜꓶ ꓜꓶ ꓬꓲ ꓬꓲ ꓚꓱꓹ ꓗ ꓗ ꓚ ꓬꓲ ꓡꓲꓽ ꓙꓲ ꓙꓲ ꓗ ꓗ ꓛꓳ꓿ ꓪꓴꓸ ꓕꓽ ꓠꓽ ꓠꓲ ꓪꓴ-ꓢ ꓠꓲ ꓡꓳꓸ ꓠꓬꓲ ꓠꓽ ꓮ ꓕꓱ ꓟ ꓠꓯꓼ ꓓꓻ ꓒ ꓕꓲ ꓟ ꓔꓲ ꓥ꓾ ꓓꓻ ꓟ ꓕꓲ ꓟ ꓔꓲ ꓥ꓾ ꓠꓲꓹ ꓪꓴꓽ ꓓꓻ ꓥ꓾ ꓦ ꓡꓱ ꓐꓳ ꓓꓻ ꓥ ꓐꓯˍ ꓟ ꓔꓯ ꓟꓳꓸ ꓕꓱ ꓡꓱ ꓒꓬꓱꓼ ꓡꓳ ꓫꓵꓽ ꓥ ꓪ꓿ ꓜꓶꓸ ꓜꓶꓸ ꓦꓰꓼ ꓢꓴ ꓠꓯꓼ ꓕꓱ ꓡꓱ ꓥꓳ꓿ ꓖꓳ ꓡꓱ ꓥ ꓟꓲ ꓪꓰ ꓡꓰ ꓟꓶ ꓪꓰ ꓡꓰ ꓒꓯꓹ ꓡꓰ ꓟꓶ ꓒꓯꓹ ꓡꓰ ꓗ ꓡꓰ ꓢꓴ ꓐꓯ ꓠꓬ ꓙꓵꓻ ꓒꓶꓽ ꓬꓲꓼ ꓢꓴˍ ꓡꓰ ꓐꓰ ꓮꓽ ꓢꓳꓸ ꓑ ꓘꓹ ꓡꓱ ꓐꓹ ꓐꓰ ꓣꓳ ꓫꓳꓹ ꓓꓵ ꓟ ꓥ ꓟꓲ ꓜꓶꓸ ꓜꓶꓸ ꓦꓰꓼ ꓥ꓿ ꓪꓴꓸ ꓓꓽ ꓠꓽ ꓠꓲ ꓪꓴꓽ ꓟ ꓒꓬꓱꓼ ꓡꓳ ꓐꓱ ꓡꓯ ꓥ꓿ ꓬꓲꓼ ꓡ ꓟ ꓟꓯꓹ ꓟꓯꓹ ꓟꓶ ꓟꓯꓹ ꓟꓽ ꓔ ꓢꓴ ꓜꓲ ꓟ ꓠꓬꓲꓸ ꓟꓲ ꓣꓳ ꓥ ꓟꓲ ꓮꓸ ꓫꓵ ꓗꓪ ꓥ ꓟꓲ ꓟꓯꓹ ꓟꓯꓹ ꓟꓶ ꓟꓯꓹ ꓕꓽ ꓗꓷ ꓡꓰ ꓝꓲ꓿ ꓮ ꓐꓶ ꓖꓳ ꓟ ꓢꓲ ꓛꓲ ꓐꓳ꓾ ꓮ ꓐꓶ ꓠꓬꓲ ꓟ ꓢꓲ ꓛꓲ ꓐꓳ꓾ ꓮ ꓐꓶ ꓓꓲ ꓗꓪ ꓢꓲ ꓛꓲ ꓐꓳ꓿ ꓠꓴ ꓪꓽ ꓙꓳ ꓠꓲ ꓔꓱꓹ ꓔꓱꓹ ꓖꓰ ꓢꓴ ꓙ ꓖꓴ ꓫꓱꓽ ꓢꓴ ꓔꓯ ꓠꓴ ꓓꓵꓽ ꓙ ꓠꓬꓲ ꓛꓲ ꓓꓻ ꓪ ꓙꓰ ꓥꓳ ꓐꓯ ꓠꓬ ꓔꓱꓹ ꓔꓱꓹ ꓕꓲ ꓖꓰ ꓬꓲ ꓟꓽ ꓟꓵ ꓡꓰ ꓠꓲ ꓟꓽ ꓕꓶꓸ ꓡꓰ ꓠꓲ ꓡꓳ ꓘꓶꓻ ꓟ 50 ꓧꓶꓽ ꓓꓰ ꓫꓵꓸ ꓠꓬꓹ ꓡꓰ ꓠꓲ ꓮ ꓡꓲ ꓖꓶ ꓠꓲ ꓛꓲ ꓓꓳ ꓑꓲ ꓓꓴ꓿ ꓖꓳ ꓡꓱ ꓥ ꓟꓲ ꓠꓴ ꓕꓲ ꓦꓯꓻ ꓧꓶ ꓕꓲ ꓦꓯꓻ ꓠꓬꓲ ꓞꓲ ꓶ ꓫꓵꓸ ꓔꓬ ꓖꓶ ꓠꓲ ꓟꓲ ꓧꓳꓹ ꓢꓴ ꓔꓯ ꓚꓬ ꓕꓲ ꓧꓪꓹ ꓧꓹ ꓖꓶ꓾ ꓟꓶ ꓑ ꓔꓯ ꓚꓬ ꓕꓲ ꓧꓪꓹ ꓧꓹ ꓖꓶ꓾ ꓖꓶ ꓡꓱꓼ ꓖꓶ ꓡꓱꓼ ꓧꓹ ꓠꓬꓲ ꓓꓽ ꓠꓬꓲ ꓜꓴ ꓟ ꓛꓲ ꓖꓴ ꓢꓲ ꓠꓲ ꓪꓴꓽ ꓧꓶ ꓠꓽ ꓐꓳ ꓡꓰ ꓠꓲ ꓠꓴ ꓔꓯ ꓟꓽ ꓛꓲ ꓡ꓿ ꓮꓸ ꓫꓵ ꓪꓴꓸ ꓠꓬꓲ ꓬꓲ ꓧꓹ ꓟ ꓟꓬꓽ ꓜꓲ ꓣꓳ ꓢꓯ ꓕꓲ ꓗꓪ ꓕꓲ ꓧꓪꓹ ꓙꓰ ꓡꓽ ꓡ ꓢꓲ꓾ ꓕꓲ ꓗꓪ ꓕꓲ ꓧꓪꓹ ꓙꓰ ꓡꓽ ꓡ ꓢꓲ꓾ ꓕꓲ ꓡꓰ ꓬꓰ ꓔꓯ ꓓꓽ ꓦꓲ ꓪꓴꓽ ꓧꓶ ꓓꓳ ꓡꓰ ꓣꓳ ꓓꓻ ꓣꓳ ꓓꓳ ꓡ ꓪ꓿ ꓠꓲꓹ ꓟ ꓪꓴꓽ ꓧꓶ ꓓꓳ ꓡꓰ ꓓꓳ ꓡ ꓪ꓿ ꓕꓲ ꓟ ꓥ ꓠꓬꓲ ꓟ ꓥ ꓥ ꓐꓯ ꓓꓴ ꓟ ꓔꓯ ꓢꓲ ꓗꓳ ꓡꓱ ꓗꓹ ꓪ ꓑꓶꓸ ꓓꓴ ꓮ ꓟꓶ ꓣꓳ ꓜꓳ ꓣꓳ ꓦꓬꓼ ꓠꓬꓲ ꓗꓪ ꓟꓸ ꓟꓲ ꓟ ꓬꓲ ꓫꓵꓹ ꓙꓽ ꓟꓬꓹ ꓓꓳ ꓡ ꓥ ꓠꓴ ꓪꓽ ꓙꓳ꓿ ꓕꓱ ꓡꓱ ꓓꓳ ꓡ ꓟ ꓑꓶꓸ ꓓꓴ ꓖ-ꓡ-ꓕꓲ-ꓬ ꓕꓳ ꓶ 1 ꓕꓱ 8 ꓝꓲꓸ ꓟ ꓔꓯ ꓙꓲ ꓙꓲ ꓚꓵ ꓦ ꓮꓸ ꓫꓵ ꓚꓵ ꓠꓽ ꓔ ꓐꓯ ꓒꓳ-ꓡꓳ ꓥꓪ ꓡꓽ ꓡ ꓢꓲ ꓠꓲ ꓮꓽ ꓟꓲ ꓫꓵꓻ ꓟꓲ ꓟꓸ ꓓꓴ ꓶꓼ ꓓꓳ ꓫꓱꓹ ꓓꓳ ꓟꓽ ꓥ ꓢꓲ ꓐꓴ ꓡꓯ ꓕꓲ ꓟ ꓬꓰ ꓠ ꓔ ꓖꓳ ꓟ ꓬꓰ ꓠ ꓔ ꓕꓲ ꓞꓲꓼ ꓕꓲ ꓑ ꓬꓲ ꓔꓯ ꓙꓱꓽ ꓔ ꓟ ꓗꓷ ꓡꓰ ꓝꓲ꓿ ꓟꓴꓽ ꓗꓪ ꓞꓲ ꓟ ꓙꓱ ꓡꓱ ꓙ ꓙꓱ ꓡꓱ ꓔ ꓡ ꓢꓲ ꓠꓲ ꓦꓲ ꓟꓸ ꓒ ꓐꓴ ꓠꓲ ꓟꓸ ꓔ ꓓꓴ ꓟꓽ ꓥ ꓢꓲ ꓡꓯ ꓠꓴ ꓪꓽ ꓙꓳ ꓕꓲ ꓡꓰ ꓬꓰ ꓔ ꓔꓲ ꓟ ꓖꓶ ꓬꓰ ꓔ ꓙꓱꓽ ꓔ ꓟ ꓗꓷ ꓡꓰ ꓝꓲ ꓐꓯ ꓘꓶꓽ ꓠꓬ ꓪꓴꓸ ꓗꓪ ꓧꓶꓹ ꓕꓲ ꓥꓳ ꓠꓬ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓮ ꓣꓳ ꓦ ꓡꓱ ꓔꓬ ꓟ ꓣꓳ ꓙꓵꓻ ꓔꓬ ꓟ ꓙꓵꓻ ꓠꓲꓹ ꓦꓲ ꓚꓰ ꓕꓱ ꓟ ꓗꓪ ꓐꓰ ꓑ ꓡ ꓟꓶ ꓑ ꓡ ꓟꓯꓼ ꓡꓰ ꓟꓶ ꓟꓯꓼ ꓡꓰ ꓪꓴꓸ ꓡꓳ ꓟꓶ ꓪꓴꓸ ꓡꓳ ꓕꓽ ꓬꓰ꓿ ꓪꓴꓸ ꓡꓰ ꓬꓰ ꓥꓳ ꓐꓯ ꓠꓬ ꓢꓲ ꓒꓽ ꓕꓱ ꓕꓯ ꓗꓪ ꓠꓽ ꓪꓴꓽ ꓟ ꓠꓽ ꓒꓬꓱꓼ ꓡ ꓟꓽ ꓓ꓿ ꓬꓲ ꓕꓱ ꓟ ꓠꓽ ꓓꓯ ꓓꓯ ꓬꓯꓼ ꓬꓯꓼ ꓗꓳ ꓐꓳ ꓙꓰ ꓓꓴ ꓟꓽ ꓥ ꓔ ꓐꓳ ꓙꓰ ꓓꓴ ꓥ ꓮꓽ ꓡ ꓡꓰ ꓕꓲ ꓗꓪ ꓟꓽ ꓑꓲ ꓡꓳ ꓫꓵꓽ ꓐꓴ ꓐꓯ ꓓꓴ ꓟ ꓕꓱ ꓡꓱ ꓢꓯꓼ ꓐꓽ ꓓꓴ ꓚꓱꓹ ꓒꓬꓱꓼ ꓡ ꓗꓴ ꓥ꓿ ꓖꓳ ꓡꓱ ꓥ ꓟ ꓑꓶꓸ ꓓꓴ ꓠꓬꓲꓸ ꓟꓲ ꓗꓳ ꓓꓱ ꓔꓲꓹ ꓖꓶ ꓢꓴ ꓬꓳ-ꓦ ꓟꓸ ꓟꓲ ꓗꓪ ꓐꓰ ꓙꓻ ꓡꓯꓽ ꓘꓳˍ ꓕꓯ ꓬꓲꓼ ꓡ ꓟ ꓟꓽ ꓓꓳꓻˍ ꓐꓷ꓾ ꓙꓲ ꓐꓱ ꓟꓽ ꓓꓳꓻ꓾ ꓙꓲ ꓪꓴꓸ ꓟꓽ ꓓꓳꓻ꓾ ꓣꓳ ꓖꓳ ꓡꓰ ꓓꓳꓻ ꓟꓽ ꓓ ꓐꓷ꓿ ꓚꓲꓸ ꓔ ꓢꓲꓽ ꓫꓬ ꓟ ꓐꓲ ꓞꓹ ꓐꓷ꓾ ꓢꓲꓽ ꓫꓬ ꓟ ꓠꓲ ꓧꓳꓽˍ ꓟ ꓠꓯꓸꓼ ꓗꓪ ꓥꓪ ꓜꓶꓻ ꓮꓽ ꓙꓵ ꓖꓶ ꓗꓪ ꓡꓯꓼ ꓙꓱˍ ꓥꓳ꓾ ꓢꓲ ꓒꓽ ꓐꓱ ꓶ ꓥꓳ꓿ ꓚꓲꓸ ꓔ ꓙ ꓣꓳꓽˍ ꓟ ꓠꓲꓹ ꓟ ꓮ ꓕꓯꓽ ꓟꓲ ꓙꓳ ꓠ ꓗꓹ ꓛꓲ ꓠꓲ ꓦꓲ ꓚ ꓡꓰ ꓒꓶꓻ ꓟꓽ ꓒꓵꓽ ꓗꓪ ꓚꓵ ꓠꓬꓲꓸ ꓟꓲ ꓠꓴˍ ꓐꓰ ꓥꓪ ꓐꓱ ꓶˍ ꓟꓲ ꓕꓱ ꓡꓱ ꓥꓳ꓿ ꓝꓮꓲ ꓠꓬ ꓠꓬꓲ ꓒꓬꓱꓽ ꓗꓪ ꓠꓬ ꓗꓳ ꓓꓱ ꓔꓲꓹ ꓖꓶ ꓢꓴ ꓬꓳ-ꓦ ꓠꓬ ꓢꓳ ꓔꓯ ꓟꓽ ꓫꓱꓸ ꓔ꓿ ꓠꓬꓲꓸ ꓟꓲ ꓣꓳ ꓪꓴ-ꓢ ꓤ ꓠꓱ ꓠꓬ ꓢꓳ ꓔꓯ ꓫꓱꓸ ꓠꓽ ꓟ ꓞꓳ ꓙꓳ ꓟꓽ ꓙꓲ꓾ ꓞꓳ ꓙꓳ ꓙꓲꓽ ꓟꓽ ꓙꓳ꓿ ꓚꓵ ꓔ ꓑꓶꓸ ꓑꓶꓸ ꓡꓰ ꓢꓲ ꓒꓽ ꓐꓱ ꓶ ꓮꓸ ꓫꓵ ꓗꓪ ꓥ ꓟꓲ ꓕꓲ ꓣꓳ ꓔꓵꓸ ꓗꓷ ꓡꓰ ꓥ ꓟꓲ ꓠꓲꓹ ꓪꓴꓽ ꓪꓴꓽ ꓡꓰ ꓦꓲꓸ ꓔꓬ ꓖꓳ ꓕꓯ ꓠꓬ ꓢꓲ ꓒꓽ ꓒꓬꓱꓽ ꓕꓯ ꓗꓪ ꓮꓸ ꓓꓲꓽ ꓠꓲꓹ ꓗꓪ ꓫꓵꓻ ꓓꓴ ꓪꓴꓽˍ ꓟ ꓒꓬꓱꓼ ꓡ ꓥꓳ꓿ ꓖꓳ ꓡꓱ ꓠꓬꓲ ꓠꓬꓲꓸ ꓟꓲ ꓟꓳꓼ ꓡꓳ ꓠꓯꓸꓼ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳˍ ꓟ ꓠꓬ ꓗꓳ ꓓꓱ ꓔꓲꓹ ꓖꓶ ꓢꓴ ꓬꓳ-ꓦ ꓟꓸ ꓟꓲ ꓥ ꓢꓲ ꓠꓬꓲ ꓠꓬꓲꓸ ꓟꓲ ꓣꓳ ꓥ ꓟꓲ ꓗꓳ ꓓꓱ ꓔꓲꓹ ꓖꓶ ꓢꓴ ꓬꓳ-ꓦ ꓔꓯ ꓠꓬ ꓪꓴ-ꓢ ꓡꓰ ꓪꓴꓽˍ ꓟ ꓒꓬꓱꓼ ꓡ ꓝꓲˍ ꓥ꓿ ꓠꓬꓲꓸ ꓟꓲ ꓠꓴˍ ꓐꓰ ꓥꓪ ꓔꓯˍ ꓟꓲ ꓪꓴꓽˍ ꓟ ꓒꓬꓱꓼ ꓡ ꓠꓹ ꓟ ꓬꓲ ꓪꓽ ꓚ ꓟꓲ ꓢꓳ ꓗꓷˍ ꓟ ꓐꓰ ꓕꓲ ꓡꓰ ꓣꓳ ꓠꓯꓸꓼ ꓗꓪ ꓟꓲ ꓕꓱ ꓡꓱ ꓒꓬꓱꓼ ꓡ ꓝꓲ ꓐꓰ ꓢꓯꓼ ꓖꓶˍ ꓟ ꓟꓸ ꓟꓲ ꓕꓲ ꓗꓪ ꓥꓳ꓿